ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓔꓯ ꓕꓱ ꓡꓱ ꓐꓰ ꓜꓲꓼ ꓐ ꓡ ꓠꓹ ꓟ ꓢꓯꓼ ꓪꓽ ꓧꓳꓽ ꓖꓶ ꓢꓴ ꓪꓴ-ꓢ ꓗꓪ ꓐꓰ ꓥ ꓡꓳ꓿ ꓖꓳ ꓡꓱ ꓠꓬꓲ ꓬꓲ ꓔꓯ ꓮ ꓠꓬꓲ ꓫꓱꓸ ꓟꓲ ꓫꓱꓸ ꓖꓶ ꓖꓳ ꓟ ꓓ꓿ ꓟꓳꓼ ꓡꓳ ꓢ ꓘꓪ ꓬꓲ ꓠꓯꓸꓼ ꓗꓪ ꓬꓲ ꓔꓯ ꓓꓴ ꓒꓵꓽ꓾ ꓬꓲ ꓔꓯ ꓟꓲ ꓓꓳꓽ ꓖꓶ꓾ ꓬꓲ ꓔꓯ ꓓꓳꓹ ꓟꓴ꓾ ꓬꓲ ꓔꓯ ꓡꓰ ꓓꓽ ꓪꓴꓸ ꓚꓬꓹ ꓟ ꓓꓰꓽ ꓣꓳ ꓚꓲ ꓓꓴ ꓟ ꓥ ꓪ꓿ ꓠꓬꓲ ꓟꓲ ꓣꓳ ꓘꓴ ꓜꓲ ꓞꓳ ꓕꓱ ꓟ ꓠꓯꓸꓼ ꓗꓪ ꓔꓬ ꓟ ꓪꓴ-ꓢ ꓤ ꓠꓱ ꓐꓴ ꓐꓱ ꓶ ꓠꓬ ꓶꓼ ꓛꓳˍ ꓟ ꓟꓲ ꓐꓯ ꓓꓻ ꓮꓽ ꓘꓶꓸ ꓙꓵꓹ ꓫꓵꓽ ꓘꓴ ꓜꓲ ꓞꓳ ꓕꓲ ꓟ ꓗꓪ ꓔꓲ ꓔꓬ ꓪ ꓥ꓿ ꓮꓸ ꓫꓵ ꓪꓴꓸ ꓠꓬꓲ ꓶꓼ ꓜ ꓗꓪ ꓐꓰ ꓡ ꓢꓴ꓾ ꓑ ꓕꓲ ꓗꓪ ꓐꓰ ꓡ ꓢꓴ꓾ ꓢꓷꓸ ꓢꓴ ꓗꓴꓸ ꓢꓴ꓾ ꓟꓸ ꓒ ꓟꓸ ꓟ ꓐꓴ ꓮ ꓡꓲ ꓮꓽ ꓟꓬꓹ ꓫꓵꓽ ꓗꓪ ꓐꓰ ꓣꓳ ꓔꓯ ꓢꓯꓼ ꓖꓶˍ ꓟ ꓟꓬꓽ ꓟꓬꓹ ꓘꓳ ꓣꓴ ꓟꓶˍ꓿ ꓖꓳ ꓡꓱ ꓠꓬꓲ ꓕꓲ ꓠꓯꓼ ꓡꓰ ꓕꓲ ꓠꓯꓼ ꓮ ꓕꓯ ꓟꓶ ꓕꓯ ꓟꓳꓻ ꓡꓯꓽ ꓘꓳˍ ꓟ ꓠꓬ ꓪꓴꓸ ꓟ ꓕꓲ ꓫꓵꓽ꓾ ꓠꓬꓲꓽ ꓢ ꓡꓲ ꓘꓳꓼ ꓢꓲ ꓟꓳꓻ ꓡꓯꓽ ꓘꓳˍ ꓟ ꓠꓬ ꓪꓴꓸ ꓟ ꓕꓲ ꓫꓵꓽ ꓔꓲ ꓠꓲꓹ ꓟ ꓖꓶ ꓓꓯꓹ ꓧꓪꓸ ꓛꓲ ꓓꓴ ꓙꓳˍ꓿ ꓖꓳ ꓡꓱ ꓥ ꓟ ꓑꓶꓸ ꓓꓴ ꓠꓴ ꓪꓽ ꓥ ꓟꓲ ꓘꓳ ꓣꓴ ꓟꓶ ꓡꓰˍ ꓟ ꓐꓯ ꓘꓶ꓾ ꓪꓴ-ꓢ ꓬꓲ ꓔꓱꓹ ꓚꓵˍ ꓟ ꓐꓯ ꓘꓶ ꓔꓯ ꓠꓽ ꓬꓲ ꓜꓶꓸ ꓐꓰ ꓘꓳ ꓣꓴ ꓢꓲ ꓠꓲ ꓕꓱ ꓡꓱ ꓫꓵꓽ ꓬꓲ ꓙꓵꓹ ꓠꓽ ꓠꓲ ꓮꓽ ꓘꓶꓻ ꓪ ꓟꓽ ꓓ꓿ ꓕꓱ ꓗꓪ ꓔꓬ ꓟ ꓡꓰ ꓐꓰ ꓘꓴ ꓜꓲ ꓞꓳ ꓐꓴ ꓠꓬ ꓟꓶꓼ ꓘꓶꓽ ꓡꓰ ꓟꓸ ꓒ ꓪꓴꓸ ꓟ ꓠꓯꓼ ꓠꓯꓼ ꓡꓰ ꓪꓴꓸ ꓟ ꓕꓲ ꓠꓬꓲ ꓡꓰ ꓕꓲ ꓠꓬꓲ ꓪꓴꓸ ꓟ ꓓꓰꓽ ꓚ ꓔꓬ ꓓꓴ ꓟ ꓥ ꓪ꓿ ꓠꓬꓲꓸ ꓟꓲ ꓣꓳ ꓔꓯˍ ꓟꓲ ꓶꓼ ꓛꓳ ꓝꓲˍ ꓟ ꓑꓶꓸ ꓓꓴ ꓕꓱ ꓡꓱ ꓐꓰ ꓟꓸ ꓒ ꓥ ꓟꓲ ꓗꓪ ꓚꓳꓸ ꓕꓲ ꓖ ꓚꓳꓸ ꓕꓲ ꓣꓳ ꓣꓳ ꓔꓷꓹ ꓡ ꓪꓴ-ꓢ ꓟꓸ ꓟꓲ ꓟꓸ ꓖꓶ ꓡ ꓕꓱ ꓡꓱ ꓗꓹ ꓕꓽ ꓣꓳ ꓥ ꓟꓲ ꓪ ꓜꓲ ꓧꓪꓸ ꓛꓲ ꓓꓴ ꓙꓳˍ ꓓꓴ ꓟ ꓥꓳ꓿ ꓮꓽ ꓘꓶꓸ ꓠꓲꓹ ꓗꓪ ꓫꓵꓸ ꓥ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓙꓻ ꓡꓯꓽ ꓘꓳ ꓠꓲꓹ ꓫꓵˍ ꓟ ꓠꓬ ꓟꓸ ꓟꓲ ꓚ ꓒ ꓕꓳ ꓶ 1 ꓕꓱ 2 ꓝꓲꓸ ꓗꓪ ꓐꓰ ꓪꓴꓸ ꓔꓴ ꓙꓰˍ ꓥꓳ꓿ ꓟꓸ ꓟꓲ ꓚ ꓒ 1 ꓕꓱ 2 ꓝꓲꓸ꓾ ꓟꓸ ꓟꓲ ꓚ ꓒ ꓡꓰ ꓕꓱ ꓡꓱ ꓐꓯˍ ꓡꓳ꓿ ꓙꓳˍ ꓟ ꓥ ꓕ ꓑꓳꓸ ꓠꓬ ꓬꓲ ꓖꓳꓽˍ ꓥꓳ꓾ ꓬꓲ ꓖꓳꓽˍ ꓥꓳ꓾ ꓮꓸ ꓫꓵˍ ꓟꓲ ꓬꓲ ꓖꓳꓽˍ ꓡꓰ ꓥꓳ꓿ ꓙꓳˍ ꓟ ꓥ ꓕ ꓑꓳꓸ ꓠꓬ ꓬꓲ ꓖꓳꓽ ꓥ ꓪ ꓐꓰ ꓟꓸ ꓟꓲ ꓚ ꓒ ꓡꓰ ꓕꓱ ꓡꓱ ꓐꓯ ꓓꓳ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓟꓸ ꓟꓲ ꓪꓴꓸ ꓓꓴ ꓠꓬ ꓬꓲ ꓑꓰꓹ ꓟ ꓠꓬ ꓬꓲ ꓖꓳꓽ ꓗꓷ ꓡꓰ ꓗꓴꓸ ꓥ꓿ ꓥ ꓠꓬ ꓕꓲ ꓶꓻ ꓗꓷ ꓔ ꓪ ꓢꓪꓸ ꓦ ꓥ ꓟꓲ ꓟꓲ ꓠꓬꓲ ꓐꓯ ꓖꓳꓽ ꓛꓵꓽ ꓗꓷ ꓡꓰ ꓗꓴꓸ ꓥ ꓐꓯ ꓠꓴ ꓟ꓿ ꓮ ꓧꓹ ꓩꓴ ꓪ ꓕꓲ ꓒꓵꓹ ꓓꓽ ꓟ ꓪꓴꓻ ꓦ ꓥ ꓟꓲ ꓬꓲ ꓟꓶꓽ ꓗꓪ ꓠꓬ ꓬꓲ ꓖꓳꓹ ꓖꓳꓽ ꓕꓲ ꓗꓷ ꓡꓰ ꓗꓴꓸ ꓥ꓿ ꓬꓲ ꓑꓰꓹ ꓬꓲ ꓖꓳꓽ ꓗꓷ ꓡꓰ ꓗꓴꓸ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓥꓳ꓿ ꓬꓳ ꓟ ꓠꓬ ꓮꓽ ꓡ ꓗꓴ ꓘꓶꓽ ꓛꓲ ꓗꓪ ꓛꓲ ꓣꓳ ꓙꓻ ꓡꓯꓽ ꓘꓳ ꓓꓴ ꓥ ꓪ꓿ ꓬꓲ ꓑꓰꓹ ꓠꓬ ꓬꓲ ꓖꓳꓽ ꓗꓷ ꓡꓰ ꓗꓴꓸ꓿ ꓬꓲ ꓪꓴꓸ ꓕꓲ ꓘꓶꓽ ꓗꓪ ꓟ-ꓕꓲ 6 ꓕꓱ 19 ꓝꓲꓸ ꓗꓪ ꓐꓰ ꓪꓴꓸ ꓔꓴˍ ꓥꓳ꓿ ꓕꓲ ꓘꓶꓽ ꓟ-ꓕꓲ 6 ꓕꓱ 19 ꓝꓲꓸ ꓗꓪ ꓠꓴ ꓪꓽ ꓒꓵꓽ ꓶ ꓠꓬ ꓐꓬ ꓡꓰ ꓟꓽ ꓓ ꓟ ꓗꓪ ꓫꓬꓼ ꓔ ꓟꓲ ꓠꓯ ꓗꓪ ꓠꓬ ꓧꓪꓽ ꓟꓵ ꓐꓵꓽ ꓡꓶꓸ ꓡꓰ ꓙꓲꓽ ꓙꓽ ꓡ ꓟ ꓐꓰ ꓞꓳ ꓘꓴꓽ ꓡꓰ ꓘꓴꓽ ꓡ ꓟ ꓗꓪ ꓒꓵꓽ ꓶ ꓕꓽ ꓫꓬꓹ ꓔ ꓐꓰ ꓣꓳ ꓔꓯ ꓕꓱ ꓡꓱ ꓢꓯꓼ ꓖꓶ ꓡ꓿ ꓕꓱ ꓟ ꓮꓽ ꓟ ꓐꓯ ꓘꓶꓽ ꓥ ꓡ ꓐꓯ ꓕꓯ ꓬꓰ-ꓢꓴ ꓙꓲ-ꓢꓴ ꓡꓰ ꓟꓲ ꓠꓯ ꓗꓪ ꓠꓽ ꓬꓲ ꓖꓳꓽ ꓥ ꓟ ꓑꓶꓸ ꓓꓴ ꓠꓬꓲ ꓟꓴꓽ ꓗꓪ ꓦꓲ ꓗꓪ ꓒꓵꓽ ꓶ ꓙꓳ ꓠꓹ ꓟ ꓫꓬꓹ ꓔ ꓐꓰ ꓟꓸ ꓔ ꓟ ꓐꓯ ꓘꓶꓽ ꓕꓲ ꓟ ꓥ꓿ ꓟꓴꓽ ꓗꓪ ꓦꓲ ꓗꓪ ꓒꓵꓽ ꓶ ꓫꓬꓹ ꓔ ꓠꓹ ꓟ ꓔꓯ ꓟꓳꓸ ꓬꓰ-ꓢꓴ ꓡꓰ ꓣꓳ ꓔꓯ ꓐꓯ ꓖꓶ ꓡ꓿ ꓟ-ꓕꓲ 10 ꓕꓱ 42 ꓝꓲꓸ ꓗꓪ ꓡꓳꓸ ꓠꓬ ꓕꓯ ꓬꓲ ꓛꓵꓼ ꓕꓲ ꓗꓶꓸ ꓤ ꓥ ꓟꓲ ꓬꓲ ꓡꓯꓼ ꓫꓴ ꓟꓽ ꓒꓲꓼ ꓬꓰ ꓐꓰ ꓐꓳ ꓔ ꓡꓳ꓿ ꓮ ꓕꓯ ꓣꓳ ꓠꓲꓹ ꓓꓵꓽ ꓙꓽ ꓓꓴ ꓟ ꓠꓽ ꓠꓲ ꓮ ꓠꓯ ꓥꓪ ꓠꓴꓽ ꓖꓶ ꓤ ꓠꓱ ꓔ ꓕꓽ ꓡꓰ ꓥꓪ ꓠꓴꓽ ꓕꓲ ꓜꓶꓻ ꓟ ꓖꓶ ꓐꓯ ꓢꓲ ꓠꓲ ꓙꓲ ꓙꓲ ꓢꓯꓼ ꓕꓵꓼ ꓗꓷ ꓪ꓿ ꓫꓱꓹ ꓤ ꓟ ꓟꓲꓽ ꓢꓯꓼ ꓕꓵꓼˍ ꓟ ꓔꓲ ꓓꓴ ꓔꓲꓸˍ ꓟ ꓬꓲ ꓫꓵꓽ ꓬꓲ ꓙꓵ ꓬꓲꓻ ꓙ ꓔꓳꓹ ꓙˍ ꓟ ꓮꓽ ꓟꓬꓹ ꓢꓯꓼ ꓕꓵꓼ ꓗꓷ ꓠꓴ ꓓꓵꓽ ꓙꓽˍ ꓥ ꓟꓲ ꓢꓯꓼ ꓕꓵꓼ ꓗꓷ ꓥ ꓟꓲ ꓜ ꓟꓳ ꓟꓽ ꓜꓳꓽ ꓠꓬ ꓬꓲ ꓖꓳꓽ ꓗꓷ ꓡꓰ ꓘꓴ ꓢꓲꓽ ꓥ꓿ ꓕꓲ ꓪꓴꓽ ꓥꓳꓽ ꓡꓳꓸ ꓔꓬ ꓥ ꓟꓲ ꓬꓲ ꓛꓲ ꓟ ꓠꓽ ꓬꓲ ꓦ ꓗꓷ ꓖꓶ ꓟꓽ ꓞꓲ ꓬꓲꓻ ꓙ ꓦ ꓪ ꓮꓽ ꓘꓶꓹ ꓔꓲ ꓙꓳˍ ꓐꓷˍ ꓥꓳ ꓐꓰ ꓥꓳꓽ ꓡꓳꓸ ꓔꓬ ꓥ ꓟꓲ ꓠꓬꓲ ꓛꓲ ꓕꓽ ꓬꓲ ꓖꓳꓽ ꓕꓱ ꓡꓱ ꓗꓷ ꓡꓰ ꓘꓴ ꓫꓵꓽ ꓖꓶ ꓙꓳ ꓠꓹ ꓐꓷ꓿ ꓮꓸ ꓠꓬꓲ ꓟ-ꓕꓲ 6 ꓕꓱ 1 ꓝꓲꓸ 3 ꓝꓲꓸ 1 ꓝꓲꓸ 3 ꓝꓲꓸ ꓠꓴ ꓪꓽ ꓙꓲˍ ꓟ ꓟꓬꓱꓽ ꓬꓰˍ ꓕꓯ ꓢꓴ ꓡꓰ ꓟꓳꓻ ꓡꓰ ꓠꓹ ꓟ ꓕꓽ ꓬꓰ꓿ ꓖꓳ ꓡꓱ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓬꓲ ꓡꓯꓼ ꓫꓴ ꓟꓽ ꓟꓶ꓿ ꓖꓳ ꓡꓱ ꓠꓬꓲ ꓠꓴ ꓪꓽ ꓡꓰ ꓫꓸ ꓢꓴ ꓔꓯ ꓬꓰ ꓙ ꓕꓯ ꓠꓲꓹ ꓟ ꓠꓬꓲꓽ ꓔꓱꓹ ꓣꓱꓽ ꓢꓴ ꓐꓴˍ ꓡꓰ ꓐꓰ ꓜꓲꓼ ꓦꓲˍ ꓐꓰ ꓙ ꓖꓴ ꓓꓽ ꓟ ꓗꓪ ꓬꓰˍ ꓟ ꓡꓰ ꓐꓰ ꓢꓴ ꓔꓯ ꓕꓽ ꓐꓯ ꓑꓶ꓿ ꓠꓴ ꓪꓽ ꓔꓯ ꓥꓪ ꓐꓯ ꓖꓶˍ ꓠꓬꓲ ꓖꓳ ꓡꓱ ꓬꓰ ꓢꓴ ꓠꓬ ꓬꓲ ꓪꓽ ꓡꓯꓼ ꓫꓴ ꓬꓲ ꓪꓽ ꓟꓶ ꓗꓷꓳ꓿ ꓠꓴ ꓪꓽ ꓠꓬ ꓫꓸ ꓢꓴ ꓔꓯ ꓬꓰ ꓙ ꓕꓯ ꓡꓯꓼ ꓙ ꓐꓽ ꓡꓰ ꓬꓰˍ ꓟ ꓔꓯ ꓡꓯꓼ ꓶꓸ ꓐꓽ ꓕꓽ ꓢꓷꓸ ꓡꓰ ꓝꓲ꓿ ꓘꓳ ꓫꓱ ꓫꓱ ꓕꓱ ꓡꓱ ꓬꓰˍ ꓠꓬ ꓘꓳ ꓫꓱ ꓫꓱ ꓗꓪ ꓡꓳꓸ ꓟꓽ ꓟ ꓠꓴ ꓪꓽ ꓐꓹ ꓐ ꓡꓰ ꓠꓴ ꓪꓽ ꓔꓯ ꓡꓯꓼ ꓫꓴ ꓖꓶ ꓡ ꓥꓳ ꓙꓳ꓿ ꓕꓱ ꓡꓱ ꓠꓬꓲꓸ ꓟꓲ ꓟꓴꓽ ꓗꓪ ꓡꓯꓼ ꓫꓴ ꓙꓳ ꓠꓹ ꓟ ꓔꓯ ꓟꓳꓸ ꓥ ꓖꓶ ꓕꓲ ꓠꓬ ꓛꓲ ꓢꓯꓼ ꓕꓵꓼ ꓗ ꓡꓰ ꓶꓼ ꓓꓳ ꓫꓱꓹ ꓓꓳ ꓟꓲꓽ ꓗꓪ ꓖꓶ ꓕꓲ ꓠꓬ ꓔꓲ ꓒꓴ ꓦ ꓡꓰ ꓖꓶ ꓟꓸ ꓒ ꓖꓳ ꓣꓳ ꓟ ꓔꓯ ꓖꓳ ꓠꓬ ꓔꓲ ꓬꓰ ꓙ ꓦ ꓡꓰ ꓖꓶ ꓮ ꓡꓯ ꓠꓬꓲ ꓗꓪ ꓛꓲ ꓕꓽ ꓠꓯ ꓕꓱ ꓗꓪ ꓟꓽ ꓙꓳ ꓓꓴ ꓟ ꓮ ꓡꓲ ꓫꓵꓽ ꓗꓷ ꓡꓰ ꓥ꓾ ꓮꓽ ꓟ ꓡꓰ ꓘꓴꓽ ꓬꓰ ꓥ꓾ ꓮꓽ ꓟ ꓔꓯꓹ ꓬꓰ ꓥ ꓐꓯ ꓠꓽ ꓗꓷ ꓡꓰ ꓫꓵꓽ ꓦꓬꓼ ꓠꓬꓲˍ ꓟꓲ ꓙꓳ ꓡ ꓗꓴ ꓮꓸ ꓫꓵ ꓪꓴꓸ ꓠꓬꓲ ꓥ ꓡ꓿ ꓬꓰ-ꓢꓴ ꓡꓰ ꓣꓳ ꓔꓯ ꓟꓸ ꓔ ꓟ ꓠꓬ ꓠꓴ ꓪꓽ ꓫꓱꓹ ꓤ ꓓꓴ ꓬꓰˍ ꓕꓯ ꓐꓽ ꓡ ꓕꓽ ꓟꓵ꓾ ꓕꓽ ꓚ ꓒꓬꓱꓼ꓾ ꓗꓳꓸ ꓐꓳ ꓔ ꓐꓳ ꓕꓽ ꓐꓯ ꓑꓶ꓿ ꓕꓱ ꓡꓱ ꓐꓯ ꓑꓶˍ ꓥꓳ ꓐꓯ ꓠꓽ ꓠꓴ ꓔꓯ ꓠꓬꓲ ꓬꓰ ꓦ ꓥ ꓟꓲ ꓠꓬꓲ ꓗꓪ ꓛꓲˍ ꓕꓲ ꓠꓬꓲ ꓟ ꓬꓲ ꓖꓴ ꓕꓱ ꓡꓱ ꓗꓷ ꓡꓰˍ ꓥ꓿ ꓬꓳ-ꓠ ꓬꓲ ꓑꓰꓹ ꓥꓳ ꓡꓳꓸ ꓦꓻꓳ꓾ ꓙꓲꓻ ꓙꓲꓻ ꓔꓲ ꓢꓯꓼ ꓕꓵꓼ ꓦꓻꓳ ꓥꓳ ꓡꓳꓸ ꓦ ꓥ ꓟꓲ ꓣꓳ ꓟꓷꓽ ꓠꓷꓹ ꓟ ꓠꓲ ꓜꓽ ꓬꓰ ꓖꓴ ꓣꓳ ꓕꓱ ꓡꓱ ꓐꓯ ꓒꓬꓱˍ ꓟ ꓠꓲ ꓜꓽ ꓬꓰ ꓖꓴ ꓡꓳ꓿ ꓕꓱ ꓟ ꓔꓯ ꓟꓳꓸ ꓡꓳꓸ ꓐꓯ ꓠꓬꓲ ꓕꓯ ꓡ ꓞꓳ ꓕꓲ ꓣꓳ ꓠꓲꓹ ꓡꓱ ꓐꓯ ꓪ꓿ ꓟꓸ ꓒꓳ ꓥꓪ ꓠꓴꓽ ꓠꓽ ꓕꓱ ꓡꓱ ꓟꓽ ꓐꓯ ꓑꓶ ꓠꓬꓲ ꓟꓽ ꓠ ꓪꓴꓸ ꓕꓽ ꓢꓲ ꓠꓲꓹ ꓘꓪ ꓫꓵ ꓥ ꓐꓯ ꓔꓬ ꓪ꓿ ꓥꓳ ꓠꓴ ꓠꓲꓹ ꓘꓪ ꓫꓵ ꓠꓯ ꓖꓳ ꓡꓱ ꓥ ꓟꓲ ꓪꓴ-ꓢ ꓤ ꓠꓱ ꓐꓴ ꓬꓲ ꓡꓲꓽ ꓠꓽ ꓠꓲ ꓠꓬꓲ ꓗꓪ ꓕꓲ ꓞꓲꓼ ꓕꓲ ꓑ ꓙꓳ ꓔꓬ ꓟ ꓠꓯꓸꓼ ꓗꓪ ꓕꓶꓻ ꓡꓰ ꓠꓹ ꓟ ꓐꓱ ꓶ ꓠꓽ ꓠꓲ ꓟꓴꓽ ꓗꓪ ꓡꓯꓼ ꓫꓴ ꓒꓵꓽ ꓙꓳ ꓠꓹ ꓟ ꓐꓱ ꓶ ꓠꓽ ꓠꓲ ꓟꓲ ꓓꓳꓽ ꓕꓽ ꓧꓪ꓿ ꓕꓲ ꓫꓵꓽ ꓠꓬ ꓟꓲ ꓓꓳꓽ ꓕꓽ ꓧꓪ꓿ ꓕꓽ ꓘꓶꓽ ꓘꓹ ꓥ ꓠꓲ ꓕꓲ ꓩꓴ ꓪ ꓐꓯ ꓠꓴ ꓟ ꓚꓲ ꓛꓬ ꓢꓯꓼ ꓪꓽ ꓗꓪ ꓐꓰ ꓡꓰ ꓕꓽ ꓐꓯ ꓒꓬꓱ ꓚꓳ ꓐꓯˍ ꓟ ꓬꓲ ꓟꓸ ꓟꓲꓽ ꓥ꓿ ꓮ ꓡꓲꓳ ꓐꓯ ꓠꓬ ꓒ-ꓡꓲ-ꓢꓷ ꓐꓴ ꓥ ꓟꓲ ꓮꓽ ꓘꓶꓹ ꓐꓯ ꓒꓬꓱˍ ꓥ꓿ ꓖꓳ ꓡꓱ ꓥ ꓟ ꓑꓶꓸ ꓓꓴ ꓬꓰ-ꓢꓴ ꓡꓰ ꓳꓸ ꓡꓰ ꓕꓽ ꓬꓰ ꓐꓰ ꓣꓳ ꓔꓯ ꓟꓸ ꓖꓶ ꓡ꓿ ꓖꓳ ꓠꓬꓲ ꓐꓽ ꓡ ꓕꓽ ꓟꓵ ꓡꓯꓽ ꓘꓳ ꓡꓯꓼ ꓶꓸ ꓕꓽ ꓢꓷꓸ ꓡꓰ ꓝꓲ ꓐꓯˍ ꓟ ꓠꓬ ꓟꓲ ꓓꓳꓽ ꓧꓪ ꓧꓪ ꓥ ꓠꓲ ꓕꓲ ꓩꓴ ꓥ ꓥꓳ ꓡꓯ꓾ ꓕꓲ ꓬꓰ ꓖꓪ ꓥꓳ ꓡꓯ ꓐꓯˍ ꓟ ꓘꓶꓽ ꓘꓹ ꓥꓪꓽ ꓡꓰ ꓐꓯ ꓠꓲ ꓟꓲ ꓓꓳꓽ ꓧꓪ ꓥꓪꓽ ꓡꓰ ꓐꓯ ꓚꓲ ꓛꓬ ꓐꓽ ꓡ ꓟ ꓛꓲ ꓶꓻ ꓠꓲ ꓕꓱ ꓡꓱ ꓕꓱ ꓥꓳ ꓐꓯ ꓠꓬ ꓠꓬꓲꓸ ꓣꓳ ꓟ ꓠꓲ ꓟꓽ ꓢꓪꓸ ꓖꓶ ꓡ ꓐꓰ ꓕꓲ ꓘꓶꓽ ꓕꓲ ꓗꓪ ꓥ꓿ ꓠꓬꓲ ꓘꓶꓻ ꓕꓲ ꓘꓶ ꓬꓲ ꓑꓰꓹ ꓠꓬ ꓬꓲ ꓖꓳꓽ ꓗꓷ ꓡꓰ ꓘꓴ ꓕꓲ ꓗꓪ ꓐꓯ ꓠꓲꓹ ꓫꓸ ꓟ ꓠꓬ ꓪꓴ-ꓢ ꓟꓲꓽ ꓗꓪ ꓣꓱꓽ ꓙˍ ꓟ꓿ ꓪꓴ-ꓢ ꓟꓲꓽ ꓗꓪ ꓣꓱꓽ ꓙˍ ꓟ ꓠꓬ ꓪꓴ-ꓢ ꓟꓲꓽ ꓐꓯˍ ꓟ ꓬꓲ ꓟꓬꓱꓽ ꓬꓲ ꓫꓵꓽ ꓐꓯ ꓖꓴ ꓟꓽ ꓓ꓿ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ꓿ ꓬꓲ ꓕꓱ ꓡꓱ ꓟ ꓣꓳ-ꓟ ꓕꓳ ꓶ 10 ꓕꓱ 14 ꓝꓲꓸ 15 ꓝꓲꓸ ꓗꓪ ꓡꓳꓸ ꓠꓬꓹ ꓕꓯ ꓶꓼ ꓓꓳ ꓫꓱꓹ ꓓꓳ ꓟꓲ ꓠꓯ ꓑꓶꓸ ꓗꓪ ꓛꓲ ꓚ ꓒꓬꓱ ꓠꓹ ꓟ ꓠꓬ ꓕꓲ ꓙꓲ ꓫꓳ ꓢꓴ ꓚ ꓢꓴ ꓣꓱꓽ ꓬꓯꓼ꓾ ꓚ ꓐ ꓡ ꓟ ꓠꓬ ꓔꓳꓹ ꓙ ꓢꓴ ꓣꓱꓽ ꓬꓯꓼ꓾ ꓔꓳꓹ ꓙ ꓐ ꓡ ꓠꓹ ꓟ ꓠꓬ ꓟꓲꓽ ꓙ ꓟꓲꓽ ꓡꓳꓸ ꓠꓲ ꓟꓸ ꓒ ꓖꓳ ꓕꓲ ꓦꓲ ꓟ ꓠꓬꓲ ꓖꓰ ꓠ ꓔ ꓐꓷ ꓥ꓿ ꓖꓳ ꓡꓱ ꓠꓬꓲ ꓣꓳ ꓮ ꓡꓲ ꓬꓰ ꓡꓰ ꓐꓯ ꓣꓳ ꓘꓴ ꓜꓲ ꓞꓳ ꓐꓴ ꓮ ꓡꓲ ꓐ ꓡ ꓖꓳ ꓡꓱ ꓜꓲ ꓡꓯꓽ ꓘꓳ ꓢꓲ ꓠꓲ ꓟꓸ ꓒ ꓗꓳꓸ ꓦꓲ ꓟ ꓔꓯ ꓔꓳꓹ ꓙ ꓡꓯ ꓐꓯˍ ꓟ ꓖꓪ ꓙꓱ ꓗꓪ ꓟꓴ ꓢꓴ ꓣꓱꓽ ꓬꓯꓼ꓾ ꓖꓪ ꓙꓱ ꓢꓴ ꓟꓽ ꓙꓳ ꓠꓬ ꓔꓳꓹ ꓙ ꓢꓴˍ ꓟꓲ ꓔꓳꓹ ꓙ ꓟ ꓬꓲ ꓑꓶꓸ ꓪ ꓧꓪ ꓟꓽ ꓟꓳꓻ꓿ ꓖꓳ ꓠꓬꓲ ꓫꓸ ꓪ ꓢꓴ ꓡꓴ ꓢꓴ ꓡꓴ ꓐꓯ ꓢꓴˍ ꓟꓲ ꓡꓵꓹ ꓢꓴ ꓖꓶ ꓢꓴˍ ꓟꓲ ꓮꓽ ꓘꓶꓸ ꓣꓱꓽ ꓬꓯꓼ꓿ ꓶꓼ ꓓꓳ ꓫꓱꓹ ꓓꓳ ꓟꓲꓽ ꓗꓪ ꓠꓬꓲꓸ ꓟꓲ ꓣꓳꓽ ꓙꓵꓻ ꓢꓲ ꓥ ꓟꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓔꓬ ꓢꓴˍ ꓡꓰ ꓥꓳ꓿ ꓪꓴ-ꓢ ꓡꓰ ꓐꓯ ꓠꓬ ꓟꓽ ꓟꓲ ꓬꓰ ꓕꓯ ꓡꓰ ꓬꓰ-ꓢꓴ ꓡꓰ ꓐꓯ ꓠꓬ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥ ꓕꓲ ꓕꓱ ꓡꓱ ꓟꓸ ꓔ ꓟ ꓑꓶꓸ ꓓꓴ ꓠꓬꓲꓸ ꓟꓲ ꓣꓳ ꓕꓱ ꓗꓪ ꓜꓲꓼ ꓔꓬ ꓟ ꓟꓲ ꓪꓴ-ꓢ ꓟꓲꓽ ꓥꓳ꓿ ꓕꓲ ꓑ ꓮꓸ ꓫꓵ ꓮꓸ ꓫꓵ ꓪꓴꓸ ꓠꓬꓲ ꓜꓲꓼ ꓔꓬ ꓡ ꓢꓲꓽ ꓒ ꓢꓲꓽ ꓟ ꓠꓲ ꓔꓱ ꓗꓪ ꓪꓽ ꓘꓴ ꓠꓬ ꓜꓲꓼ ꓡꓯ ꓘꓴ ꓢꓲ ꓜꓲꓼ ꓔꓬ ꓡ꓿ ꓳ ꓐꓯ ꓢꓲꓽ ꓒ ꓢꓲꓽ ꓟ ꓟꓲ ꓠꓬꓲꓸ ꓟꓲ ꓪꓴ-ꓢ ꓔꓯ ꓫꓱꓸ ꓖꓶ ꓠꓹ ꓟ ꓬꓲ ꓐꓯ ꓘꓶ ꓠ ꓠꓹ ꓠꓹ ꓟ ꓮꓽ ꓙꓵ ꓪꓴ-ꓢ ꓔꓯ ꓔꓲ ꓖꓶ ꓣꓱꓽ ꓬꓰ ꓜꓲꓼ ꓟ ꓑꓶꓸ ꓓꓴ ꓕꓱ ꓟ ꓪꓴ-ꓢ ꓟꓲ ꓙꓱ ꓗꓪ ꓦꓲ ꓙꓱ ꓘꓪ ꓜꓻ ꓚꓬꓸ ꓪꓴꓽ ꓚꓬꓸ ꓔꓬ ꓢꓴ ꓥ ꓟꓲ ꓮꓽ ꓟ ꓐꓱ ꓶ ꓚꓬꓸ ꓔꓬ ꓡ꓿ ꓠꓬꓲꓸ ꓟꓲ ꓪꓽ ꓘꓴ ꓦꓲ ꓗꓪ ꓡ ꓢꓴ ꓜꓽ ꓠꓹ ꓟ ꓐꓱ ꓶ ꓚꓬꓸ ꓔꓬ꓿ ꓳ ꓟ ꓖꓶ ꓪꓴ-ꓢ ꓟꓲ ꓪꓴ-ꓢ ꓟꓲ ꓐꓯ ꓟ ꓠꓬ ꓬꓲ ꓫꓵꓹ ꓙꓵ ꓐꓯ ꓡꓰ ꓐꓯ ꓖꓴ ꓟꓽ ꓓ ꓕꓱ ꓡꓱ ꓙꓳˍ ꓥꓳ꓿ ꓗꓪ ꓠꓬꓲ ꓪꓴ-ꓢ ꓟꓲ ꓐꓯ ꓟ ꓔꓯ ꓟꓳꓸ ꓕꓱ ꓡꓱ ꓓꓵꓽ ꓙꓽ ꓕꓯ ꓪꓴꓸ ꓡꓰ ꓟꓽ ꓓ ꓕꓲ ꓑ ꓗꓪ ꓐꓯ ꓠꓲꓹ ꓫꓵˍ ꓟ ꓠꓬ ꓶꓼ ꓓꓳ ꓫꓱꓹ ꓓꓳ ꓟꓸ ꓢꓴ ꓔꓯ ꓟꓬꓽ ꓠꓬꓲ ꓐꓯ ꓠꓲꓹ ꓫꓵˍ ꓥ꓿ ꓬꓴ-ꓔ ꓕꓳ ꓶ 1 ꓕꓱ 12 ꓝꓲꓸ ꓗꓪ ꓕꓱ ꓕꓲ ꓧꓳꓽ ꓟ ꓠꓬ ꓠꓴ ꓪꓽˍ ꓐꓰ ꓕꓲ ꓪꓺꓼ ꓜ ꓜꓽˍ ꓕꓯ ꓠꓴ ꓪꓽ ꓠꓵꓻ ꓠꓲꓹ ꓑꓮꓲ ꓗꓳ ꓔꓯ ꓟꓽ ꓫꓬꓻ ꓟ ꓗꓷ ꓡꓰ ꓝꓲ ꓢꓴ ꓥ ꓡꓳ꓿ ꓬꓲ ꓪꓽ ꓠꓬ ꓚꓲꓸ ꓛꓬ ꓔꓯˍ ꓡꓰ ꓦꓵꓻ ꓙˍ ꓟ ꓮ ꓣꓳ ꓡꓳꓸ ꓢꓴ ꓟꓲꓽ ꓦꓲ ꓡꓰ ꓙꓱꓽ ꓔꓯꓹ ꓙꓰˍ ꓟ ꓟꓶꓽ ꓦ ꓟꓽ ꓓꓯꓹ ꓟ ꓟꓴ ꓗꓴꓸ ꓬꓲ ꓢꓶꓽ ꓟꓽ ꓓꓱꓼˍ ꓟ ꓢꓲꓹ ꓜꓲˍ ꓡꓰ ꓐꓰ ꓗꓹ ꓥ꓿ ꓚꓲꓸ ꓛꓬ ꓔꓯˍ ꓡꓰ ꓦꓵꓻ ꓙˍ ꓟ ꓮ ꓣꓳ ꓡꓳꓸ ꓢꓴ ꓕꓱ ꓗꓪ ꓪꓴ-ꓢ ꓟꓲꓽ ꓗꓪ ꓣꓱꓽ ꓙ ꓕꓯ ꓟꓽ ꓓ ꓠꓬ ꓪꓴ-ꓢ ꓚꓳ ꓑꓸ ꓟꓸ ꓒ ꓐꓴˍ ꓡꓰ ꓔꓳꓸ ꓫꓵ ꓶꓼ ꓓꓳ ꓫꓱꓹ ꓓꓳ ꓚ ꓟꓸ ꓢꓴˍ ꓡꓰ ꓔꓳꓸ ꓫꓵ ꓕꓯ ꓐꓯ ꓠꓲꓹ ꓫꓵ ꓪ꓿ ꓖꓳ ꓗꓪ ꓥꓪ ꓟꓸ ꓬꓰ ꓕꓯ ꓥꓪ ꓔꓯ ꓙ ꓖꓴ ꓒꓵꓽ ꓕꓲ ꓠꓬ ꓬꓰ ꓙ ꓡ ꓝꓲ꓾ ꓢꓳꓽ ꓠꓲ ꓕꓲ ꓠꓬ ꓔꓳꓹ ꓙ ꓡ ꓝꓲ꓾ ꓥ ꓠꓴ ꓕꓲ ꓦꓲ ꓗꓪ ꓗꓯꓸ ꓢ ꓤ ꓠꓱ ꓐꓴ ꓔꓯ ꓟꓲ ꓬꓰ ꓙ ꓡ ꓝꓲ꓾ ꓠꓴ ꓕꓱ ꓡꓱ ꓠꓴ ꓠꓶꓸ ꓟ ꓗꓪ ꓕꓱ ꓡꓱ ꓓꓵꓽ ꓙꓽ ꓢꓲ ꓠꓲ ꓠꓴ ꓧꓪꓽ ꓗꓳ ꓓꓵꓽ ꓕꓲ ꓛꓱꓽ ꓟ ꓗꓪ ꓮꓸ ꓔꓯꓸ ꓤ ꓔꓲ ꓪ ꓜꓽ ꓡ ꓝꓲ꓾ ꓢꓳꓽ ꓠꓲ ꓗꓹ ꓔꓯꓸ ꓤ ꓔꓲ ꓬꓰ ꓙ ꓡ ꓝꓲ꓾ ꓕꓱ ꓡꓱ ꓔꓲ ꓓꓵꓽ ꓙꓽ ꓥꓳ ꓐꓯ ꓥꓳ ꓐꓯ ꓠꓯ ꓠꓲ ꓠꓴ ꓦꓰꓼ ꓟ ꓐꓱ ꓶ ꓟꓲꓽ ꓬꓰ ꓔꓬ ꓟ ꓒꓬꓱꓼ ꓡ꓿ ꓢꓲ ꓒꓽ ꓐꓱ ꓶ ꓟꓲꓽ ꓬꓰ ꓔꓬ ꓟ ꓟꓽ ꓒꓬꓱꓼ ꓡ ꓐꓯ ꓠꓴ ꓟ ꓔꓯ ꓢꓲ ꓕꓱ ꓡꓱ ꓢꓯꓼ ꓖꓶ ꓠꓲꓹ ꓫꓵ꓿ ꓥꓪ ꓠꓽ ꓪꓴ-ꓢ ꓟꓲ ꓡ ꓙꓲ ꓙꓲ ꓬꓰ ꓪ ꓕꓲ ꓜꓶꓻ ꓡꓱꓸꓼ ꓢꓯꓼ ꓕꓵꓼ ꓔ ꓥꓳ ꓐꓯ ꓥ ꓟꓲ ꓠꓴ ꓠꓲꓹ ꓟ ꓟ ꓠꓬ ꓧꓪꓽ ꓗꓳꓸ ꓓꓵ ꓕꓲ ꓛꓱꓽ ꓗꓪ ꓪ ꓡ ꓝꓲ꓾ ꓤ ꓢ ꓔꓬ ꓢ ꓡ ꓝꓲ꓾ ꓢꓳ ꓠꓲ ꓖꓶ ꓤ ꓖꓶ ꓓꓳ ꓡ ꓝꓲ꓾ ꓕꓱ ꓡꓱ ꓓꓰ ꓠꓲꓹ ꓟ ꓟ ꓕꓲ ꓔꓯ ꓛꓱꓽ ꓥꓳ ꓢꓲ ꓠꓲ ꓟꓲꓽ ꓬꓲꓻ ꓔꓬ ꓥꓳ ꓐꓯ ꓠꓬ ꓠꓬꓲꓸ ꓣꓳ ꓟ ꓠꓲ ꓟꓽ ꓢꓪꓸ ꓖꓶ ꓡ꓿ ꓚꓲ ꓛꓬ ꓦꓲ ꓟ ꓐꓱ ꓶ ꓡꓰ ꓬꓲꓻ ꓔꓬ ꓢꓴ ꓒꓬꓱꓼ ꓡ꓿ ꓮ ꓡꓲ ꓐꓯ ꓠꓬ ꓣꓳ ꓪꓴ-ꓢ ꓔꓯ ꓣꓱꓽ ꓙ ꓕꓯ ꓮ ꓡꓲ ꓬꓰ ꓠ ꓗꓹ ꓡ꓿ ꓣꓳ ꓠꓬ ꓪꓴ-ꓢ ꓔꓯ ꓠꓲꓹ ꓠꓵ ꓟ ꓠꓲꓹ ꓟ ꓗꓪ ꓐꓰ ꓫꓸ ꓟꓴ ꓟ ꓐꓰ ꓠꓵꓻ ꓠꓲꓹ ꓢꓲ ꓒꓽ ꓬꓰ-ꓢꓴ ꓟꓴꓽ ꓗꓪ ꓚꓰꓼ ꓟꓲ ꓠꓯ ꓚꓰꓼ ꓢꓴ ꓠꓬ ꓣꓳ ꓐꓱ ꓶ ꓫꓵꓽ ꓓꓳ ꓢꓯꓼ ꓠꓽ ꓗꓷ꓾ ꓫꓵꓽ ꓓꓳ ꓢꓲ ꓫꓵꓽ ꓧꓳꓹ ꓗꓷ ꓢꓯꓼ ꓟꓬ ꓞꓷꓹ ꓗꓷ ꓕꓱ ꓠꓬꓲ ꓛꓲ ꓟꓲꓽ ꓓꓽ ꓟ ꓬꓰ ꓗꓸ ꓕꓯ ꓣꓳ ꓥ ꓟꓲ ꓬꓲ ꓔꓯ ꓫꓸ ꓟꓳ ꓠꓲꓹ ꓑꓶꓸ ꓓꓴ ꓮ ꓡꓲ ꓤ ꓐ ꓡ ꓡꓯꓼ ꓡꓳ ꓛꓲ ꓡꓳ ꓡꓳ ꓡꓰ ꓢꓲ ꓒꓽ ꓟꓲꓽ ꓗꓪ ꓕꓱ ꓡꓱ ꓓꓵꓽ ꓙꓽ ꓢꓲ ꓬꓰ ꓕꓯ ꓠꓬ ꓟꓴꓽ ꓗꓪ ꓡꓯꓼ ꓫꓴ ꓠꓬ ꓬꓲ ꓓꓽ ꓟ ꓙꓳˍ ꓥꓳ꓿ ꓖꓳ ꓡꓱ ꓥ ꓟꓲ ꓢꓳꓽ ꓠꓬꓲ ꓔꓯ ꓟꓲ ꓓꓳꓽ ꓖꓶ ꓡ ꓝꓲ ꓮ ꓟꓶ ꓕꓱ ꓗꓪ ꓣꓳ ꓟꓴꓽ ꓖꓪꓽ ꓖꓪ ꓢꓴ ꓮꓽ ꓢꓳ ꓮ ꓙ ꓖꓴ ꓡꓯꓸ ꓐꓴ ꓕꓱ ꓡꓱ ꓟꓴꓽ ꓖꓪꓽ ꓖꓪ ꓡ ꓘꓶꓸ ꓗ ꓛꓲ ꓕꓱ ꓡꓱ ꓠꓲꓹ ꓒꓵꓽ ꓠꓲꓹ ꓡꓱ꓿ ꓪꓴꓸ ꓡꓰ ꓥ ꓟꓲ ꓣꓳ ꓟꓴꓽ ꓖꓪꓽ ꓖꓪ ꓕꓯ ꓥ ꓟꓲ ꓬꓲ ꓜꓲ ꓓꓵꓽ ꓙꓽ ꓠ ꓔ ꓕꓱ ꓟ ꓥ ꓟꓴꓽ ꓖꓪꓽ ꓖꓪ ꓢꓯꓼ ꓟ ꓢꓳ ꓑ ꓙꓽ ꓬꓰ ꓕꓽ ꓢꓳ ꓠꓲ ꓥ ꓔꓯ ꓮꓸ ꓔꓯ ꓤ ꓕꓱ ꓡꓱ ꓛꓵꓽ ꓔꓴ ꓡ ꓥ ꓢꓷ꓾ ꓥ ꓔꓯ ꓓꓻ ꓟ ꓔꓯ ꓑꓬ ꓟ ꓖꓶ ꓓꓴ ꓥ ꓢꓷ꓿ ꓐꓯ ꓓꓴ ꓟ ꓕꓱ ꓡꓱ ꓟꓲ ꓠꓯ ꓕꓲ ꓛꓱꓽ ꓗꓪ ꓡ ꓞꓳ ꓕꓲ ꓛꓱꓽ ꓗꓪ ꓢꓴ ꓠꓲ ꓕꓱ ꓡꓱ ꓐꓯ ꓡ ꓝꓲ ꓠꓬꓲ ꓡꓱ ꓐꓯ ꓪꓴꓸ ꓡꓰ ꓔꓲ ꓓꓵꓽ ꓙꓽ ꓥꓳ ꓐꓯ ꓠꓽ ꓠꓬꓲꓸ ꓗꓪ ꓠꓽ ꓡꓯꓼ ꓫꓴ ꓟ ꓬꓲ ꓟꓽ ꓙꓳ ꓡꓳ꓿ ꓮ ꓡꓲ ꓥ ꓟꓲ ꓥꓪ ꓠꓽ ꓥꓪ ꓡꓲ ꓐ ꓡ ꓠꓬ ꓖꓴ ꓡꓱ ꓢꓲ ꓒꓽ ꓔꓯ ꓠꓲꓹ ꓠꓵ ꓢꓲ ꓥꓪ ꓢꓯꓸ ꓔꓬ ꓟ ꓥꓪ ꓡ ꓛꓲ ꓔꓯ ꓚꓰꓼ ꓢꓴ ꓪꓴ-ꓢ ꓥꓳ꓿ ꓖꓳ ꓠꓬꓲ ꓥꓪ ꓢꓯꓼ ꓤ ꓗꓴꓸ ꓟꓽ ꓗꓴꓸ ꓥ ꓟꓲ ꓥꓪ ꓢꓲ ꓒꓽ ꓔꓯ ꓠꓲꓹ ꓠꓵ ꓟ ꓑꓶꓸ ꓓꓴ ꓬꓲ ꓔꓯ ꓬꓲ ꓟꓲ ꓓꓳꓽ ꓔꓯ ꓛꓵꓽ ꓔꓴ ꓥꓳ꓿ ꓕꓱ ꓡꓱ ꓠꓲꓹ ꓟ ꓠꓯꓸꓼ ꓗꓪ ꓓꓵꓽ ꓙꓽ ꓕꓽ ꓟꓴꓽ ꓗꓪ ꓕꓯꓽ ꓢꓲ ꓗꓪ ꓡꓯꓼ ꓫꓴ ꓠꓬ ꓬꓲ ꓓꓽ ꓟ ꓟꓽ ꓒꓲꓼ ꓬꓰ꓿ ꓖꓳ ꓡꓱ ꓥ ꓟꓲ ꓟꓲ ꓠꓯ ꓟꓲ ꓓꓳꓽ ꓡꓰ ꓗ ꓡ ꓥꓳ ꓐꓯ ꓠꓬ ꓪꓴ-ꓢ ꓟꓲꓽ ꓟ ꓮꓽ ꓘꓶꓹ ꓬꓰ ꓔꓬ ꓐꓰ ꓠꓴ ꓓꓵꓽ ꓙꓽ ꓥ ꓟꓲ ꓢ ꓖꓶ ꓪ ꓠꓬꓲ ꓠꓬ ꓙꓳ ꓬꓲ ꓧꓳꓽ ꓓꓰ ꓗꓪ ꓧꓳꓽ ꓕꓲ ꓓꓴ ꓟ ꓥ ꓪ꓿ ꓬꓲ ꓑꓰꓹ ꓙꓳˍ ꓥꓳ ꓕꓲ ꓪꓴꓽ ꓙꓳˍ ꓥꓳ ꓥꓳ ꓡꓳꓸ ꓔ ꓥ ꓟꓲ ꓕꓲ ꓠꓶꓸ ꓙꓳˍ ꓡꓳ ꓗꓴ ꓥ ꓐꓯ ꓠꓴ ꓟ ꓠꓬꓲ ꓘꓶꓽ ꓕꓱ ꓟ ꓥ꓿ ꓢ ꓘꓶꓻ ꓕꓲ ꓘꓶ ꓪꓴ-ꓢ ꓐꓰ ꓧꓳꓹ ꓡꓰˍ ꓟ ꓔꓲ ꓓꓴ ꓔꓯ ꓟꓳꓸ ꓡꓳꓸ ꓠꓬ ꓕꓯ ꓕꓱ ꓡꓱ ꓥꓳ꓿ ꓪꓴ-ꓢ ꓐꓰ ꓥꓪ ꓠꓽ ꓮꓽ ꓘꓶꓸ ꓧꓳꓹ ꓡꓯꓽ ꓘꓳˍ ꓥꓳ ꓐꓰ ꓓꓵꓽ ꓙꓽ ꓪ꓿ ꓟ-ꓘꓳ ꓕꓳ ꓶ 12 ꓕꓱ 30 ꓝꓲꓸ ꓗꓪ ꓡꓳꓸ ꓠꓬ ꓕꓯ ꓕꓲ ꓶꓻ ꓟꓬ ꓕꓲ ꓙꓽ ꓠꓲꓹ ꓡꓱꓸꓼ ꓕꓲ ꓢꓯꓼ ꓪꓽ ꓡꓱꓸꓼ ꓠꓴ ꓢꓲ ꓒꓽ ꓪꓴ-ꓢ ꓔꓯ ꓠꓲꓹ ꓠꓵ꓿ ꓥ ꓠꓽ ꓙꓲ ꓙꓲ ꓪꓴ-ꓢ ꓔꓯ ꓠꓲꓹ ꓠꓵ ꓔꓬ ꓥ꓿ ꓬꓰ-ꓢꓴ ꓔꓯ ꓖꓶ ꓠꓲꓹ ꓠꓵ ꓔꓬ ꓥ꓿ ꓝꓴꓲ ꓖꓶ ꓥꓪ ꓟꓽ ꓬꓰ꓾ ꓙꓲꓻ ꓒꓶꓽ ꓖꓶ ꓥꓪ ꓟꓽ ꓓꓳ꓾ ꓟꓴꓽ ꓘꓴꓽ ꓖꓶ ꓥꓪ ꓟꓽ ꓛꓵꓽ꓾ ꓦꓬꓼ ꓛꓳꓽ ꓖꓶ ꓥꓪ ꓟꓽ ꓘꓪ꓾ ꓟꓽ ꓙꓲˍ ꓟ ꓖꓶ ꓢꓳ ꓶ ꓖꓶ ꓥꓪ ꓟꓽ ꓘꓴꓽ꓾ ꓥꓪ ꓠꓽ ꓙꓲ ꓙꓲ ꓓꓰ ꓠꓲ ꓦ ꓡꓱ ꓐꓳ ꓔꓬ ꓥ ꓐꓰ ꓠꓴ ꓓꓵꓽ ꓙˍ ꓡ꓿ ꓖꓳ ꓡꓱ ꓓꓵꓽ ꓙˍ ꓟ ꓟꓲ ꓜꓳꓽˍ ꓥꓳ꓿ ꓖꓳ ꓡꓱ ꓥ ꓟꓲ ꓣꓳ ꓚꓲˍ ꓟ ꓐꓯ ꓘꓶꓽ ꓔꓯ ꓠꓬ ꓡꓰ ꓥ ꓡ꓿ ꓟ-ꓕꓲ ꓕꓳ ꓶ 5 ꓕꓱ 23 ꓝꓲꓸ ꓗꓪ ꓡꓳꓸ ꓠꓬ ꓕꓯ ꓪꓴ-ꓢ ꓔꓯ ꓮꓽ ꓘꓶꓸ ꓠꓲꓹ ꓠꓵ ꓢꓲ ꓮꓽ ꓘꓶꓸ ꓣꓱꓽ ꓙ ꓢꓲ ꓠꓲ ꓬꓲ ꓠꓲꓹ ꓡꓶꓽ ꓠꓯꓸꓼ ꓗꓪ ꓙꓲꓻ ꓙꓲ ꓛꓳ ꓔꓬ ꓥꓳ ꓐꓰ ꓠꓴ ꓓꓵꓽ ꓙˍ ꓥ ꓟꓲ ꓟ-ꓕꓲ 5 ꓕꓱ 23 ꓝꓲꓸ ꓗꓪ ꓠꓴ ꓔꓲ ꓓꓴ ꓟ ꓪꓴ-ꓢ ꓐꓰ ꓧꓳꓹ ꓡꓰ ꓠꓹ ꓟ ꓔꓲ ꓓꓴ ꓟ ꓕꓲ ꓗꓪ ꓔꓲ ꓡ ꓓꓴ ꓬꓰ ꓕꓽ ꓙꓳ ꓙꓳ ꓘꓳꓽ ꓜꓲꓻ ꓙꓳ ꓓꓯ ꓡ ꓕꓽ ꓬꓲꓼ ꓤ ꓠꓬꓲ ꓤ ꓔꓯ ꓟꓽ ꓧꓳꓹ ꓡꓯꓽ ꓘꓳˍ ꓟ꓾ ꓠꓲꓹ ꓟ ꓠꓯ ꓡꓯꓽ ꓘꓳˍ ꓟ꓾ ꓠꓲꓹ ꓢꓲꓽ ꓡꓯꓽ ꓘꓳˍ ꓟ꓾ ꓗꓹ ꓟꓽ ꓛꓵꓽˍ ꓟ ꓠꓴ ꓔꓯ ꓓꓵꓽ ꓙꓽ ꓛꓲ ꓡ ꓥꓳ ꓐꓯ ꓠꓴ ꓔꓲ ꓗꓪ ꓕꓽ ꓔꓲ ꓡꓯ꓿ ꓬꓰ-ꓢꓴ ꓕꓱ ꓟꓸ ꓓꓳ ꓫꓵꓽ ꓕꓲ ꓝꓲꓸ ꓥ꓿ ꓠꓴ ꓔꓲ ꓖꓶ ꓪꓴ-ꓢ ꓬꓲ ꓟꓲꓽ ꓙꓬ ꓗꓪ ꓬꓲ ꓖꓳ ꓥꓳ ꓐꓱ ꓬꓰ ꓠꓯ꓿ ꓖꓳ ꓡꓱ ꓥ ꓟ ꓑꓶꓸ ꓓꓴ ꓠꓴ ꓬꓲꓼ ꓠꓴ ꓠꓬꓲ ꓔꓯ ꓙꓰ ꓢꓲ ꓠꓲꓹ ꓞ ꓳꓸ ꓟ ꓔꓯ ꓫꓬꓼ ꓡꓰ ꓬꓲꓼ ꓤ ꓠꓬꓲ ꓤ ꓐꓴ ꓐꓰ ꓕꓱ ꓡꓱ ꓝꓸ ꓡꓯꓽ ꓘꓳ ꓧꓳꓹ ꓡꓯꓽ ꓘꓳ ꓠꓲꓹ ꓟ ꓢ ꓢ ꓔ ꓕꓽ ꓢꓲ ꓪꓴ-ꓢ ꓟꓲꓽ ꓙꓬ ꓗꓪ ꓕꓲ ꓒꓯꓼ ꓕꓲ ꓖꓶ ꓔꓲ ꓠꓬꓲ ꓒꓯꓼ ꓕꓲ ꓖꓶ ꓔꓲ ꓮꓸ ꓫꓵ ꓕꓲ ꓖꓶ ꓔꓲ ꓡꓯ ꓳꓸ ꓕꓽ ꓠꓬ ꓪꓴ-ꓢ ꓠꓯ ꓪꓴ-ꓢ ꓐꓰ ꓧꓳꓹ ꓡꓰ ꓓ ꓥ꓾ ꓪꓴ-ꓢ ꓐꓰ ꓪꓽ ꓡꓰ ꓓ ꓥ꓾ ꓪꓴ-ꓢ ꓗꓴꓷꓼ ꓗꓪ ꓥ ꓟꓲ ꓙꓳˍ ꓥꓳ ꓙꓳ꓿ ꓬꓲꓼ ꓤ ꓠꓬꓲ ꓤ ꓔꓯ ꓠꓽ ꓟꓽ ꓧꓳꓹ ꓡꓯꓽ ꓘꓳ ꓢꓲ ꓠꓲ ꓪꓴ-ꓢ ꓔꓯ ꓠꓽ ꓙꓲ ꓙꓲ ꓠꓲꓹ ꓠꓵ ꓠꓬ ꓬꓲ ꓔꓯ ꓓꓰꓽ ꓟꓲ ꓓꓳꓽ ꓖꓶ ꓠꓬ꓾ ꓬꓲ ꓔꓯ ꓓꓰꓽ ꓪꓽ ꓘꓴ ꓠꓬ꓾ ꓬꓲ ꓔꓯ ꓓꓰꓽ ꓫꓱꓸ ꓖꓶ ꓠꓬ꓾ ꓖꓳ ꓡꓱ ꓥ ꓟꓲ ꓣꓳ ꓠꓲꓹ ꓟ ꓘꓴꓽ ꓗꓪ ꓠꓽ ꓗꓪ ꓘꓹ ꓗꓴ ꓕꓲ ꓣꓳ ꓟ ꓔꓯ ꓠꓽ ꓫꓵꓻ ꓖꓶ ꓠꓬ ꓢꓶꓽ ꓟꓲꓸ ꓟꓽ ꓓ꓿ ꓥꓪ ꓠꓴꓽ ꓟꓵꓽ ꓗꓪ ꓪꓴꓸ ꓡꓰ ꓐꓯ ꓪ ꓟꓸ ꓒ ꓕꓲ ꓥꓳ꓿ ꓟꓸ ꓒ ꓥ ꓟꓲ ꓪꓴꓸ ꓡꓰ ꓐꓯ ꓙꓽ ꓟ ꓟꓲꓽ ꓙ ꓢꓴ ꓟ ꓔꓯ ꓫꓵꓻ ꓖꓶ ꓠꓬ ꓢꓶꓽ ꓟꓲꓸ ꓟꓽ ꓓ꓿ ꓟꓲꓽ ꓙ ꓕꓲ ꓣꓳ ꓟ ꓔꓯ ꓠꓽ ꓮ ꓡꓲ ꓖꓶ ꓥ ꓟꓽ ꓖꓽ ꓖꓶ꓾ ꓟꓴꓽ ꓗꓪ ꓛꓲ ꓖꓶ ꓟꓽ ꓖꓽ ꓖꓶ ꓐꓯ ꓚꓪ꓿ ꓳ ꓠꓬ ꓐꓱ ꓶ ꓟꓸ ꓒ ꓖꓶ ꓪꓴꓸ ꓡꓰ ꓠꓬꓹ ꓚꓰꓼ ꓐꓷ ꓥ꓿ ꓪꓴꓸ ꓕꓽ ꓠꓽ ꓠꓴ ꓟꓽ ꓖꓽ ꓖꓶ ꓕꓽ ꓠꓽ ꓠꓬꓲ ꓠꓬꓲ ꓠꓽ ꓮꓽ ꓢꓳ ꓟ-ꓕꓲ-ꓕꓳ ꓶ ꓗꓪ ꓛꓳꓽ ꓕꓱ ꓗꓪ ꓬꓰ-ꓢꓴ ꓡꓰ ꓟꓸ ꓓ ꓟ ꓥ꓿ ꓞꓳ ꓗꓪ ꓡꓶꓸ ꓑ ꓵ ꓟ ꓗꓪ ꓟꓲ ꓵ ꓡꓯ꓿ ꓢꓲ ꓒꓽ ꓡꓰ ꓥꓪ ꓔꓯ ꓥꓪ ꓠꓴꓽ ꓔꓯ ꓪꓽ ꓘꓴ ꓟꓸ ꓖꓶ ꓡꓯ꓾ ꓬꓳ-ꓦ ꓠꓲ ꓡꓰ ꓪꓽ ꓘꓴ ꓟꓸ ꓖꓶ ꓐꓯ ꓓꓽ ꓪꓽ ꓟ ꓘꓴ ꓟꓸ ꓡ ꓕꓽ ꓡꓰ ꓐꓯ꓿ ꓥꓪ ꓠꓴꓽ ꓔꓯ ꓛꓬ ꓡ ꓢꓴ ꓔꓯ ꓥꓪ ꓠꓴꓽ ꓖꓽ ꓖꓶ ꓟ ꓡꓰ ꓐꓰ ꓠꓴ ꓡꓰ ꓥꓪ ꓠꓴꓽ ꓛꓬ ꓗꓷ ꓟ ꓖꓽ ꓖꓶ ꓡꓯ ꓐꓯ ꓓꓽ꓿ ꓠꓴ ꓪꓽ ꓙꓳ ꓠꓲꓹ ꓟ ꓔꓲ ꓗꓷ ꓧꓳꓽ ꓠꓬꓲ ꓫꓵꓽ ꓔꓲ ꓕꓲ ꓞꓲꓼ ꓟꓲ ꓡꓰ ꓟꓽ ꓓ ꓟ ꓠꓲꓹ ꓟ ꓗꓷ ꓓꓴ ꓙꓳ ꓚꓰꓼ ꓐꓯ ꓠꓽ ꓠꓬꓲ ꓗꓪ ꓓꓵꓽ ꓛꓲ ꓠꓽ ꓕꓽ ꓥꓳ ꓡꓳꓸ ꓗ ꓥꓳ ꓡꓳꓸ ꓟꓲ ꓖꓴ ꓗ ꓡꓯ ꓥꓳ꓿ ꓕꓲ ꓐꓱ ꓐꓱ ꓠꓽ ꓪꓴꓸ ꓡꓰ ꓐꓯ ꓗꓹ ꓙꓬ ꓢꓲ ꓠꓲ ꓦꓲ ꓘꓴꓻ ꓓꓰꓽ ꓔꓬ ꓠꓬ ꓢꓲ ꓠꓲ ꓟꓴꓽ ꓖꓪ ꓤ ꓵ ꓟꓸ ꓟꓲ ꓤ ꓵ ꓠꓬꓲ ꓥ ꓠꓴꓽ ꓟꓵꓽ ꓗꓪ ꓟꓸ ꓟꓲ ꓮꓽ ꓘꓶꓸ ꓵ ꓫꓵꓽ ꓙꓳ꓿ ꓬꓲ ꓢꓲꓽ ꓫꓬ ꓕꓳ ꓠꓽ ꓕꓲ ꓕꓴ ꓕꓲ ꓕꓴ ꓳꓽ ꓡꓰ ꓖꓴ ꓮꓸ ꓫꓵ ꓪꓴꓸ ꓠꓬꓲ ꓳꓽ ꓡꓰ ꓥ ꓐꓯ ꓔꓯ ꓢꓲ ꓗꓸ ꓫꓴ ꓟ ꓫꓴ ꓢꓲ ꓠꓲ ꓣꓳ ꓚꓲꓸ ꓣꓳ ꓚꓲꓸ ꓠꓴ ꓟ ꓔꓯ ꓔꓲ ꓡꓰ ꓠꓴ ꓗꓷ ꓔ ꓐꓷ ꓗ ꓗꓷ ꓔ ꓕꓽ ꓞꓲꓽ ꓫꓬ ꓕꓳ ꓟ ꓕꓲ ꓪꓴꓻ ꓐꓶꓽ ꓡꓰ ꓐꓶꓽ ꓡ ꓐꓶꓽ ꓡ ꓒꓳꓹ ꓬꓰ ꓖꓴ꓿ ꓕꓲ ꓠꓬꓲ ꓕꓲ ꓠꓬꓲ ꓕꓲ ꓘꓳꓼ ꓟ ꓗꓪ ꓢ ꓔꓱꓹ ꓵ ꓘꓴꓽ ꓣꓳ ꓠꓴ ꓕꓲ ꓘꓳꓼ ꓟ ꓗꓪ ꓢ ꓔꓱꓹ ꓬꓲ ꓚꓰꓹ ꓪꓴꓽ ꓙꓳ ꓟꓳꓸ ꓖꓶ ꓓꓴ ꓓꓶ ꓬꓲ ꓠꓽ ꓢ ꓧꓪꓹ ꓵ ꓘꓴꓽ ꓙꓳ꓿ ꓪꓴꓸ ꓡꓰ ꓔ ꓕꓽ ꓠꓽ ꓠꓲ ꓠꓴ ꓓꓵꓽ ꓙ ꓠꓬꓲ ꓕꓲ ꓠꓬ ꓠꓬ ꓢꓯꓼ ꓕꓵꓼ ꓥ ꓟꓲ ꓮ ꓠꓬ ꓵ ꓥ ꓟꓲ ꓟꓳꓻ ꓓꓻ ꓟ ꓬꓲꓼ ꓤ ꓠꓬꓲ ꓤ ꓔꓯ ꓠꓲꓹ ꓟ ꓗꓷ ꓠꓬꓲ ꓠꓲꓹ ꓢꓲꓽ ꓠꓬꓲ ꓟꓽ ꓖꓽ ꓖꓶ ꓠꓬꓲ ꓕꓱ ꓟ ꓔꓯ ꓮꓽ ꓫꓵ ꓖꓶ ꓠꓬ ꓢꓲꓽ ꓟꓲꓸ ꓟꓽ ꓓꓳ꓿ ꓠꓲꓹ ꓟ ꓠꓯꓸꓼ ꓗꓪ ꓗꓷ ꓓ ꓥꓳ ꓐꓯ ꓠꓬ ꓠꓬꓲ ꓣꓳ ꓟ ꓔꓬ ꓗꓪ ꓬꓲ ꓖꓳ ꓬꓲ ꓖꓳ ꓗ ꓡ ꓥꓳ꓿ ꓠꓴ ꓛꓲ ꓚꓵ ꓕꓽ ꓫꓬ ꓐꓯ ꓠꓴ ꓟ ꓣꓳ ꓔꓯ ꓕꓱ ꓡꓱ ꓟꓸ ꓖꓶ ꓡ꓿ ꓕꓱ ꓟ ꓠꓬ ꓟ-ꓕꓲ ꓛꓳꓽ ꓕꓱ ꓞꓲ ꓡꓰ ꓞꓲ ꓥꓪꓽ ꓝꓲꓸ ꓗꓪ ꓐꓯ ꓖꓶ ꓡꓳ꓿ ꓐꓹ ꓐ ꓡꓰ ꓟꓽ ꓖꓽ ꓖꓶ ꓡ ꓕꓽ ꓠꓬꓲ ꓛꓲ ꓑꓶꓸ ꓟꓽ ꓙꓳ ꓥꓳ ꓢꓯ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓠꓯꓸꓼ ꓗꓪ ꓠꓲꓹ ꓟ ꓗꓷ ꓔꓬ ꓟ ꓠꓴ ꓠꓬꓲ ꓤ ꓠꓬꓲ ꓟ ꓥꓳ ꓫꓵꓽ ꓕꓲ ꓧꓪ ꓕꓲ ꓢꓳ ꓙꓳˍ ꓖꓶ ꓠꓲ ꓠꓲꓹ ꓞ ꓕꓯ ꓡꓳ ꓩꓴ ꓟ ꓕꓱ ꓩꓴ ꓕꓳ ꓡ ꓢ ꓟ ꓠꓲꓹ ꓞ ꓟꓸ ꓩꓴ ꓛꓳꓽ ꓒꓯꓹ ꓥꓪ ꓖꓶ ꓧꓶꓸ ꓕꓯ ꓟꓽ ꓢꓷꓸˍ ꓟ ꓦꓬꓼ ꓠꓬꓲ ꓗꓪ ꓕꓱ ꓟꓬ ꓫꓵꓽ ꓟ ꓠꓴ ꓔꓯ ꓖꓶ ꓠꓲꓹ ꓟ ꓟꓽ ꓢ ꓬꓰ ꓗꓷ ꓪ꓿ ꓠꓴ ꓥꓪ ꓔꓯ ꓖꓽ ꓖꓶ ꓡꓰ ꓮ ꓡꓲ ꓬꓰ ꓟꓽ ꓠ ꓪ꓿ ꓥꓪ ꓖꓶ ꓠꓴ ꓔꓯ ꓕꓲ ꓛꓬ ꓣꓱꓽˍ ꓥꓳ ꓐꓯ ꓓꓴ ꓟ ꓗꓹ ꓖꓪ ꓫꓸ ꓕꓱ ꓓꓴ ꓟ ꓠꓲ ꓕꓱ ꓩꓴ ꓳ ꓡꓲ ꓬꓰ ꓦ ꓓꓽ ꓠꓲ ꓥꓳ꓿ ꓮ ꓡ ꓠꓲ ꓬꓲ ꓟꓽ ꓖꓽ ꓖꓶ ꓡ ꓚꓬ ꓐꓯ ꓠꓲ ꓠꓴ ꓠꓽ ꓛꓬ ꓣꓱꓽ ꓗꓷ ꓫꓬ ꓠꓲ ꓠꓴ ꓐꓱ ꓶ ꓠꓽ ꓪꓴ-ꓢ ꓠꓲ ꓠꓴ ꓔꓯ ꓖꓽ ꓖꓶˍ ꓥꓳ꓿ ꓖꓳ ꓡꓱ ꓥ ꓟ ꓑꓶꓸ ꓓꓴ ꓖꓳ ꓟ ꓮꓽ ꓘꓶꓸ ꓣꓳ ꓚꓵꓸ ꓫꓵꓽ ꓥ ꓐꓷ ꓥ꓿ ꓣꓳ ꓠꓽ ꓕꓲ ꓟꓳꓽ ꓦ ꓡꓱ ꓦ ꓣꓳ ꓠꓲ ꓕꓲ ꓕꓳ ꓠꓬ ꓟꓴ ꓛꓲ ꓥꓳ ꓐꓰ ꓓꓴꓽ ꓙ ꓥ ꓟꓲ ꓬꓲ ꓖꓳ ꓗ ꓡꓯ ꓗꓴ ꓥ꓿ ꓪꓴꓸ ꓡꓰ ꓟꓽ ꓗꓷ ꓠꓹ ꓟ ꓐꓱ ꓳ ꓟ ꓠꓬꓲ ꓪꓴꓸ ꓟ ꓕꓲ ꓚꓱꓹ ꓥ ꓪ꓿ ꓬꓲꓼ ꓤ ꓠꓬꓲ ꓤ ꓔꓯ ꓧꓳꓹ ꓡꓯꓽ ꓧꓳ ꓡꓰ ꓕꓽ ꓢꓲ ꓠꓲ ꓪꓴ-ꓢ ꓔꓯ ꓧꓳꓹ ꓡꓰ ꓓ꓿ ꓬꓲꓼ ꓤ ꓠꓬꓲ ꓤ ꓔꓯ ꓖꓽ ꓖꓶ ꓕꓽ ꓢꓲ ꓪꓴ-ꓢ ꓐꓰ ꓖꓽ ꓖꓶ ꓡ ꓕꓽ ꓥ ꓐꓰ ꓣꓳ ꓔꓯ ꓕꓱ ꓡꓱ ꓟꓸ ꓖꓶ ꓡ ꓐꓷ꓿ ꓝꓮꓲ ꓕꓲ ꓟ ꓬꓳ-ꓦ ꓕꓳ ꓶ 21 ꓕꓱ 15 ꓝꓲꓸ 17 ꓝꓲꓸ ꓗꓪ ꓒꓲ-ꓕꓱ ꓔꓯ ꓬꓰ-ꓢꓴ ꓡꓰ ꓢ ꓧꓪꓹ ꓠ ꓠꓬꓲˍ ꓟ ꓠꓬ ꓮꓸ ꓫꓵ ꓠ ꓠꓬꓲˍ ꓥ ꓐꓯ ꓔꓯ ꓒꓲ-ꓕꓱ ꓠꓴ ꓥꓪ ꓔꓯ ꓠꓲꓹ ꓠꓵˍ ꓡ꓿ ꓖꓳ ꓕꓲ ꓦꓬꓼ ꓠꓬꓲ ꓗꓪ ꓠꓬ ꓒꓲ-ꓕꓱ ꓦꓬꓼ ꓠꓬꓲ ꓗꓪ ꓠꓬ ꓥꓪ ꓠꓴ ꓔꓯ ꓙꓽˍ ꓡꓳ꓿ ꓪꓴꓸ ꓡꓯꓼ ꓐꓯ ꓗꓴ ꓔ ꓢꓲꓽ ꓥ꓿ ꓠꓲꓹ ꓠꓵˍ ꓡꓳ ꓐꓰ ꓐꓯ ꓟꓽ ꓘꓴ꓿ ꓣꓳ ꓡꓲ ꓢꓴ ꓥꓳꓽ ꓗꓪ ꓖꓶ ꓠꓲꓹ ꓠꓵˍ ꓟ ꓠꓬ ꓪꓴ-ꓢ ꓕꓳ ꓶ ꓙꓳ ꓡ ꓕꓽ ꓢꓲ ꓠꓲꓹ ꓠꓵˍ ꓥ ꓐꓯ ꓗꓴ ꓔ ꓫꓵꓽ ꓥ꓿ ꓙꓽ ꓐꓯˍ ꓟ ꓠꓬ ꓙꓽ ꓢꓴ ꓟꓳ ꓐꓯ ꓓꓽ ꓠꓽ ꓠꓲꓹ ꓠꓵ ꓢꓴ ꓟꓳ ꓐꓯ ꓫꓵꓽ ꓥ꓿ ꓙꓽ ꓐꓯˍ ꓟ ꓠꓬ ꓥꓪ ꓠꓴ ꓔꓯ ꓙꓽˍ ꓡꓳ ꓐꓯ ꓥꓪ ꓠꓴ ꓔꓯ ꓠꓲꓹ ꓠꓵˍ ꓡꓳ ꓐꓯˍ꓿ ꓪꓴꓸ ꓡꓰ ꓐꓯ ꓗꓴ ꓒꓲ-ꓕꓱ ꓔꓯ ꓪꓴꓸ ꓡꓰ ꓐꓯ ꓖꓶ ꓥꓪ ꓢꓲ ꓒꓽ ꓥꓪ ꓠꓴ ꓔꓯ ꓙꓽˍ ꓡꓳ ꓐꓯ ꓥ ꓟꓲ ꓪꓴꓸ ꓡꓰ ꓐꓯ ꓠꓬ ꓥꓪ ꓣꓳ ꓔꓯ ꓚꓸ ꓖꓶ ꓥꓪ ꓣꓳ ꓔꓯ ꓡꓳꓸ ꓙ ꓐꓯ ꓢ ꓧꓪꓹ ꓕꓱ ꓡꓱ ꓐꓯ ꓩꓴ ꓡ ꓪ꓿ ꓕꓱ ꓟ ꓔꓯ ꓡꓳꓸ ꓠꓬꓹ ꓕꓯ ꓬꓰ-ꓢꓴ ꓔꓯ ꓠꓲꓹ ꓠꓵˍ ꓠꓬ ꓬꓰ-ꓢꓴ ꓮ ꓣꓳ ꓔꓯ ꓚꓸ ꓖꓶ ꓖꓳ ꓡꓱ ꓥ ꓟꓲ 1 ꓬꓳ-ꓦ ꓕꓳ ꓶ 4 ꓕꓱ 20 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓶ ꓓ꓿ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵˍ ꓠꓬ ꓥꓪ ꓠꓽ ꓪꓴ-ꓢ ꓔꓯ ꓠꓲꓹ ꓠꓵˍ ꓡꓳ꓾ ꓢꓲ ꓒꓽ ꓠꓴ ꓔꓯ ꓠꓲꓹ ꓠꓵˍ ꓡꓳ ꓐꓯˍ ꓥ ꓟꓲ ꓬꓲ ꓖꓳ ꓠꓬꓲ ꓗꓪ ꓟ ꓠꓲ ꓬꓲ ꓖꓳ ꓢꓪꓸ ꓩꓴ ꓡ ꓪꓳ ꓫꓵꓽ꓿ ꓣꓳ ꓟꓳꓻ ꓓꓻˍ ꓟ ꓬꓲꓼ ꓤ ꓠꓬꓲ ꓤ ꓔꓯ ꓠꓲꓹ ꓜꓳ ꓡꓯꓽ ꓘꓳ꓾ ꓠꓲꓹ ꓟ ꓗꓷ ꓡꓯꓽ ꓘꓳ꓾ ꓠꓲꓹ ꓢꓲ ꓡꓯꓽ ꓘꓳ꓾ ꓠꓲꓹ ꓠꓵ ꓟꓽ ꓐ ꓡ꓿ ꓔ ꓕꓯ ꓮ ꓡꓲ ꓥ ꓟꓲ ꓠꓬꓲꓸ ꓘꓴ ꓟ ꓟꓴꓽ ꓗꓪ ꓕꓯ ꓢ ꓑꓲ ꓠꓹ ꓟ ꓠꓽ ꓬꓲꓻ ꓫꓸ ꓡꓰ ꓪ꓿ ꓕꓱ ꓗꓪ ꓬꓳ-ꓦ ꓡꓰ ꓐꓯ ꓖꓶˍ ꓟ ꓠꓬ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵ ꓢꓲ ꓥ ꓠꓽ ꓪꓴ-ꓢ ꓔꓯ ꓙꓲ ꓙꓲ ꓠꓲꓹ ꓠꓵˍ ꓥ꓾ ꓪꓴ-ꓢ ꓠꓲꓹ ꓡꓶꓽ ꓛꓳ ꓔꓬ ꓥ ꓐꓯ ꓥ ꓟꓲ ꓕꓱ ꓗꓪ ꓡ ꓞꓳ ꓘꓳ ꓬꓰ ꓕꓽ ꓢꓲ ꓪꓴ-ꓢ ꓔꓬ ꓗꓪ ꓑꓲ ꓓꓽ ꓥ꓿ ꓠꓬꓲꓸ ꓟꓲ ꓟꓲ ꓠꓯ ꓗꓪ ꓢꓯꓸ ꓔꓬ ꓟ ꓡ ꓞꓳ ꓬꓲꓼ ꓤ ꓠꓬꓲ ꓤ ꓐꓴ ꓔꓯ ꓕꓴ ꓖꓰ ꓕꓽ ꓢꓲ ꓠꓬꓲꓸ ꓪꓴ-ꓢ ꓔꓬ ꓗꓪ ꓕꓴ ꓛꓲ ꓓꓻ ꓑꓲ ꓓꓻ꓿ ꓬꓲꓼ ꓤ ꓠꓬꓲ ꓤ ꓔꓯ ꓟꓽ ꓥ ꓢꓲ ꓠꓬ ꓪꓴ-ꓢ ꓔꓯ ꓕꓲ ꓕꓳ ꓪꓴ-ꓢ ꓚ ꓝꓲ ꓚꓰ ꓟ ꓗꓪ ꓕꓲ ꓕꓳ ꓩꓴ ꓐꓯ ꓟ ꓩꓴ ꓟꓽ ꓠ ꓠꓬ ꓬꓲ ꓟꓽ ꓠ ꓬꓲ ꓬꓰ ꓗꓽ ꓢꓴ ꓟ ꓗꓹ ꓘꓶꓽ ꓗꓪ ꓪꓴ-ꓢ ꓗꓴꓷꓼ ꓗꓪ ꓓꓵꓽ ꓠꓹ ꓟ ꓐꓱ ꓟ ꓠꓽ ꓠꓲ ꓡ ꓞꓳ ꓟꓶ ꓕꓯ ꓡ ꓞꓳ ꓔꓯ ꓟꓶ ꓕꓯ ꓙ ꓠ ꓗꓹ꓾ ꓡ ꓞꓳ ꓔꓯ ꓟꓶ ꓕꓯ ꓠꓲꓹ ꓠꓵ ꓠ ꓗꓹ꓾ ꓡ ꓞꓳ ꓔꓯ ꓟꓶ ꓕꓯ ꓖ ꓖꓶ ꓠ ꓗꓹ꓾ ꓡ ꓞꓳ ꓔꓯ ꓟꓶ ꓕꓯ ꓧꓳꓹ ꓡꓯꓽ ꓧꓳ ꓠ ꓗꓹ꓿ ꓪꓴꓸ ꓔꓯ ꓢꓲ ꓠꓬꓲꓸ ꓟ ꓠꓲ ꓠꓬꓲꓸ ꓟ ꓗꓪ ꓟꓲ ꓑꓲ ꓓꓻ ꓪꓴꓸ ꓫꓵꓽ ꓥ ꓐꓷ꓿ ꓣꓳ ꓔꓯ ꓢꓯꓸ ꓔꓬ ꓝꓸ ꓟ ꓦꓬꓼ ꓠꓬꓲ ꓠꓯꓸꓼ ꓗꓪ ꓟ-ꓕꓲ-ꓕꓳ ꓶ 24 ꓕꓱ ꓗꓪ ꓡꓳꓸ ꓠꓬ ꓕꓯ ꓮꓸ ꓛꓵ ꓮ ꓣꓳ ꓐꓯˍ ꓟ ꓟꓸ ꓟꓲ ꓙꓳ ꓡ꓿ ꓪꓴꓸ ꓕꓽ ꓡꓰ ꓐꓯ ꓐꓷˍ ꓐꓯ ꓕꓽ ꓠꓽ ꓠꓲ ꓠꓴ ꓪꓽ ꓟꓲ ꓠꓯ ꓗꓪ ꓥꓪ ꓬꓲꓼ ꓥꓪ ꓠꓬꓲ ꓔꓯ ꓙꓲˍ ꓟ ꓬꓰ ꓖꓶˍ ꓟ ꓠꓬ ꓥꓪ ꓔꓯ ꓬꓰ ꓖꓶˍ ꓟ ꓥꓳ꓿ ꓖꓳ ꓡꓱ ꓠꓬꓲ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓪꓴ-ꓢ ꓬꓲ ꓗꓴꓷꓼ ꓗꓪ ꓓꓵꓽ ꓡꓯ ꓕꓱ ꓡꓱ ꓐꓯˍ꓿ ꓖꓳ ꓡꓱ ꓥ ꓟꓲ ꓫꓱꓹ ꓤ ꓠꓲꓹ ꓟꓽ ꓙꓳˍ ꓟ ꓥꓪ ꓐꓱ ꓓꓴꓽ ꓗꓪ ꓔꓬ ꓖꓶ ꓠꓴ ꓟꓽ ꓔꓱꓹ ꓠꓬꓲ ꓡ꓾ ꓥ ꓠꓻ ꓖꓶ ꓠꓴ ꓪꓽ ꓟꓽ ꓫꓸ ꓟꓽ ꓬꓰ ꓙ ꓡ꓿ ꓙꓬꓽ ꓡꓯꓽ ꓗꓹ ꓖꓶ ꓟꓽ ꓖꓪ ꓐꓯ ꓞꓲꓽ ꓖꓶ ꓟꓽ ꓖꓶ ꓖꓪ ꓡ꓾ ꓥ ꓜ ꓦꓰꓼ ꓟꓶˍ ꓖꓶ ꓥꓪ ꓔꓯ ꓟꓽ ꓖꓶ ꓜꓽ ꓡ꓿ ꓐꓯ ꓕꓲ ꓜꓴꓽ ꓟ ꓔꓯ ꓡꓳꓸ ꓠꓬ ꓕꓯ ꓳꓸ ꓟ ꓠꓬ ꓠꓵꓽ ꓠꓲꓹ ꓟꓽ ꓙꓳˍ ꓟ꓾ ꓫꓱꓹ ꓤ ꓠꓲꓹ ꓟꓽ ꓙꓳˍ ꓟ꓾ ꓬꓲꓻ ꓙ ꓠꓲꓹ ꓟꓽ ꓙꓳˍ ꓟ ꓡ ꓞꓳ ꓕꓲ ꓜꓴꓽ ꓟ ꓥ ꓪ꓿ ꓖꓳ ꓕꓲ ꓜꓴꓽ ꓟ ꓔꓯ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓟ ꓮꓸ ꓔꓳꓸ ꓐꓱ ꓗꓪ ꓙꓰ ꓐꓰ ꓕꓱ ꓡꓱ ꓐꓯ ꓖꓶ ꓩꓴ ꓡ꓿ ꓖꓳ ꓠꓬꓲ ꓡ ꓞꓳ ꓔꓯ ꓟꓳꓸ ꓡ ꓞꓳ ꓕꓲ ꓛꓱꓽ ꓗꓪ ꓙꓽ ꓖꓰ ꓕꓽ ꓢꓲ ꓠꓲ ꓪꓴ-ꓢ ꓠꓯꓸꓼ ꓗꓪ ꓠꓽ ꓛꓲ ꓓꓻ ꓫꓬꓼ ꓐꓷ꓿ ꓠꓬꓲꓸ ꓟꓲ ꓡ ꓞꓳ ꓔꓯ ꓫꓱꓹ ꓤ ꓠꓲꓹ ꓠꓵ ꓡꓯꓽ ꓘꓳˍ ꓟ ꓕꓱ ꓟ ꓠꓽ ꓮꓽ ꓔꓳ ꓠꓽ ꓣꓳ ꓫꓵꓽ ꓠꓽ ꓟꓽ ꓥ꓿ ꓬꓰ-ꓢꓴ ꓠꓲ ꓬꓲ ꓔꓯ ꓠꓲꓹ ꓠꓵ ꓖꓶ ꓡ ꓟ ꓢꓪꓸ ꓖꓶ ꓢꓲ ꓬꓲ ꓔꓯ ꓫꓱꓹ ꓤ ꓡ ꓟ ꓢꓪꓸ ꓖꓶ ꓢꓲ ꓠꓲ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓗꓴꓷꓼ ꓕꓱ ꓡꓱ ꓫꓵꓽ ꓗꓪ ꓣꓳ ꓔꓯ ꓔꓬ ꓝꓸ ꓥ꓿ ꓣꓳ ꓠꓽ ꓬꓲꓼ ꓟꓬ ꓡꓰ ꓟꓽ ꓘꓪ ꓢꓲ ꓟꓵꓽ ꓟꓽ ꓚꓰꓼ ꓟꓲ ꓟꓽ ꓚꓰꓼ ꓫꓵꓽ ꓠꓽ ꓥ ꓪ꓿ ꓮꓳ ꓟ ꓪꓴꓸ ꓗꓪ ꓝꓮꓲ ꓕꓲ ꓘꓶ ꓟꓯꓻ ꓡꓰ ꓟ ꓔꓯ ꓟꓳꓸ ꓡꓳꓸ ꓠꓬ ꓕꓯ ꓕꓱ ꓡꓱ ꓥꓳ꓿ 2 ꓘꓳ-ꓡꓲ-ꓕꓴ ꓕꓳ ꓶ 11 ꓕꓱ 2 ꓝꓲꓸ ꓗꓪ ꓕꓱ ꓡꓱ ꓐꓳ ꓔ ꓡꓳ꓿ ꓒꓳ-ꓡꓳ ꓡꓰ ꓘꓳ-ꓡꓲ-ꓕꓴ ꓢꓴ ꓔꓯ ꓠꓬꓲꓽ ꓚꓳꓸ ꓕꓲ ꓚꓳꓸ ꓐꓳ ꓖꓶˍ ꓕꓯ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ꓿ ꓠꓴ ꓪꓽ ꓠꓬ ꓮꓸ ꓫꓵ ꓪꓴꓸ ꓠꓬꓲ ꓟꓯꓸ ꓡꓰ ꓟ ꓬꓰ ꓙꓲꓽ ꓙꓳˍ ꓟ ꓡꓰ ꓐꓰ ꓟꓽ ꓬꓰˍ ꓡ ꓐꓰ ꓒꓳ-ꓡꓳ ꓡꓰ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓕꓻˍ ꓟ ꓥ ꓡꓳ꓿ ꓤ ꓟꓶ ꓡꓯꓸ ꓞꓲ ꓣꓳ ꓟ-ꓕꓲ-ꓕꓳ ꓶ 25 ꓕꓱ 1 ꓝꓲꓸ ꓗꓪ ꓐꓰ ꓡꓳꓸ ꓠꓬ ꓕꓯ ꓟꓯꓸ ꓡꓯꓸ ꓒ ꓔꓯ ꓦꓴ ꓠꓬꓹ ꓟ ꓤ ꓟꓶ ꓤ ꓞꓲ ꓣꓳ ꓤ ꓟꓶ ꓡꓯꓸ ꓞꓲ ꓣꓳ ꓔꓯ ꓐꓬꓱꓽ ꓙꓳˍ ꓥ꓿ ꓕꓲ ꓔꓯ ꓥꓳꓽ ꓕꓱ ꓟ ꓠꓯꓸꓼ ꓗꓪ ꓡꓳꓸ ꓠꓬ ꓕꓯ ꓮꓽ ꓙꓵ ꓡꓱꓸꓼ ꓠꓬ ꓟꓯꓸ ꓡꓯꓸ ꓟ ꓡꓰ ꓥ ꓪ꓿ ꓖꓳ ꓡꓱ ꓥ ꓟꓲ ꓟꓯꓸ ꓡꓯꓸ ꓟ ꓗꓳꓸ ꓡꓳ ꓗꓪ ꓠꓬꓲꓽ ꓐꓶꓽ ꓐꓰ ꓘꓶꓽ ꓡ ꓟ ꓔꓯ ꓡꓳꓸ ꓟꓳꓻ ꓓꓻ ꓡꓳ꓿ ꓧꓪꓸ ꓛꓲꓽ ꓕꓲ ꓢꓴ ꓙꓽ ꓖꓶ ꓔ ꓢꓴ ꓠꓲꓹ ꓟ ꓡꓶꓸ ꓢꓴ ꓢꓲꓽ ꓫꓬ ꓟ ꓡꓰ ꓧꓳꓽˍ ꓟ ꓠꓯꓸꓼ ꓗꓪ ꓛꓳ ꓔꓬ ꓢꓴ꓾ ꓢꓲꓽ ꓫꓬ ꓟ ꓡꓰ ꓬꓲꓼ ꓠꓬꓲꓸ ꓖꓶˍ ꓟ ꓠꓯꓸꓼ ꓗꓪ ꓛꓳ ꓔꓬ ꓢꓴ ꓕꓲ ꓐꓱ꓾ ꓕꓲ ꓐꓱ ꓐꓱ ꓔꓯ ꓠꓲ ꓢꓲꓽ ꓫꓬ ꓟ ꓡꓰ ꓬꓲꓼ ꓠꓬꓲꓸ ꓖꓶ ꓡ ꓖꓶ ꓕꓱ ꓡꓱ ꓐꓯ ꓓꓵꓽ ꓙꓽ ꓛꓲ ꓡ ꓝꓲˍ ꓖꓶ ꓠꓲ ꓚ ꓡꓰ ꓟꓽ ꓚ ꓟꓽ ꓬꓰ꓿ ꓪꓴꓸ ꓡꓰ ꓔ ꓢꓴˍ ꓟꓲ ꓕꓲ ꓐꓱ ꓙꓳˍ ꓥ꓿ ꓠꓬꓲꓸ ꓟꓲ ꓣꓳꓽˍ ꓟꓲ ꓪꓴꓸ ꓡꓰ ꓕꓲ ꓧꓪꓸ ꓧꓪ ꓡꓰ ꓔ ꓥꓳ ꓡꓯ ꓥ꓿ ꓢꓲꓽ ꓫꓬ ꓟ ꓠꓬ ꓮꓸ ꓫꓵ ꓫꓵꓽ ꓣꓳ ꓔꓯ ꓬꓲꓼ ꓠꓬꓲꓸ ꓖꓶ ꓡ꓾ ꓕꓲ ꓫꓵꓽ ꓠꓬ ꓣꓳꓽ ꓟꓽ ꓜꓳꓽ ꓬꓰˍ ꓟ ꓔꓯ ꓖꓶ ꓬꓲꓼ ꓠꓬꓲꓸ ꓖꓶ ꓡ꓾ ꓕꓲ ꓫꓵꓽ ꓠꓬ ꓙꓲˍ ꓟ ꓟꓲꓽ ꓬꓰ ꓠꓹ ꓟ ꓫꓱꓸ ꓤˍ ꓟ ꓟꓲꓽ ꓮ ꓐꓶ ꓖꓳ ꓣꓳ ꓟ ꓟꓶ ꓟꓶ ꓔꓲ ꓫꓸ ꓔ ꓐꓴ ꓠꓲ ꓬꓲ ꓔꓯ ꓔꓲ ꓔꓲ ꓬꓲꓼ ꓙ ꓠ ꓔ ꓥ ꓐꓯ ꓓꓵꓽ ꓙ ꓛꓲ ꓡꓳꓸ ꓫꓬꓼ ꓟꓲ ꓙꓳˍ ꓠꓽ ꓥ꓿ ꓪꓴꓸ ꓡꓰ ꓕꓲ ꓫꓵꓽ ꓫꓵꓽ ꓗꓪ ꓪꓴꓸ ꓡꓰ ꓮꓽ ꓟꓬꓹ ꓫꓵꓽ ꓗꓪ ꓬꓲꓼ ꓠꓬꓲꓸ ꓖꓶ ꓡ꓿ ꓮ ꓕꓯ ꓢꓲꓽ ꓫꓬ ꓟ ꓠꓲꓹ ꓟ ꓫꓸ ꓡꓰ ꓐꓯ ꓓꓴ ꓟ ꓠꓯ ꓬꓲ ꓠꓲ ꓕꓱ ꓡꓱ ꓬꓰ ꓐꓽ ꓖꓳ ꓡꓱ ꓬꓰ ꓐꓽ ꓐꓰ ꓣꓳ ꓔꓯ ꓓꓵꓽ ꓙ ꓛꓲ ꓡ ꓝꓲˍ ꓥ ꓟꓲ ꓣꓳ ꓟꓽ ꓬꓰ ꓔ ꓒꓰꓹ ꓥ ꓠꓬ ꓠꓬꓲ ꓟꓸ ꓖꓶ ꓖꓶ ꓥ ꓤ ꓠꓱ ꓕꓱ ꓟ ꓠꓽ ꓙꓲꓽ ꓖꓶ ꓟꓽ ꓔ ꓐꓷ ꓐꓯ ꓓꓴ ꓟ ꓬꓲ ꓠꓲꓹ ꓟ ꓗꓪ ꓗꓹ ꓟꓽ ꓛꓵꓽ ꓗꓹ ꓡꓰ ꓪ꓿ ꓪꓴꓸ ꓠꓬꓲ ꓡꓳ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯˍ ꓟ ꓠꓬ ꓬꓲ ꓟꓯꓸ ꓡꓰ ꓟ ꓠꓯꓸꓼ ꓗꓪ ꓪꓴ-ꓢ ꓤ ꓠꓱ ꓘꓴ ꓜꓲ ꓞꓳ ꓠꓯꓸꓼ ꓗꓪ ꓔꓳꓹ ꓠꓷꓼ ꓔ ꓢꓴ ꓢꓲꓽ ꓫꓬ ꓟ ꓥ ꓡꓳ꓿ ꓖꓳ ꓡꓱ ꓥ ꓟ ꓑꓶꓸ ꓓꓴ ꓢꓲꓽ ꓫꓬ ꓟ ꓡꓰ ꓖꓳ ꓟꓴ ꓖꓶˍ ꓟ ꓬꓳ-ꓦ ꓕꓳ ꓶ 16 ꓕꓱ 8 ꓝꓲꓸ ꓗꓪ ꓐꓯ ꓕꓯ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓲ ꓫꓬ ꓟ ꓐꓰ ꓐꓯ ꓟꓴ ꓘꓶꓽˍ ꓟ ꓔꓯ ꓖꓳ ꓟꓴ ꓖꓶ ꓢꓲ ꓡ ꓞꓳ ꓔꓯ ꓟꓸ ꓧꓪꓸ ꓛꓲ ꓡ ꓝꓲˍ ꓥ ꓐꓯ꓿ ꓕꓱ ꓟ ꓠꓽ ꓐꓯ ꓟꓴ ꓘꓶꓽ ꓡ ꓥ꓿ ꓕꓲ ꓫꓵꓽ ꓟ ꓬꓰ ꓥꓳ ꓐꓯ ꓠꓴ ꓠꓻ ꓡꓰ ꓥꓳ ꓐꓯ ꓓꓴ ꓣꓳ ꓔꓯ ꓓꓵꓽ ꓙ ꓛꓲ ꓡ ꓝꓲ ꓟꓲ ꓩꓴ ꓡ꓿ ꓪꓴ-ꓢ ꓕꓳ ꓶ ꓗꓪ ꓕꓱ ꓡꓱ ꓬꓰ ꓟꓽ ꓙꓳˍ ꓟ ꓕꓱ ꓡꓱ ꓬꓰ ꓟꓽ ꓓ ꓟ꓿ ꓕꓱ ꓟ ꓠꓲ ꓬꓰ ꓠ ꓔ ꓟꓽ ꓥ꓿ ꓕꓲ ꓘꓶꓽ ꓟ ꓠꓲ ꓟꓽ ꓬꓰ ꓟꓽ ꓓ ꓟ ꓕꓱ ꓟ ꓠꓲ ꓬꓰ ꓙꓲꓽ ꓙꓳˍ ꓥ꓿ ꓣꓳ ꓔꓯ ꓕꓱ ꓡꓱ ꓢꓲꓽ ꓫꓬ ꓟ ꓠꓲ ꓠꓲꓹ ꓟ ꓘꓴꓽ ꓗꓪ ꓕꓱ ꓡꓱ ꓐꓰ ꓟꓸ ꓖꓶ ꓩꓴ ꓡꓺꓳ꓿ ꓖꓳ ꓟ ꓔꓯ ꓛꓳ ꓔꓬ ꓢꓴ ꓕꓲ ꓐꓱ ꓮ ꓠꓬ ꓬꓲꓼ ꓡꓱ ꓬꓲꓼ ꓠꓬꓲꓸ ꓖꓶ ꓔꓬ ꓦ ꓦ ꓤ ꓠꓲꓹ ꓟ ꓠꓯꓸꓼ ꓗꓪ ꓟꓽ ꓧꓪꓸ ꓛꓲ ꓕꓯꓽ ꓢꓲ ꓗꓪ ꓡꓰ ꓬꓲ ꓒꓬꓱꓽ ꓫꓬꓹ ꓖꓶ ꓢꓴ ꓦ ꓡꓱ ꓫꓵꓽ ꓘꓴ ꓜꓲ ꓞꓳ ꓠꓯꓸꓼ ꓗꓪ ꓟꓲ ꓕꓱ ꓡꓱ ꓙꓳˍ꓿ ꓕꓱ ꓡꓱ ꓙꓳˍ ꓕꓽ ꓪꓴ-ꓢ ꓡꓰ ꓦꓬꓼ ꓙꓳ ꓠꓬꓲ ꓙꓳ ꓝꓲ ꓢꓲ ꓟꓯꓸ ꓡꓯꓸ ꓒ ꓡ ꓓꓴ ꓟ ꓡ ꓟꓬ ꓣꓳ ꓬꓲ ꓪꓽ ꓙꓵꓽ ꓬꓲꓼ ꓟꓶ ꓕꓳ ꓬꓲ ꓖꓳ ꓬꓲꓼ ꓟꓶ ꓡꓰ ꓖꓳ ꓟꓯꓸ ꓡꓯꓸ ꓒ ꓡ ꓟꓬ ꓣꓳ ꓐꓯ ꓡ ꓢꓲ ꓒ ꓟꓽ ꓡ ꓕꓽ ꓠꓬꓲꓸ ꓟꓲ ꓣꓳ ꓜꓴꓻ ꓥ ꓟꓲ ꓫꓵꓻ ꓗꓽ ꓓꓴ ꓟꓽ ꓓꓰꓽ ꓥꓳ꓿ ꓮꓽ ꓟꓲ ꓫꓵꓻ ꓟꓲ ꓟꓸ ꓒ ꓣꓳ ꓠꓽ ꓟꓴꓽ ꓐꓴ ꓥ ꓟꓲ ꓫꓵꓻ ꓖꓴ ꓡꓰ ꓪ꓿ ꓖꓯ 1500 ꓘꓳꓼ ꓡꓳꓻ ꓕꓽ ꓖꓰ ꓠꓽ ꓔ ꓥꓳ ꓡꓯ꓿ ꓣꓳ ꓜꓴꓻ 1500 ꓘꓳꓼ ꓔꓬ ꓟꓽ ꓘꓴ ꓟ ꓕꓱ ꓡꓱ ꓗ ꓡ ꓕꓽ ꓠꓽ ꓠꓲ ꓟꓯꓸ ꓡꓯꓸ ꓟ ꓠꓬ ꓢꓲ ꓒꓽ ꓡ ꓟꓯꓸ ꓡꓯꓸ ꓒ ꓡ ꓟꓬ ꓬꓰ ꓟ ꓑꓶꓸ ꓓꓴ ꓬꓲꓼ ꓟꓶ ꓡꓰꓳ ꓐꓯˍ ꓟ ꓠꓬ ꓫꓵꓹ ꓗꓷ ꓡꓰ ꓖꓴ ꓐꓯˍ ꓟ ꓬꓲ ꓟꓸ ꓟꓲꓽ ꓥ ꓡꓳ꓿ ꓫꓵꓻ ꓙꓳ ꓢ ꓖꓴ ꓟꓸ ꓟꓲ ꓙꓳ ꓢ ꓖꓴ ꓗꓪ ꓙꓰ ꓖꓴ ꓡꓰ ꓪ꓿ ꓖꓳ ꓡꓱ ꓥ ꓟꓲ ꓦꓬꓼ ꓔꓱꓹ ꓫꓵ ꓗꓪ ꓟꓯꓸ ꓡꓯꓸ ꓒ ꓘꓴ ꓡ ꓥ ꓙꓳ꓿ 1 ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓡꓳꓸ ꓠꓬ ꓕꓯ ꓢꓲ ꓒꓽ ꓬꓲ ꓚꓲ ꓛꓬ ꓘꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓴ ꓠꓬꓲ ꓬꓲꓼ ꓡ ꓕꓯ ꓡꓱꓼ ꓙꓳ ꓗꓪ ꓔꓬ ꓢꓴ ꓮꓽ ꓙꓵ ꓢꓯꓼ ꓡ ꓢꓲ ꓑꓶꓸ ꓡꓰ ꓢꓲ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ꓿ ꓗꓸ ꓠꓯꓸ ꓢꓯꓸ ꓔꓬ ꓢꓰꓽ ꓢꓴ ꓟꓽ ꓫꓵꓻ ꓢꓴ ꓔꓯ ꓟꓲ ꓕꓲ ꓟꓬ ꓞꓲꓹ ꓗꓪ ꓑꓶꓸ ꓡꓰ ꓢꓲ ꓢꓲ ꓒꓽ ꓐꓰ ꓕꓲ ꓪꓺꓼ ꓜꓲ ꓡꓯꓽ ꓘꓳ ꓢꓲ ꓟꓯꓸ ꓡꓯꓸ ꓒ ꓐꓰ ꓝꓱꓺ ꓡꓯꓽ ꓘꓳ ꓟ ꓖꓳ ꓕꓲ ꓠꓬꓲ ꓗꓪ ꓥ ꓪ꓿ ꓬꓲ ꓤ ꓠꓬꓲ ꓤ ꓐꓴ ꓖꓳ ꓡꓱ ꓗꓷ ꓡꓰ ꓕꓯ ꓟꓽ ꓧꓪꓸ ꓛꓲ ꓛꓲ ꓬꓲꓼ ꓟꓶ ꓡꓰ ꓖꓴ ꓚꓰꓼ ꓐꓯˍ꓾ ꓝꓴꓲ ꓟꓽ ꓣꓱꓸ ꓣꓱꓸ ꓫꓵꓻ ꓘꓶꓽ ꓡꓰ ꓚꓰꓼ ꓐꓯˍ꓿ ꓬꓲ ꓬꓲꓼ ꓟꓶ ꓔꓬ ꓠꓯ ꓟꓯꓸ ꓡꓰ ꓟ ꓟꓲ ꓓꓳꓽ ꓟ ꓟꓯꓻ ꓦ ꓥꓳ ꓡꓯ꓾ ꓣꓳ ꓖꓶ ꓘꓴ ꓜꓲ ꓞꓳ ꓟ ꓕꓲ ꓟꓳꓼ ꓬꓰ ꓦ ꓥꓳ ꓡꓯ꓿ ꓖꓳ ꓡꓱ ꓥ ꓟꓲ ꓬꓲ ꓐꓽ ꓡ ꓟꓴ ꓡ ꓕꓯ ꓪꓴꓸ ꓗꓪ ꓙꓰ ꓟꓽ ꓠ ꓡꓰ ꓪ꓿ ꓣꓳ ꓟꓽ ꓧꓪꓸ ꓛꓲ ꓟ ꓑꓶꓸ ꓓꓴ ꓝꓴꓲ ꓣꓳ ꓝꓴꓲ ꓟ ꓠꓲ ꓣꓳ ꓔꓯ ꓗꓽ ꓔ ꓟ ꓑꓶꓸ ꓓꓴ ꓟꓯꓸ ꓡꓰ ꓒ ꓐꓰ ꓝꓴꓲ ꓡꓯꓽ ꓘꓳ ꓥꓳ꓿ ꓢꓲ ꓒꓽ ꓬꓰ-ꓢꓴ ꓐꓰ ꓕꓲ ꓪꓺꓼ ꓔꓬ ꓥꓳ ꓐꓰ ꓥꓳ ꓡꓳꓸ ꓔꓬ ꓟꓲ ꓬꓲ ꓖꓴ ꓛꓲ ꓬꓲ ꓟꓽ ꓠ ꓡꓰꓳ꓿ ꓖꓳ ꓡꓱ ꓥ ꓟ ꓑꓶꓸ ꓓꓴ ꓠꓬꓲ ꓟꓲ ꓪꓴ-ꓢ ꓤ ꓠꓱ ꓐꓴ ꓠꓬ ꓬꓲ ꓑꓲꓹ ꓓꓵꓽ ꓙ ꓦ ꓥ ꓟꓲ ꓬꓲ ꓦ ꓥꓳꓽ ꓗꓷ ꓡꓰ ꓗꓴ ꓬꓲ ꓖꓳꓽ ꓗꓷ ꓡꓰ ꓗꓴ ꓥ ꓟꓯꓼ ꓟ ꓠꓬ ꓠꓬꓲ ꓟꓲ ꓣꓳ ꓧꓪꓸ ꓛꓲ ꓠꓽ ꓔ ꓦꓬꓼ ꓙꓳ ꓠꓬꓲ ꓙꓳ ꓕꓯ ꓧꓪꓸ ꓛꓲ ꓠꓲꓹ ꓡꓶꓸ ꓢꓲꓽ ꓡꓶꓸ ꓢꓲ ꓠꓬꓲ ꓮꓸ ꓫꓵ ꓗꓪ ꓥ ꓟꓲ ꓬꓲ ꓒꓲꓼ ꓟꓽ ꓙꓳ ꓡꓰ ꓠꓹ ꓟ ꓮꓽ ꓘꓶꓹ ꓧꓪꓸ ꓛꓲ ꓠ ꓗꓹ ꓬꓲ ꓟ ꓢꓲ ꓒꓽ ꓡꓰ ꓘꓴ ꓡ ꓕꓯ ꓣꓳ ꓓꓵꓽ ꓙ ꓠꓬꓲ ꓟꓴꓽ ꓖꓴꓽ ꓒꓵꓹ ꓡ ꓕꓽ ꓡꓰ ꓠꓲꓹ ꓟ ꓡꓰ ꓓꓳ ꓡ ꓓꓳ ꓡ ꓐꓶꓽ ꓡ ꓥ꓿ ꓠꓴ ꓗꓪ ꓠꓴ ꓢ ꓫꓵꓽ ꓟ ꓘꓴ ꓡ ꓥ꓿ ꓢꓲ ꓒꓽ ꓬꓰ-ꓢꓴ ꓘꓴ ꓢ ꓙꓳ꓿ ꓟꓴꓽ ꓗꓪ ꓝꓲ ꓓꓴ ꓓꓽ ꓟ ꓐꓱ ꓠꓽ ꓡꓰ ꓔꓳꓸ ꓣꓳ ꓟ ꓬꓲ ꓘꓴ ꓡ ꓬꓲ ꓟꓽ ꓢꓲ ꓟꓴꓽ ꓗꓪ ꓝꓲ ꓓꓴ ꓓꓽ ꓟ ꓬꓲ ꓘꓴ ꓢ ꓙꓳ꓿ ꓪꓴ-ꓢ ꓕꓲ ꓧꓪꓸ ꓬꓲ ꓘꓴ ꓢ ꓙꓳ ꓐꓯ ꓡ ꓢ ꓩꓴ ꓟ ꓕꓲ ꓓꓳ ꓜꓲꓼ ꓡ ꓢꓲ ꓘꓴ ꓩꓴ ꓡ ꓕꓽ ꓠꓽ ꓟꓲ ꓠꓯ ꓓꓵ ꓟ ꓠꓽ ꓮ ꓡꓲ ꓗꓷ ꓡ ꓡꓰ ꓟꓽ ꓢꓷ꓿ ꓪꓴꓸ ꓠꓬꓲ ꓘꓴ ꓡ ꓕꓽ ꓮꓽ ꓙꓵ ꓢꓯꓸ ꓡꓺꓳ꓿ ꓟꓯꓻ ꓡꓯꓸ ꓒ ꓘꓴ ꓢꓯꓼ ꓑ ꓙꓽ ꓡꓰꓳ꓿ ꓤ ꓟꓯꓻ ꓡꓯꓸ ꓟ ꓚꓵ ꓐꓴ ꓠꓬ ꓙꓲ ꓗꓷꓳ꓿ ꓗꓸ ꓠꓯꓸ ꓢꓲ ꓗꓪ ꓞꓰꓻ ꓔꓲ ꓢꓴ ꓤ ꓟ ꓠꓬ ꓠꓱꓸ ꓫꓱꓸ ꓟꓸ ꓗꓪ ꓥꓪ ꓠꓴ ꓪꓽ ꓔꓯ ꓟꓽ ꓢꓷꓸ ꓟ ꓐꓯ ꓩꓴ ꓡ ꓪ꓿ ꓖꓳ ꓕꓯ ꓠꓽ ꓙ ꓖꓴ ꓟꓬ ꓐꓲ ꓓꓳꓸˍ ꓟꓲ ꓮꓽ ꓔꓳˍ ꓡꓰ ꓥꓳ꓿ ꓮꓸ ꓫꓵ ꓒꓬꓱꓼ ꓟꓲ ꓒꓬꓱꓼ ꓟꓽ ꓓ꓿ ꓛꓬꓼ ꓟꓵꓽ ꓗꓪ ꓫꓸ ꓙꓵˍ ꓐꓯˍ ꓟ ꓠꓽ ꓠꓲ ꓬꓲ ꓡꓳꓹ ꓬꓲ ꓠꓬꓲ ꓖꓴ ꓟꓽ ꓙꓳ꓿ ꓮ ꓡꓲ ꓥ ꓟꓲ ꓠꓽ ꓬꓲ ꓖꓴ ꓟꓽ ꓙꓳ꓿ ꓟꓴꓽ ꓗꓪ ꓛꓲ ꓢꓴ ꓥ ꓟꓲ ꓡꓳꓹ ꓬꓲ ꓖꓴ ꓟꓽ ꓙꓳ꓿ ꓛꓬꓼ ꓟꓵˍ ꓛꓲ ꓢꓴ ꓥ ꓟꓲ ꓡꓳꓹ ꓬꓲ ꓖꓴ ꓟꓽ ꓙꓳ꓿ ꓫꓵꓻˍ ꓟ ꓐꓯˍ ꓟ ꓠꓽ ꓡꓲ ꓢꓴ ꓥꓳꓽ ꓗꓪ ꓡꓶꓸ ꓟꓽ ꓜꓳꓽ ꓐꓰ ꓥꓪ ꓕꓱ ꓡꓱ ꓓꓵꓽ ꓙ ꓥ꓿ ꓫꓵꓻ ꓟꓽ ꓠ꓿ ཚོགས་ꓤ ꓕꓱ ꓟ ꓐꓵ ꓞꓶꓽ ཚོགས་ꓤ ꓫꓵꓻ ꓐꓯ ꓖꓶ ꓠꓲ ꓐꓵ ꓞꓶꓽ ꓕꓲ ꓘꓱꓽ ꓗꓪ ꓔꓯ ꓡꓱ ꓪꓴꓽ ꓗꓪ ꓛꓬ ꓦꓲ ꓔ ꓬꓲ ꓫꓵꓼ ꓕꓲ ꓘꓱꓹ ꓖꓪ ꓖꓶ ꓗꓪ ꓙꓰ ꓥꓳ ꓡꓯ꓿ ꓟꓳꓸ ꓖꓶ ꓓꓴ ꓕꓳ ꓶ ꓗꓪ ꓐꓯ ꓠꓯ ꓞꓳ ꓦ ꓔꓯ ꓠꓬ ꓐꓴ ꓞꓶꓽ ꓒꓴ ꓡꓰ ꓟ ꓕꓲ ꓘꓱꓹ ꓖꓶ ꓖꓪ ꓔꓬ ꓙꓳ ꓖꓶ ꓗꓪ ꓔ ꓐꓯ ꓡꓯ꓿ ꓟꓳꓸ ꓖꓶ ꓓꓴ ꓕꓳ ꓶ 6 ꓕꓱ ꓗꓪ ꓮ ꓪꓴꓸ ꓗꓪ ꓠꓬ ꓪꓴꓸ ꓢꓲ ꓪꓽ ꓜꓴꓽ ꓮꓸ ꓫꓵ ꓐꓯ ꓛꓳ ꓐꓯ ꓕꓽ ꓠꓬ ꓮ ꓐꓶ ꓖꓯ ꓥ ꓠꓴꓽ ꓔꓯ ꓢꓰꓼ ꓢꓴ ꓔꓯ ꓠꓬ ꓮ ꓕꓯꓽ ꓢꓲ ꓢꓲ ꓒꓽ ꓪꓽ ꓛꓴꓽ ꓟ ꓚꓱꓹ ꓙ ꓐꓯ ꓐꓯ ꓞꓳ ꓦ ꓟ ꓠꓲ ꓕꓱ ꓡꓱ ꓐꓯ ꓙꓳ꓿ ꓮ ꓕꓯꓽ ꓢꓲ ꓒꓽ ꓠꓲ ꓐꓯ ꓖꓶ ꓟ ꓠꓬ ꓟꓽ ꓪꓴꓸ ꓢꓲ ꓡꓲ ꓤ ꓦꓴ ꓠꓬꓹ ꓢꓲꓽ ꓟꓽ ꓥ꓿ ꓬꓲ ꓙꓵꓽ ꓟ ꓠ ꓡꓰ ꓬꓲ ꓙꓵꓽ ꓟ ꓦꓬꓼ ꓠꓬꓲ ꓐꓲ ꓡ ꓕꓽ ꓬꓲ ꓪꓽ ꓔꓯ ꓪꓽ ꓛꓴꓽ ꓝꓱꓺ ꓥꓳ꓿ ꓵ ꓟꓲ ꓐꓲ ꓡ ꓕꓽ ꓐꓯ ꓠꓴ ꓪꓽ ꓕꓱ ꓡꓱ ꓐꓯ ꓖꓶ ꓥ꓿ ꓖꓳ ꓡꓱ ꓥ ꓟ ꓑꓶꓸ ꓓꓴ ꓣꓳ ꓦ ꓡꓱ ꓔꓬ ꓟ ꓮꓽ ꓔꓳ ꓟꓽ ꓥ꓿ ꓞꓳ ꓤ ꓠꓬ ꓫꓵꓻ ꓢꓲ ꓟꓶꓽ ꓬꓰ ꓚꓬ ꓐꓯ ꓮꓽ ꓟ ꓖꓶ ꓟꓽ ꓦ ꓡꓱ ꓡꓱ ꓫꓵꓻ ꓗꓹ ꓕꓲ ꓖꓽ ꓥꓳ ꓡꓯ ꓮꓸ ꓫꓵ ꓚ ꓓꓴ ꓙꓳ꓿ ꓓꓵꓽ ꓙꓽ ꓗꓴˍ ꓟ ꓪꓴꓸ ꓠꓶ ꓠꓴ ꓓꓵꓽ ꓙꓽˍ ꓟ ꓛꓲ ꓗꓪ ꓚꓬꓴ ꓓꓵꓽ ꓙꓽ꓾ ꓠꓴ ꓓꓵꓽ ꓙꓽ ꓠꓬ ꓡꓯꓼ ꓠꓬꓲ ꓓꓵꓽ ꓙꓽ ꓚꓬꓴ ꓓꓵꓽ ꓙꓽ ꓓꓳ ꓡ꓿ ꓠꓴ ꓠꓲꓽ ꓟ ꓟ ꓙꓲ ꓙꓲ ꓚ ꓠꓬꓲ ꓓꓵꓽ ꓙꓽ ꓠꓬꓲ ꓞꓳ ꓟꓶꓽ ꓠꓲ ꓠꓯ ꓠꓴ ꓠꓲꓽ ꓟ ꓟ ꓟꓽ ꓙꓳˍ ꓐꓯ ꓢꓲ ꓢꓲ ꓡꓯꓼ ꓟꓶ ꓟ ꓕꓲ ꓗꓪ ꓙꓵꓽ ꓡ ꓗꓪ ꓛꓲ ꓥ꓿ ꓠꓲꓹ ꓟ ꓚꓬꓴ ꓓꓵꓽ ꓙꓽ ꓬꓰ ꓐꓽ ꓥ ꓟ ꓕꓲ ꓗꓪ ꓚꓬꓴ ꓩꓴ ꓣꓳ ꓟ ꓕꓲ ꓗꓪ ꓚꓬꓴ ꓙꓲ ꓙꓲ ꓚ ꓠꓬꓲ ꓥ꓿ ꓠꓲꓹ ꓟ ꓟ ꓠꓽ ꓢꓲꓽ ꓔꓶ ꓢꓴ ꓢꓲꓽ ꓖꓶ ꓢꓴ ꓔꓶꓽ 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 ꓐꓯ ꓠꓲ ꓢꓲꓽ ꓟ ꓔꓯ ꓓꓵꓽ ꓢꓴ ꓥ꓿ ꓮ ꓕꓯ ꓪꓴꓸ ꓠꓶ ꓟ ꓠꓯꓼ ꓠꓲ ꓮ ꓡꓲ ꓠꓽ ꓔ ꓟ ꓪꓴꓸ ꓠꓶ ꓟ ꓪꓴꓸ ꓠꓶ ꓘꓶꓽ ꓕꓽ ꓠꓽ ꓪꓴꓸ ꓗꓪ ꓠꓲ ꓮ ꓟ ꓒ ꓗꓷ ꓡꓰ ꓖꓴ ꓗꓳ ꓓꓵꓽ ꓕꓲ ꓐꓶꓽ ꓫꓵ ꓖꓪ ꓟ ꓪꓴꓸ ꓠꓶ ꓟ ꓟꓲꓽ ꓟ ꓢꓯꓼ ꓟ ꓩꓴ ꓟꓽ ꓠꓺ ꓡꓯ ꓖꓪ ꓐꓰ ꓓꓽ ꓟ ꓬꓲ ꓙꓽ ꓟ ꓬꓲ ꓓꓽ ꓟ ꓠꓯ ꓕꓲ ꓗꓪ ꓥ ꓟ ꓑꓶꓸ ꓓꓴ ꓪꓴꓸ ꓡꓰ ꓗꓷ ꓡꓰ ꓕꓽ ꓞꓳ ꓤ ꓕꓱ ꓟ ꓠꓽ ꓠꓲ ꓠꓽ ꓬꓲ ꓟꓽ ꓠꓺ ꓫꓬ ꓠꓯ ꓪꓴ-ꓢ ꓡꓰ ꓢꓯꓼ ꓟꓵ ꓧꓳꓽ ꓔ ꓟ ꓑꓶꓸ ꓓꓴ ꓫꓵꓻ ꓟꓽ ꓠ ꓡꓳꓹ ꓬꓲ ꓟꓽ ꓓ꓿ ꓮ ꓡꓲ ꓥ ꓟꓲ ꓧꓪꓽ ꓖꓳ ꓓꓱꓽ ꓟ ꓬꓲ ꓩꓴˍ ꓟꓲ ꓦ ꓖꓳ ꓓꓱꓽ ꓟ ꓙꓳˍ ꓪ꓿ ꓦ ꓖꓳ ꓓꓱꓽ ꓟ ꓪꓴ-ꓢ ꓚꓱꓽ ꓗꓪ ꓛꓬ ꓢꓴ ꓠꓬ ꓪꓴ-ꓢ ꓗꓴꓷꓼ ꓗꓪ ꓙꓰ꓾ ꓪꓴ-ꓢ ꓠꓲꓹ ꓡꓶꓽ ꓟꓽ ꓛꓳ ꓢꓴ ꓠꓬ ꓫꓸ ꓙꓽ ꓟ ꓗꓪ ꓡꓰ ꓙꓰ ꓗꓹ ꓠꓬ ꓢꓴ ꓡꓰ ꓡꓯꓸ꓿ ꓪꓴ-ꓢ ꓠꓲꓹ ꓢꓯꓼ ꓟ ꓟꓽ ꓧꓳꓽ ꓔ ꓚꓰꓼ ꓥꓳ ꓐꓯ꓿ ꓦ ꓟ ꓠꓴ ꓙꓳ ꓡꓯ꓾ ꓡꓽ ꓟ ꓠꓴ ꓙꓳ ꓡꓯ꓾ ꓦꓯꓸ ꓑꓶꓽ ꓠꓴ ꓙꓳ ꓡꓯ ꓐꓯ ꓦ ꓚꓰꓼ ꓥꓳ ꓐꓯ ꓠꓬ ꓣꓳ ꓔꓯ ꓖꓳ ꓡꓱ ꓐꓯ ꓚꓰꓼ ꓐꓯ꓿ ꓣꓳ ꓥ ꓟꓲ ꓫꓵꓻ ꓕꓽ ꓠꓽ ꓣꓳ ꓡꓯ꓿ ꓦ ꓟ ꓬꓲ ꓦ ꓟꓽ ꓙꓳ ꓡꓯ꓿ ꓖꓳ ꓡꓱ ꓥ ꓟꓲ ꓪꓴ-ꓢ ꓠꓬ ꓮꓸ ꓓꓯ ꓚꓰꓼ ꓓꓳ ꓗꓸ ꓠꓯꓸ ꓠ ꓘꓴꓻ ꓙꓳ ꓩꓴꓽ ꓐꓯ ꓠꓲ ꓪꓴ-ꓢ ꓠꓲ ꓟꓵ ꓕꓶꓸ ꓩꓴ ꓟꓽ ꓑꓶꓸ ꓓꓴ ꓮ ꓡꓲ ꓥ ꓟꓲ ꓞꓳ ꓤ ꓕꓱ ꓟ ꓠꓽ ꓠꓲ ꓬꓲ ꓦ ꓟ ꓕꓱ ꓟ ꓑꓶꓸ ꓓꓴ ꓙꓳ ꓔꓬ ꓓꓴ ꓟ ꓥ꓿ ꓖꓳ ꓡꓱ ꓥ ꓠꓬꓲ ꓣꓳ ꓦ ꓡꓱ ꓢꓴ ꓪꓴ-ꓢ ꓔꓯ ꓣꓳ ꓟꓶ ꓡꓰ ꓢꓴ ꓠꓬ ꓮꓸ ꓫꓵ ꓗꓪ ꓥ ꓟꓲ ꓠꓲꓹ ꓔꓱꓹ ꓠꓲꓹ ꓓꓰꓽ ꓓꓰꓽ ꓗꓹ ꓛꓲ ꓛꓲ ꓠꓲꓹ ꓟ ꓢ ꓢ ꓟꓯꓸ ꓡꓯꓸ ꓟ ꓚꓲ ꓒꓬꓱꓼ ꓡ ꓠꓹ ꓟ ꓮꓽ ꓘꓶꓹ ꓧꓪꓸ ꓛꓲ ꓡꓯ ꓐꓯ ꓠꓴ ꓟ꓿ ꓮ ꓟꓶ ꓕꓲ ꓘꓶꓻ ꓬꓳ-ꓦ ꓕꓳ ꓶ 21 ꓕꓱ 15 17 ꓝꓲꓸ ꓗꓪ ꓮꓽ ꓢꓳ ꓑ ꓣꓳ ꓐꓯ ꓗꓴ ꓥ꓿ ꓪꓴ-ꓢ ꓮ ꓣꓳ ꓡꓳꓸ ꓢꓴ ꓔꓯ ꓟꓳꓸ ꓡꓳꓸ ꓠꓬ ꓕꓯ ꓒꓲ-ꓕꓱ ꓔꓯ ꓐꓯ ꓖꓶˍ ꓪ ꓐꓯ ꓟ ꓠꓬ ꓮꓸ ꓫꓵ ꓐꓯ ꓖꓶˍ ꓥ ꓐꓯ ꓕꓯ ꓥꓪ ꓣꓳ ꓔꓯ ꓡꓳꓸ ꓙ꓾ ꓥꓪ ꓣꓳ ꓔꓯ ꓡꓳꓸ ꓙ ꓐꓰ ꓐꓯ꓿ ꓕꓱ ꓟ ꓠꓬ ꓪꓴ-ꓢ ꓟꓬꓱꓽ ꓬꓰ ꓢꓴ ꓔꓯ ꓐꓯ ꓠꓲꓹ ꓫꓵˍ꓿ ꓮꓽ ꓢꓳ ꓑꓹ ꓖꓶ ꓪꓴ-ꓢ ꓟꓲꓽ ꓣꓱꓽ ꓢꓴ ꓔꓯ ꓕꓲ ꓘꓶꓽ ꓐꓯ ꓘꓶ ꓪ꓿ ꓟ-ꓕꓲ ꯊꓳ ꓶ 24 ꓕꓱ 48 ꓝꓲꓸ ꓗꓪ ꓵ ꓡꓯ꓿ ꓟ-ꓕꓲ 24 ꓕꓱ 48 ꓝꓲꓸ ꓗꓽ ꓔꓯ 45 ꓗꓪ ꓚꓳꓹ ꓵ ꓠ ꓔ ꓛꓬ꓿ ꓦꓲ ꓢꓲ ꓒꓽ ꓡꓰ ꓬꓲ ꓦꓲ ꓗꓪ ꓟ ꓡ ꓞꓳ ꓔꓯ ꓙꓵꓽ ꓝꓲ ꓠꓹ ꓟ ꓟꓬꓱꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓚꓳ ꓑꓸ ꓮꓽ ꓟ ꓥ ꓡ꓿ ꓦꓲ ꓗꓪ ꓟ ꓚꓳ ꓑꓸ ꓐꓴ ꓔꓯ ꓙꓵꓽ ꓢꓲ ꓬꓲ ꓪꓽ ꓔꓯ ꓜꓻ ꓜꓽ ꓝꓲꓸ ꓗꓪ ꓜꓻ ꓑꓶ ꓖꓶ ꓜꓽ ꓢꓴ ꓖꓳ ꓕꓲ ꓣꓳ ꓟ ꓥꓳ꓿ ꓬꓲ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻˍ ꓠꓬ ꓚꓳ ꓑꓸ ꓖꓳ ꓟ ꓠꓽ ꓶꓼ ꓙꓳ ꓫꓱꓹ ꓙꓳˍ ꓡꓳ꓿ ꓠꓴ ꓪꓽ ꓔꓯ ꓥꓪ ꓐꓯ ꓖꓶˍ ꓠꓬꓲ ꓦꓲ ꓢꓲ ꓒꓽ ꓠꓬ ꓬꓲ ꓙꓳˍ ꓟ ꓥ ꓕ ꓑꓳꓸ ꓔꓯ ꓙꓵꓽ ꓝꓲˍ ꓥꓳ꓿ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓛꓲ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓽ ꓬꓲꓼ ꓢꓴˍ ꓐꓰ ꓕꓲ ꓪꓺꓼ ꓜꓽ ꓠꓬꓲ ꓓꓳ ꓠꓬꓲ ꓬꓰˍ ꓕꓯ ꓠꓽ ꓬꓲ ꓟꓽ ꓓꓵꓽ ꓙꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓲꓽ ꓡꓲꓽˍ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢꓴ ꓐꓴˍ ꓐꓰ ꓕꓲ ꓪꓺꓼ ꓐꓱ ꓗꓷˍ ꓥꓳ꓿ ꓖꓳ ꓗꓪ ꓥꓳ ꓠꓬꓲ ꓢꓲ ꓞꓲꓼ ꓠꓬꓲ ꓗꓷ ꓡꓰˍ ꓥꓳ꓿ ꓕꓱ ꓟ ꓠꓬ ꓪꓴ-ꓢ ꓐꓯ ꓘꓶ ꓚ ꓟꓸ ꓖꓶ ꓢꓴ ꓦꓲ ꓗꓪ ꓔꓬ ꓢꓴ ꓔꓯ ꓜꓻ ꓜꓽ ꓝꓲꓸ ꓗꓪ ꓬꓲ ꓜꓻ ꓬꓲ ꓜꓲ ꓐꓰ ꓑꓶ ꓖꓶ ꓜꓽ ꓢꓴ ꓕꓱ ꓟ ꓠꓬ ꓶꓼ ꓙꓳ ꓫꓱꓹ ꓙꓳˍ ꓥ ꓣꓳ꓿ ꓠꓬꓲꓸ ꓟꓲ ꓦꓲ ꓗꓪ ꓔꓬ ꓟ ꓐꓯˍ ꓟ ꓠꓬ ꓘꓴ ꓜꓲ ꓞꓳ ꓗꓪ ꓔꓬ ꓟ ꓜꓻ ꓜꓽ ꓝꓲꓸ ꓕꓱ ꓟ ꓠꓬ ꓢꓲ ꓒꓽ ꓦꓬꓼ ꓠꓬꓲ ꓕꓲ ꓠꓬꓲ ꓟ ꓠꓬ ꓢꓯꓼ ꓟꓬ ꓜꓻ ꓜꓽ ꓝꓲꓸ ꓥꓳ꓿ ꓟꓸ ꓟꓲ ꓠ ꓠꓹ ꓝꓲꓸ ꓟꓸ ꓟꓲ ꓠꓬ ꓢꓯꓼ ꓟꓬ ꓑ ꓑ ꓥ ꓢꓲ ꓠꓲ ꓪꓴ-ꓢ ꓐꓯ ꓘꓶ ꓣꓳ ꓠꓯꓸꓼ ꓗꓪ ꓘꓳ ꓣꓴ ꓢꓲ ꓠꓲ ꓓꓵꓽ ꓡꓰˍ ꓟ ꓗꓪ ꓐꓰ ꓒꓵꓽ ꓛꓳˍ ꓟ ꓗꓪ ꓐꓰ ꓢꓯꓼ ꓟꓬ ꓝꓸ ꓟꓶˍ ꓟ ꓢꓯꓼ ꓟꓬ ꓜꓽ ꓓꓴ ꓑ ꓑ ꓠꓬ ꓪꓴ-ꓢ ꓐꓯ ꓘꓶ ꓥꓳ꓿ ꓜꓻ ꓜꓽ ꓝꓲꓸ ꓐꓯ ꓕꓯ ꓠꓬ ꓢꓲ ꓒꓽ ꓦꓬꓼ ꓠꓬꓲ ꓕꓲ ꓠꓬꓲ ꓟ ꓜꓻ ꓜꓽ ꓝꓲꓸ ꓥꓳ꓿ ꓛꓳ ꓦꓬꓼ ꓟꓶ ꓘꓶ ꓢ ꓦꓬꓼ ꓟꓶ ꓘꓶ ꓜꓻ ꓜꓽ ꓝꓲꓸ ꓥ ꓠꓬ ꓓꓰ ꓗꓪ ꓦꓵꓻ ꓦꓬꓼ ꓠꓬꓲ ꓬꓰ ꓡ ꓕꓯ ꓟꓸ ꓟꓲ ꓠ ꓠꓹ ꓟ ꓜꓻ ꓜꓽ ꓝꓲꓸ꓿ ꓬꓲ ꓝꓲꓸ ꓬꓲ ꓝꓲꓸ ꓐꓯ ꓠꓬ ꓦꓲ ꓫꓵꓽ ꓕꓲ ꓟ ꓓꓵꓽˍ ꓕꓯ ꓜꓻ ꓜꓽ ꓝꓲꓸ꓿ ꓫꓸ ꓟꓴ ꓜꓲꓼ ꓓꓴ ꓬꓰ ꓠꓬ ꓜꓻ ꓜꓽ ꓝꓲꓸ꓿ ꓮ ꓡꓲ ꓜꓻ ꓜꓽ ꓝꓲꓸ ꓗꓪ ꓦꓲ ꓗꓪ ꓔꓬ ꓢꓴ ꓔꓯ ꓜꓽ ꓓꓴ ꓬꓲ ꓜꓲ ꓐꓰ ꓐꓳ ꓡꓰ ꓠ ꓠꓲꓹ ꓗꓪ ꓫꓵꓻ ꓡꓰ ꓠ ꓙꓲ ꓖꓴ ꓙꓳ ꓠ ꓑꓶ ꓖꓶ ꓜꓽ ꓢꓴ ꓖꓳ ꓟ ꓠꓽ ꓶꓼ ꓙꓳ ꓫꓱꓹ ꓙꓳˍ ꓡꓳ꓿ ꓬꓲ ꓢꓲ ꓒꓽ ꓙꓳˍ ꓟ ꓥ ꓕ ꓑꓳꓸ ꓔꓯ ꓙꓵꓽ ꓢ ꓥ꓿ ꓜꓻ ꓑꓶ ꓖꓶ ꓜꓽ ꓓꓴ ꓟ ꓖꓶ ꓮꓽ ꓟꓬꓹ ꓫꓵꓽ ꓙꓳˍ ꓢꓲ ꓥ꓿ ꓕꓲ ꓧꓪꓹ ꓕꓲ ꓧꓪꓹ ꓟꓶꓽ ꓞꓶꓸ ꓚꓶ ꓤ ꓥ ꓬꓲ ꓛꓵꓽ ꓤ ꓪꓴ-ꓢ ꓤ ꓐꓴ ꓓꓳ ꓫꓵꓽ ꓤ ꓡꓱ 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 ꓢꓲ ꓖꓶ ꓡ ꓥꓳ ꓐꓯ ꓦꓯꓸ ꓟꓲ ꓗꓹ ꓦꓰꓼ ꓟ ꓧꓳꓹ ꓠꓲꓹ ꓕꓶꓻ ꓕꓶ ꓗ ꓡꓰ ꓪ ꓪꓴꓽ ꓧꓶ ꓓꓴˍ ꓡꓰ꓿ ꓪꓴꓸ ꓕꓯ ꓬꓲ ꓢꓲ ꓒꓽ ꓠꓬꓲ ꓟꓴꓽ ꓗꓪ ꓙꓳ ꓥ ꓣꓳ ꓟ ꓔꓯ ꓬꓲ ꓦꓰꓼ ꓟ ꓟ ꓙꓲ ꓙꓲ ꓧꓳꓹ ꓠꓬꓹ ꓢꓲ ꓐꓷ ꓥ ꓐꓰ ꓠꓬꓲ ꓗꓪ ꓙꓳ ꓠꓲ ꓗꓹ ꓫꓵ ꓡ ꓓꓴ ꓔꓲ ꓙꓳˍ ꓢꓲ ꓥ꓿ ꓮ ꓕꓯ ꓕꓲ ꓡꓰ ꓐꓰ ꓜꓽ ꓟ ꓙꓲ ꓙꓲ ꓖꓶ ꓜꓽ ꓢꓲ ꓠꓲ ꓐꓳ ꓜꓽ ꓐꓳ ꓠꓵꓽ ꓠꓲ ꓟꓵ ꓤ ꓣꓳ ꓠꓲ ꓮ ꓡꓲ ꓔꓲ ꓠꓲ ꓢꓯꓼ ꓙꓳ ꓙꓳ ꓬꓯꓼ ꓡ ꓤ ꓬꓯꓼ ꓡ ꓕꓲ ꓥꓳ ꓟ ꓤ ꓔꓲ ꓠꓲ ꓪꓴꓽ ꓡ ꓥꓳ ꓐꓯ ꓠꓯ ꓮ ꓠꓽ ꓠꓴ ꓠꓽ ꓣꓳ ꓟ ꓙꓲ ꓙꓲ ꓔꓲ ꓡꓳ ꓗꓴ ꓐꓷ ꓥ꓿ ꓥ ꓬꓲ ꓥꓪ ꓢꓲ ꓒꓽ ꓙꓳˍ ꓟ ꓥ ꓙꓳˍ ꓟ ꓙꓲ ꓔꓯ ꓠꓴ ꓙꓲ ꓠꓴ ꓔꓯ ꓙꓲ ꓢ ꓥꓳ ꓐꓰ ꓪꓴꓸ ꓡꓰ ꓐꓯ ꓡ ꓥꓳ ꓡꓯ꓿ ꓖꓳ ꓡꓱ ꓥ ꓟꓲ ꓠꓬꓲꓸ ꓟꓲ ꓖꓳ ꓟ ꓠꓬ ꓘꓴ ꓜꓲ ꓞꓳ ꓔꓯ ꓖꓪ ꓙꓱ ꓖꓪ ꓟꓴ ꓙ ꓢꓴ ꓥ ꓠꓬ ꓟꓲꓽ ꓙ ꓒ ꓐꓴ ꓜꓽ ꓟꓶ ꓜꓽ ꓪꓴ ꓔꓯ ꓢꓲ ꓧꓳꓽ ꓢꓴ ꓤ ꓠꓱ ꓗꓪ ꓢ ꓓꓯ ꓢꓲ ꓗꓳꓸ ꓗꓪ ꓟꓸ ꓢꓴ ꓪꓴꓸ ꓜꓴ ꓟ ꓮ ꓣꓳ ꓡꓳꓸ ꓒ ꓮ ꓣꓳ ꓡꓳꓸ ꓟ ꓓꓰꓽ ꓥꓳ ꓡꓯ꓿ ꓕꓱ ꓡꓱ ꓕꓱ ꓡꓱ ꓮ ꓕꓱ ꓡꓱ ꓬꓰ ꓕꓽ ꓣꓳ ꓜꓳꓽˍ ꓟ ꓕꓱ ꓡꓱ ꓬꓰ ꓡꓯ ꓟ ꓣꓳ ꓘꓴ ꓜꓲ ꓞꓳ ꓜꓴ ꓟ ꓕꓱ ꓡꓱ ꓬꓰ ꓕꓽ ꓣꓳ ꓕꓱ ꓗꓪ ꓥ ꓠꓬ ꓶꓼ ꓓꓳ ꓜꓴ ꓟ ꓕꓱ ꓗꓪ ꓚꓵ ꓙꓰ ꓠ ꓔ ꓡ ꓕꓱ ꓡꓱ ꓙꓰ ꓠ ꓔ ꓡ ꓐꓯˍ ꓟ ꓕꓱ ꓡꓱ ꓐꓱ ꓙ ꓢꓴ ꓔꓱꓹ ꓠꓬꓲ ꓙ ꓢꓴ ꓪꓴꓸ ꓟ ꓠꓬ ꓡꓳꓸ ꓢꓴ ꓥ ꓬꓲ ꓡꓳꓸ ꓢꓴ ꓪꓴꓸ ꓕꓶꓻ ꓔꓯ ꓐꓯ ꓬꓰ ꓫꓵꓽ ꓥꓳ꓿ ꓪꓴꓸ ꓟ ꓠꓬ ꓔꓱꓹˍ ꓟ ꓦ ꓡꓱ ꓐꓳˍ ꓟ ꓢꓲ ꓒꓽ ꓔꓯ ꓓꓵꓽ ꓙꓽ ꓢꓲ ꓠꓬꓲ ꓮ ꓡꓲ ꓥ ꓶ ꓥ ꓢꓲ ꓢꓲ ꓒꓽ ꓔꓯ ꓥꓪ ꓠꓲꓹ ꓠꓵˍ ꓟ ꓑꓶꓸ ꓓꓴ ꓥꓪ ꓫꓵꓽ ꓟꓲꓽ ꓐꓬꓱꓽ ꓘꓶꓽ ꓤ ꓟꓽ ꓙꓳˍ ꓥ ꓕꓲ ꓡꓯꓼ ꓟꓲꓽ ꓐꓬꓱꓽ ꓘꓶꓽ ꓪ ꓡ ꓥ ꓟꓲ ꓦ ꓡꓱ ꓐꓳ ꓐꓳ ꓔꓲ ꓡꓳꓹ ꓬꓲ ꓗꓪ ꓫꓵꓽ ꓥꓪ ꓠꓽ ꓠꓲꓹ ꓗꓪ ꓫꓵꓽ ꓫꓵꓽ ꓣꓱꓽˍ ꓥꓳ ꓐꓰ ꓐꓯ ꓔꓬ ꓥꓳ ꓐꓯ ꓠꓬ ꓬꓲ ꓢꓲ ꓒꓽ ꓙꓳˍ ꓟ ꓮꓽ ꓟꓬꓹ ꓔꓯ ꓙꓵꓽ ꓢ ꓖꓳ ꓡꓱ ꓥ ꓟ ꓑꓶꓸ ꓓꓴ ꓠꓲꓹ ꓗꓪ ꓫꓵꓻ ꓓꓴ ꓥ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓠꓬ ꓥꓪ ꓢꓲ ꓒꓽ ꓠꓲꓹ ꓞ ꓟꓽ ꓡ ꓐꓯ ꓢꓲ ꓙꓲꓻ ꓒꓶꓽ ꓬꓲꓼ ꓢꓴˍ ꓡꓰ ꓐꓰ ꓗꓷ ꓡ ꓟ ꓪꓴ-ꓢ ꓟꓲꓽ ꓣꓱꓽ ꓢꓴ ꓮꓽ ꓟꓬꓹ ꓙꓳ ꓡ ꓪ꓿ ꓮꓸ ꓫꓵ ꓙꓳ ꓡ ꓡ ꓟꓸ ꓟꓲ ꓟ ꓕꓲ ꓝꓲꓸ ꓔꓯ ꓣꓳ ꓪ ꓣꓳ ꓠꓲ ꓕꓲ ꓟꓴ ꓕꓲ ꓟꓴ ꓖꓪ ꓬꓲ ꓔꓯ ꓟ ꓕꓲ ꓧꓹ ꓧꓹ ꓮ ꓖꓲ ꓙꓳ꓿ ꓮ ꓡꓲ ꓮ ꓕꓯ ꓠꓬ ꓘꓴ ꓜꓲ ꓞꓳ ꓗꓪ ꓢꓴ ꓓꓴ ꓙꓳ ꓓꓴ ꓘꓴ ꓜꓲ ꓞꓳ ꓟ ꓥ ꓟꓲ ꓠꓬꓲ ꓐꓶꓽ ꓢ ꓐꓶꓽ ꓐꓶꓽ ꓡ ꓓꓴ ꓗꓪ ꓡꓯꓽ ꓘꓳ ꓓꓴ ꓪꓴꓸ ꓕꓲ ꓜꓴꓻ ꓡꓰ ꓟꓸ ꓐꓶꓽ ꓩꓴ ꓢꓴ ꓕꓲ ꓜꓴꓻ ꓟ ꓔꓯ ꓠꓽ ꓦ ꓡꓱ ꓐꓳˍ ꓟ ꓚꓳ ꓑꓳꓸ ꓠꓴ ꓠꓽ ꓠꓴ ꓢꓲ ꓒꓽ ꓗꓹ ꓛꓲ ꓓꓴ ꓗꓪ ꓓꓵꓽ ꓡꓰ ꓠꓽ ꓟꓽ ꓐꓯ ꓡ꓿ ꓮꓸ ꓫꓵ ꓪꓴꓸ ꓠꓬꓲ ꓖꓶ ꓥ ꓣꓳ ꓟ ꓠꓴ ꓠꓲ ꓔꓲ ꓢꓴ ꓩꓴ ꓖꓴ ꓢꓲ ꓠꓲ ꓗꓷ ꓮꓽ ꓢꓴ ꓮꓽ ꓘꓶꓸ ꓠꓲꓹ ꓠꓵ ꓧꓳ ꓗꓴꓸ ꓔ ꓡꓰ ꓮꓽ ꓘꓶꓸ ꓪꓽ ꓧꓳ ꓗꓴꓸ ꓔ ꓡꓰ ꓮ ꓟꓶ ꓡꓯꓼ ꓒꓯꓹ ꓡꓰ ꓟꓽ ꓧꓪ ꓧꓳ ꓒꓵꓽ ꓗꓹ ꓡꓰ ꓟꓽ ꓬꓰ ꓧꓳ ꓖꓳ ꓐꓳ ꓙꓲ ꓡꓰ ꓢꓲ ꓟꓴ ꓓꓴꓽ ꓔꓯ ꓜꓲꓽ ꓪ ꓡꓰ ꓜꓲꓽ ꓙꓲ ꓔꓶ ꓖꓶ ꓠꓹ ꓟ ꓖꓶ ꓠꓴ ꓮꓸ ꓫꓵ ꓪꓴꓸ ꓠꓬꓲ ꓕꓱ ꓡꓱ ꓬꓰ ꓥ꓿ ꓪꓴ-ꓢ ꓗꓴꓷꓼ ꓠꓬ ꓠꓵꓻ ꓠꓲꓹ ꓗꓴꓷꓼ ꓥ꓿ ꓣꓳ ꓟ ꓕꓳ ꓶ 13 ꓕꓱ 8 ꓝꓲ ꓗꓪ ꓠꓴ ꓪꓽ ꓟꓲ ꓠꓯ ꓗꓪ ꓢꓯꓸ ꓔꓯꓹ ꓕꓯ ꓮꓸ ꓫꓵ ꓶꓻ ꓡꓯꓼ ꓡꓲ ꓕꓽ ꓐꓵ ꓠꓵꓻ ꓠꓲꓹ ꓶꓻ ꓡꓯꓼ ꓡꓰ ꓐꓯ꓿ ꓕꓲ ꓟꓽ ꓓꓰ ꓥꓳ꓾ ꓕꓲ ꓜꓳꓽ ꓓꓰ ꓥꓳ꓾ ꓕꓲ ꓟꓽ ꓓꓰ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓪꓴ-ꓢ ꓤ ꓠꓱ ꓐꓯ ꓕꓽ ꓠꓽ ꓮꓸ ꓫꓵ ꓮꓸ ꓫꓵ ꓐꓯ ꓗꓷ ꓡ ꓓꓴ ꓟ ꓕꓱ ꓟ ꓠꓽ ꓪꓴ-ꓢ ꓚꓳ ꓑꓸ ꓕꓲ ꓜꓴꓽ ꓟ ꓠꓲ ꓬꓰ ꓥ꓿ ꓪꓴ-ꓢ ꓟꓲꓽ ꓬꓰ ꓢꓴ ꓟ ꓬꓲ ꓦ ꓟꓲ ꓟ ꓟꓽ ꓙꓳ ꓢꓲ ꓠꓲ ꓕꓱ ꓡꓱ ꓕꓱ ꓡꓱ ꓗꓪ ꓥ ꓖꓶ ꓕꓲ ꓘꓴꓸ ꓟ ꓔꓯ ꓗꓪꓽ ꓙ ꓥꓳ꓾ ꓕꓲ ꓘꓴꓸ ꓟ ꓗꓪ ꓢꓯꓼ ꓕꓵꓼ ꓥꓳ ꓐꓯ ꓟ ꓬꓲ ꓟꓸ ꓟꓲꓽ ꓢꓲ ꓥꓳ ꓫꓵꓽ꓿ ꓪꓴꓸ ꓠꓬꓲ ꓥ ꓟꓲ ꓬꓲ ꓘꓴꓽ ꓠꓯꓸꓼ ꓗꓪ ꓬꓲ ꓚꓵ ꓗꓪ ꓡꓳꓸ ꓠꓬꓹ ꓕꓯ ꓠꓽ ꓠꓲ ꓮꓽ ꓙꓵ ꓡꓱꓸ ꓠꓬ ꓪꓴ-ꓢ ꓕꓳ ꓶ ꓔꓯ ꓛꓳ ꓢꓲ ꓠꓽ ꓕꓲ ꓬꓯꓼ ꓕꓲ ꓥꓳ꓾ ꓕꓲ ꓟ ꓕꓲ ꓥꓳ꓾ ꓐꓱ ꓡꓯꓽ ꓘꓳ ꓓꓴ ꓒꓯꓼ ꓡꓯꓽ ꓘꓳ ꓓꓴ ꓟꓽ ꓙꓳ꓿ ꓠꓴ ꓡꓰ ꓕꓳ ꓶ ꓔꓯ ꓛꓳ ꓥꓪ ꓡꓰ ꓪꓴ-ꓢ ꓐꓯ ꓘꓶ ꓔꓯ ꓛꓳ ꓠꓬꓲ ꓬꓲ ꓦꓲ ꓟ ꓡꓰ ꓕꓲ ꓦꓬꓼ ꓣꓳ ꓟꓯꓸ ꓡꓰ ꓒ ꓡꓰ ꓕꓲ ꓣꓳ ꓬꓰ-ꓢꓴ ꓠꓯꓸꓼ ꓗꓪ ꓓꓵꓽ ꓙꓰ ꓓꓴ ꓡꓰ ꓥ ꓠꓲ ꓢꓴ ꓡ ꓝꓲˍ ꓟ ꓐꓶꓽ ꓡ ꓝꓲˍ ꓟ ꓗꓪ ꓡ ꓝꓲˍ ꓟ ꓬꓲ ꓐꓱ ꓐꓱ ꓬꓲ ꓧꓹ ꓧꓹ ꓟ ꓖ-ꓡ-ꓕꓲ-ꓬ ꓕꓳ ꓶ 5 ꓕꓱ 22 ꓝꓲꓸ ꓗꓪ ꓡꓳꓸ ꓠꓬꓹ ꓕꓯ 21 ꓝꓲꓸ 20 ꓝꓲꓸ ꓗꓪ ꓡꓳꓸ ꓠꓬꓹ ꓕꓯ ꓟꓴꓽ ꓗꓪ ꓗꓴꓷꓼ ꓟꓽ ꓟꓶ ꓙꓳ꓿ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓬꓲ ꓐꓱ ꓐꓱ ꓙꓰˍ ꓟ ꓬꓲ ꓧꓹ ꓧꓹ ꓙꓰˍ ꓟ ꓬꓲ ꓗꓪ ꓗꓪ ꓙꓰˍ ꓟ ꓖꓳ ꓡꓱ ꓐꓯ ꓐꓷ꓿ ꓖꓳ ꓡꓱ ꓥ ꓟ ꓑꓶꓸ ꓓꓴ ꓣꓳ ꓠꓽ ꓕꓱ ꓡꓱ ꓗꓪ ꓡ ꓠꓹ ꓔꓳꓸ ꓫꓵꓽ ꓠꓴ ꓪꓽ ꓓꓵꓽ ꓙꓳ ꓕꓱ ꓗꓪ ꓣꓳ ꓟꓸ ꓒ ꓟꓸ ꓫꓵꓹ ꓟꓸ ꓪꓽ ꓗꓴꓸ ꓔ ꓖꓳ ꓡꓱ ꓠꓬꓲ ꓮ ꓟꓶ ꓣꓳ ꓙꓳ ꓖꓶ ꓖꓳ ꓗꓪ ꓣꓳ ꓗꓴꓸ ꓗꓪ ꓔꓯꓹ ꓡꓰ ꓗꓴꓸ ꓗꓪ ꓠꓴ ꓕꓱ ꓡꓱ ꓐꓯ ꓟ ꓔꓯ ꓠꓴ ꓮ ꓡꓲ ꓓꓵꓽ ꓙ ꓮ ꓡꓲ ꓐꓯ ꓡ ꓥꓳ ꓐꓯ ꓠꓯ ꓮ ꓛꓳꓽ ꓒꓯꓹ ꓳ ꓟ ꓠꓽ ꓗꓪ ꓖꓬ ꓟ ꓐꓱ ꓖꓬ ꓟ ꓠꓽ ꓪꓴ-ꓢ ꓚꓱꓹ ꓠꓽ ꓟꓽ ꓥ꓿ ꓣꓳ ꓠꓽ ꓪꓴꓸ ꓡꓰ ꓬꓰ ꓓꓴ ꓟꓽ ꓥ꓿ ꓮ ꓡꓲ ꓖꓶ ꓥ ꓚꓵ ꓣꓳ ꓠꓬ ꓡꓯꓼ ꓫꓵ ꓪꓽ ꓘꓴ ꓙ ꓧꓳ ꓡꓯ ꓢꓯꓼ ꓟꓽ ꓙꓳ ꓢꓲ ꓔꓯ ꓢꓯꓼ ꓧꓳꓽ ꓖꓶ ꓠꓹ ꓟ ꓖꓳ ꓙ ꓡꓯꓽ ꓘꓳ ꓘꓶꓸ ꓖꓶ ꓡꓯꓽ ꓘꓳ ꓢꓯꓼ ꓖꓶ ꓡꓯꓽ ꓘꓳ ꓢꓲ ꓠꓲ ꓕꓲ ꓟ ꓒꓬꓱꓼ ꓡ ꓠꓹ ꓟ ꓕꓲ ꓠꓲꓹ ꓕꓲ ꓪꓺꓼ ꓒꓬꓱꓼ ꓡ ꓠꓹ ꓟ ꓕꓱ ꓟ ꓠꓬ ꓪꓴ-ꓢ ꓠꓲꓹ ꓡꓶꓽ ꓥ ꓪ꓿ ꓠꓬꓲꓽ ꓗꓪ ꓗꓪ ꓢꓴ ꓔꓯ ꓕꓲ ꓗꓪ ꓜꓳꓽ ꓡꓰ ꓝꓲˍ ꓟ ꓠꓬ ꓪꓴ-ꓢ ꓚꓱꓹ ꓥ ꓡꓳ꓿ ꓕꓲ ꓟ ꓔ ꓟ ꓔꓯ ꓠꓬꓲꓽ ꓐꓶꓽ ꓐꓶꓽ ꓡ ꓟ ꓠꓬ ꓪꓴ-ꓢ ꓗꓪ ꓐꓰ ꓡꓻ ꓟ ꓟꓽ ꓥ꓿ ꓪꓴ-ꓢ ꓠꓬ ꓠꓬꓲꓽ ꓗꓪ ꓢ ꓗꓪ ꓟꓽ ꓙꓳ꓿ ꓬꓲ ꓕꓲ ꓟ ꓕꓲ ꓥꓳ ꓟꓴꓽ ꓗꓪ ꓙ ꓖꓴ ꓟ ꓠꓬꓲꓽ ꓚꓱꓹ ꓟꓽ ꓙꓳ꓿ ꓬꓰ-ꓢꓴ ꓕꓲ ꓚꓱꓹ ꓥꓳ꓿ ꓟꓴꓽ ꓗꓪ ꓗꓹ ꓘꓶꓽ ꓒꓲꓼ ꓟ ꓬꓰ-ꓢꓴ ꓬꓲ ꓕꓲ ꓒꓲꓼ ꓥ꓿ ꓖꓳ ꓡꓱ ꓥ ꓟ ꓑꓶꓸ ꓓꓴ ꓕꓲ ꓒꓲꓼ ꓗꓪ ꓙꓰ ꓢꓴ ꓠꓽ ꓡꓰ ꓢꓲ ꓠꓲ ꓠꓬꓲꓽ ꓐꓶꓽ ꓢ ꓐꓶꓽ ꓠꓽ ꓐꓶꓽ ꓠꓸ ꓢꓰꓽ꓿ ꓖꓳ ꓡꓱ ꓥ ꓟ ꓑꓶꓸ ꓓꓴ ꓧꓪꓸ ꓛꓲ ꓡꓯ ꓐꓯ ꓠꓴ ꓟ ꓮ ꓣꓳ ꓡꓳꓹ ꓒ ꓐꓴ ꓘꓴ ꓜꓲ ꓞꓳ ꓗꓪ ꓧꓳꓽ ꓢꓴ ꓐꓴ ꓥ ꓟꓲ ꓖꓳ ꓡꓱ ꓥꓳ꓿ ꓖꓳ ꓡꓱ ꓥ ꓟꓲ ꓕꓲ ꓧꓪꓹ ꓕꓲ ꓧꓪꓹ ꓕꓽ ꓠꓯꓹ ꓘꓴ ꓜꓲ ꓞꓳ ꓗꓪ ꓧꓳꓽ ꓟ ꓗꓪ ꓥ ꓟꓲ ꓠꓴ ꓙꓽ ꓜꓲꓼˍ ꓟ ꓔꓯ ꓠꓽ ꓠꓴ ꓕꓲ ꓚꓱꓹ ꓙꓽ ꓜꓲꓼ ꓥ ꓙꓽ ꓜꓲꓼˍ ꓟ ꓕꓲ ꓚꓱꓹ ꓙꓽ ꓜꓲꓼ ꓕꓽ ꓧꓳꓹ ꓡꓯꓽ ꓘꓳ ꓟꓽ ꓠ꓿ ꓳ ꓡꓱ ꓥ ꓟꓲ ꓕꓱ ꓗꓪ ꓐꓯ ꓠꓲꓹ ꓫꓵˍ ꓟ ꓠꓬ ꓔꓲ-ꓔꓳ꓾ ꓔꓲ-ꓔꓳ ꓔꓳ 3 ꓕꓱ 10 ꓝꓲꓸ ꓗꓪ ꓡꓳꓸ ꓠꓬ ꓕꓯ ꓕꓲ ꓧꓪꓹ ꓠꓬꓲꓽ ꓧꓪꓹ ꓘꓶꓸ ꓖꓶˍ ꓟꓲ ꓠꓴ ꓟꓽ ꓬꓲ ꓔꓲ ꓟꓽ ꓠ ꓠꓹ ꓡ ꓠꓬ ꓟꓽ ꓪꓴꓸ ꓠꓬꓹ ꓠꓴ ꓔꓯ ꓖꓶ ꓥꓪ ꓐꓯ ꓐꓯ ꓦ ꓖꓴ ꓠꓴ ꓡꓰ ꓙꓲ ꓖꓶ ꓙꓲ ꓗꓹ ꓮ ꓡꓲ ꓖꓶ ꓪꓴꓸ ꓬꓲ ꓧꓶ ꓢꓪꓸ ꓢꓴ ꓟꓽ ꓠꓬꓲ ꓢꓲ ꓔꓬ ꓥ ꓣꓳ ꓕꓽ ꓐꓯ ꓧꓳ ꓗ ꓡꓯ ꓮ ꓬꓲꓼ ꓠꓬꓲ ꓤ ꓡꓰ ꓥꓳ ꓠꓲꓹ ꓠꓵ ꓧꓳ ꓗ ꓠꓲꓹ ꓠꓵ ꓧꓳ ꓓꓴ ꓟ ꓕꓲ ꓥ ꓪ ꓐꓯ ꓕꓯ ꓓꓻꓳ꓿ ꓕꓲ ꓧꓪꓹ ꓠꓬꓲꓽ ꓧꓪ ꓕ ꓐꓯ ꓬꓲ ꓪꓽ ꓖꓶ ꓙ ꓞꓹ ꓙꓽ ꓢꓴ ꓥ꓿ ꓡꓽ ꓚꓬꓹ ꓬꓲꓼ ꓞꓹ ꓮꓽ ꓘꓶꓸ ꓞꓹ ꓫꓵꓽ ꓓꓳ ꓗꓴꓸ ꓢꓴ ꓥ꓿ ꓓꓵꓽ ꓙꓽ ꓗꓴꓸ ꓢꓴ ꓥ꓾ ꓓꓵꓽ ꓙꓽ ꓟꓽ ꓗꓴꓸ ꓣꓱꓽ ꓞꓳ ꓟꓶ ꓟꓽ ꓥ꓿ ꓕꓲ ꓠꓬꓲꓽ ꓐꓯ ꓓꓽ ꓓꓳ꓿ ꓪ ꓕꓽ ꓕꓽ ꓐꓯ ꓘꓹ ꓮ ꓖ ꓕꓳ ꓧꓪ ꓡꓰ ꓠꓴ ꓕꓲ ꓕꓳ ꓥ ꓡꓰ ꓔꓳ ꓕꓳ ꓗꓹ ꓠꓬ ꓥꓳ ꓐꓯ ꓠꓬ ꓢꓲ ꓒꓽ ꓡꓰ ꓣꓳ ꓔꓯ ꓛꓲ ꓛꓲ ꓡꓯꓼ ꓛꓲ ꓡ ꓓꓴ ꓥ꓿ ꓗꓪ ꓥ ꓟ ꓑꓶꓸ ꓓꓴ ꓕꓲ ꓧꓪꓹ ꓠꓬꓲꓽ ꓧꓪ ꓐꓯ ꓖꓶˍ ꓟꓲ ꓟꓽ ꓠ ꓠꓹ ꓠꓬ ꓥꓪ ꓐꓯ ꓠ ꓔ ꓟ ꓐꓯ ꓦꓳ꓿ ꓖꓳ ꓖꓶ ꓠꓴ ꓔꓯ ꓓꓻ ꓥꓪ ꓮ ꓟꓶ ꓚꓴꓸ ꓠꓯ ꓥꓪ ꓠꓬꓲꓸ ꓟꓬ ꓚꓴꓸ ꓟꓽ ꓐꓯ ꓘꓹ꓿ ꓪꓴꓸ ꓡꓰ ꓖꓶ ꓣꓳ ꓕꓲ ꓠꓲꓹ ꓕꓲ ꓧꓪ ꓠꓲꓹ ꓟ ꓕꓲ ꓟ ꓩꓴ ꓡꓯ ꓟ ꓐꓯ ꓠꓴ ꓟ ꓕꓱ ꓡꓱ ꓐꓯ ꓖꓶ ꓟꓽ ꓙꓽ ꓜꓲꓼˍ ꓟ ꓗꓪ ꓟꓸ ꓡꓯꓽ ꓟꓲ ꓒꓳꓹ ꓖꓬ ꓟ ꓗꓪ ꓥ ꓪ꓿ ꓖꓳ ꓟ ꓡꓰ ꓟꓽ ꓞꓲ ꓮ ꓟꓶ ꓕꓲ ꓟ ꓬꓰ-ꓢꓴ ꓔꓯ ꓝꓸ ꓟꓶ ꓡꓰˍ ꓟ ꓬꓳ-ꓦ ꓕꓳ ꓶ 3 ꓕꓱ 16 ꓝꓲꓸ ꓗꓪ ꓠꓬ ꓮꓽ ꓟ ꓥ ꓟꓲ ꓬꓲ ꓔꓯ ꓙꓵꓻ ꓠꓬ ꓕꓲ ꓞꓲꓼ ꓕꓲ ꓑ ꓟ ꓢꓯꓼ ꓟꓬ ꓟꓶˍ ꓥ ꓐꓰ ꓣꓳ ꓔꓯ ꓐꓯ ꓖꓶ ꓡ ꓗꓷꓳ꓿ ꓖꓳ ꓠꓬꓲ ꓬꓲ-ꓩꓴ-ꓢꓳ 2 ꓕꓱ 8 ꓝꓲꓸ 9 ꓝꓲꓸ ꓗꓪ ꓠꓬ ꓢꓯꓼ ꓟꓬ ꓝꓸ ꓟꓶˍ ꓟ ꓠꓬ ꓚꓲ ꓛꓬ ꓟꓲꓽ ꓬꓰˍ ꓟ ꓗꓪ ꓐꓰ ꓟꓽ ꓥ꓾ ꓣꓱꓽ ꓛꓰ ꓗꓪ ꓐꓰ ꓙꓵꓻ ꓠꓲꓹ ꓑꓶꓸ ꓓꓴ ꓮꓽ ꓔꓳ ꓔꓳ ꓖꓶ ꓡ ꓟ ꓢꓯꓼ ꓟꓬ ꓕꓱ ꓟ ꓥ꓿ ꓠꓴ ꓢꓯꓼ ꓕꓵꓼ ꓢꓲ ꓪꓴꓸ ꓫꓵꓽ ꓟꓽ ꓥ꓿ ꓮꓽ ꓔꓳ ꓔꓳ ꓪꓴ-ꓢ ꓡꓰ ꓣꓱꓽ ꓛꓰ ꓗꓪ ꓐꓰ ꓟꓶ ꓟꓽ ꓒꓵꓽ ꓢꓴ ꓔꓯ ꓕꓲ ꓪꓴꓻ ꓕꓲ ꓘꓴꓸ ꓖꓶ ꓩꓴ ꓡ ꓪ꓿ ꓠꓬꓲꓸ ꓟꓲ ꓣꓳ ꓜꓳꓻ ꓔꓯ ꓗꓪ ꓓꓵꓽ ꓙꓽ ꓟꓶ ꓟꓶˍ ꓐꓯ ꓠꓲ ꓒꓴ ꓟ ꓕꓲ ꓡ ꓛꓲ ꓮꓽ ꓔꓳ ꓔꓳ ꓥ ꓥ ꓟꓶ ꓥ ꓡ ꓡ ꓢꓲ ꓠꓲ ꓙꓳ ꓙꓳ ꓠꓴ ꓥ꓿ ꓕꓱ ꓗꓪ ꓡ ꓞꓳ ꓕꓲ ꓣꓳ ꓔꓯ ꓥ ꓮ ꓡꓲ ꓕꓲ ꓣꓳ ꓔꓯ ꓐꓯ ꓖꓶ ꓠꓴ ꓔꓯ ꓠꓬ ꓗꓪ ꓚꓳ ꓪ ꓔꓲ ꓠꓲ ꓖꓶ ꓩꓴ ꓡ ꓣꓳ ꓒꓴ ꓕꓲ ꓡ ꓐꓯ ꓡ ꓐꓯ ꓥ ꓔꓯ ꓖꓶ ꓡ ꓚꓬ ꓐꓯ ꓥ ꓑ ꓢ ꓡꓰ ꓡ ꓖꓶ ꓡ ꓟꓽ ꓢꓲ ꓕꓲ ꓡ ꓠꓹ ꓕ ꓟꓽ ꓟꓳꓻ ꓚꓳ ꓬꓰ ꓔꓲ ꓟ ꓮ ꓠꓽ ꓕꓲ ꓫꓵꓽ ꓠꓽ ꓮ ꓐꓯ ꓠꓲ ꓟꓳ ꓫꓸ ꓟꓴ ꓡꓰ ꓐꓯ ꓟꓽ ꓗꓴꓸ ꓡ ꓓꓴ ꓥ꓿ ꓪꓴ-ꓢ ꓬꓲ ꓢꓯꓼ ꓟꓬ ꓟ ꓠꓬ ꓪꓴꓸ ꓡꓰ ꓔꓳꓸ ꓬꓰ ꓠꓯ ꓞꓳ ꓤ ꓟꓲ ꓠꓯ ꓞꓳ ꓤ ꓟ ꓔꓯ ꓔꓯꓹ ꓔꓯꓹ ꓟꓶ ꓔꓯꓹ ꓔ ꓢꓲ ꓟ ꓫꓵꓸ ꓟꓽ ꓥ ꓟ ꓔꓯ ꓟꓴꓽ ꓗꓪ ꓟꓲ ꓠꓯ ꓚꓰꓼ ꓢꓴ ꓪꓴ-ꓢ ꓤ ꓔꓲ ꓢꓯꓼ ꓟꓬ ꓟ ꓠꓬ ꓕꓱ ꓠꓬꓲ ꓠꓴ ꓒꓴ ꓬꓲ ꓡ ꓬꓲ ꓦ ꓡ ꓢꓲ ꓟꓽ ꓞꓲ ꓚꓰꓼ ꓢꓴ ꓫꓵꓻ ꓟꓽ ꓗꓴꓸ ꓟ ꓢꓯꓼ ꓟꓬ ꓢꓲ ꓒꓽ ꓟ ꓢꓯꓼ ꓟꓬ ꓕꓱ ꓡꓱ ꓖꓶ ꓡ ꓕꓽ ꓮ ꓠꓬꓲ ꓛꓲ ꓪꓴꓽ ꓖꓶ ꓥ꓿ ꓳꓸ ꓟ ꓠꓬ ꓠꓴ ꓟꓶ ꓠꓲꓹ ꓟꓶ ꓟꓽ ꓒꓵꓽ ꓟꓶ ꓟꓽ ꓒꓵꓽ ꓥ ꓟꓲ ꓮꓽ ꓓꓯ ꓣꓱꓽ ꓛꓰ ꓗꓪ ꓐꓰ ꓡꓯꓼ ꓫꓴ ꓢꓯꓼ ꓟꓬ ꓝꓸ ꓟ ꓖꓶˍ ꓥꓳ ꓐꓯ ꓓꓽ ꓠꓽ ꓣꓳ ꓠꓯꓹ ꓬꓲ ꓜꓲ ꓐꓰ ꓘꓳ ꓣꓴ ꓤ ꓠꓽ ꓔ꓿ ꓖꓳ ꓡꓱ ꓥ ꓟꓲ ꓕꓱ ꓟ ꓔꓯ ꓟꓽ ꓙꓽ ꓜꓲꓼ ꓢꓲ ꓠꓬꓲ ꓬꓰ-ꓢꓴ ꓔꓯ ꓥ ꓝꓸ ꓦꓴ ꓥ ꓖꓶ ꓙꓲ ꓦ ꓥ ꓥ ꓙꓲ ꓠꓬꓹ ꓥ ꓐꓯ ꓥ ꓟꓲ ꓬꓳ-ꓦ ꓕꓳ ꓶ 15 ꓕꓱ 1 ꓝꓲꓸ 2 ꓝꓲꓸ ꓗꓪ ꓡꓳꓸ ꓠꓬꓲ ꓡꓯ꓿ ꓥꓪ ꓠꓽ ꓛꓱꓼ ꓡꓱꓼ ꓚ ꓚꓵ ꓥ ꓡꓳ꓿ ꓥꓪ ꓐꓹ ꓐ ꓠꓬ ꓐꓱ ꓫꓬꓹ ꓡꓲ ꓢꓴ ꓥ ꓡꓳ꓿ ꓥꓪ ꓔꓯ ꓠꓳꓽ ꓞꓹ ꓢꓲ ꓬꓲ ꓢꓶꓽ ꓟꓽ ꓓꓵˍ ꓟ ꓡꓯꓼ ꓗꓸ ꓥ ꓕ ꓑꓳꓸ ꓔꓯ ꓬꓲ ꓡꓰ ꓧꓳꓽ ꓩꓴ ꓗꓷˍ ꓥꓳ꓿ ꓬꓲ ꓢꓶꓽ ꓓꓵˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓵꓽ ꓡ ꓠꓹ ꓟ ꓬꓲ ꓡꓰ ꓫꓬꓹ ꓡꓲ ꓖꓶˍ ꓥꓳ꓿ ꓕꓱ ꓗꓪ ꓡꓰ ꓐꓯˍ ꓡ꓿ ꓦ ꓠꓽ ꓦ ꓡꓱ ꓔ ꓥꓳ ꓥ ꓪꓴ-ꓢ ꓬꓰ ꓐꓰ ꓬꓰ-ꓢꓴ ꓔꓯ ꓙꓵꓻ ꓔ ꓥꓳ꓿ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲ ꓔ ꓥꓳ꓿ ꓗꓳ ꓡ ꓟ ꓗꓪ ꓣꓳ ꓡꓳꓸ ꓠꓬꓹ ꓕꓯ ꓕꓱ ꓡꓱ ꓡꓳꓸ ꓟꓴ ꓓ ꓥ꓿ ꓮ ꓡꓲ ꓞꓳ ꓟꓳꓽ ꓠꓬ ꓮꓽ ꓠꓱ ꓟꓲ ꓠꓱ ꓕꓽ ꓮꓽ ꓘꓶꓸ ꓙꓽ ꓘꓴ ꓚꓬꓼ ꓥ꓾ ꓙꓱꓽ ꓚꓬꓼ ꓥ꓾ ꓑꓲ ꓚꓬꓼ ꓥ꓿ ꓮꓸ ꓫꓵ ꓖꓶ ꓠꓲ ꓕꓱ ꓟꓽ ꓙꓲꓽ ꓙꓳ ꓫꓵꓽ ꓪꓴ-ꓢ ꓤ ꓠꓱ ꓕꓱ ꓟꓽ ꓒꓲꓸ ꓡꓳ ꓫꓬꓼ ꓮꓽ ꓘꓶꓸ ꓕꓱ ꓚꓬꓼ꓿ ꓞꓲ ꓘꓳ ꓙꓲ ꓦ ꓡꓱˍ ꓥ ꓟꓲ ꓖꓳ ꓟ ꓡꓶꓸ ꓟꓽ ꓓ꓿ ꓟꓸ ꓟꓲ ꓢꓴ ꓟꓳ꓾ ꓟꓽ ꓫꓵꓻ ꓤ ꓛꓲ ꓟꓳ꓿ ꓮ ꓡꓲ ꓠꓽ ꓡꓰ ꓮꓽ ꓘꓶꓸ ꓐꓯ ꓘꓴˍ ꓥ꓾ ꓥ ꓠꓴꓽ ꓠꓹ ꓐꓯ ꓖꓴ ꓐꓯ ꓟꓽ ꓘꓴ ꓪ ꓞꓳ ꓟꓳꓽ ꓠꓲ ꓐꓯ ꓓꓽ ꓥ꓿ ꓮ ꓡꓲ ꓮ ꓡꓲ ꓮꓽ ꓘꓶꓸ ꓓꓳ ꓡꓳꓹ ꓫꓬ ꓠꓯ ꓪꓴ-ꓢ ꓠꓲꓹ ꓡꓶꓽ ꓟꓽ ꓥꓳ ꓫꓵꓽ꓿ ꓳ ꓡꓲ ꓫꓵꓽ ꓡꓶꓸ ꓟꓽ ꓓ꓿ ꓡ ꓞꓳ ꓡꓱ ꓫꓱꓽ ꓟ ꓡꓶꓸ ꓟꓽ ꓓ꓿ ꓮ ꓡꓲ ꓥ ꓟꓲ ꓧꓶꓸ ꓕꓯ ꓮ ꓡꓲ ꓥ ꓠꓬ ꓖꓳ ꓡꓱ ꓪꓽ ꓘꓴ ꓝꓲꓸ ꓪꓽ ꓘꓴ ꓬꓰ ꓫꓱꓸ ꓖꓶ ꓐꓯ ꓫꓱꓸ ꓖꓶ꓿ ꓳ ꓡꓲ ꓥ ꓟꓲ ꓣꓳ ꓠꓯꓸꓼ ꓗꓪ ꓔꓳꓹ ꓜꓳꓽ ꓡ ꓟ ꓦꓬꓼ ꓠꓬꓲ ꓗꓪ ꓕꓱ ꓟ ꓠꓽ ꓠꓲ ꓮꓽ ꓠꓲꓹ ꓫꓵ ꓠꓲꓹ ꓪꓴ-ꓢ ꓠꓲꓹ ꓡꓶꓽ ꓗꓪ ꓟꓽ ꓧꓳꓽ ꓟ ꓔꓲ ꓓꓳ ꓡ ꓪ꓿ ꓮꓸ ꓫꓵ ꓟꓽ ꓔꓳꓹ ꓜꓳꓽ ꓕꓯ ꓪꓵꓹ ꓡꓱꓼ ꓡꓱ ꓔꓲ ꓐꓬ ꓥꓳ ꓡꓯ ꓥ ꓐꓬ ꓥꓳ ꓡꓯ꓿ ꓖꓳ ꓗꓷ ꓑ ꓦ ꓕꓲ ꓟ ꓫꓵꓽ ꓪꓴ ꓕꓲ ꓟ ꓑ ꓔꓳꓹ ꓜꓳꓽ ꓡ ꓠꓽ ꓮꓽ ꓢꓳꓸ ꓡꓰ ꓡꓽ ꓞꓳ ꓡꓱ ꓟ ꓔꓶ ꓔꓴ ꓡ ꓪ꓿ ꓕꓱ ꓡꓱ ꓔ ꓕꓽ ꓬꓰ-ꓢꓴ ꓔꓯ ꓝꓸ ꓟꓶ ꓡꓰꓳ꓾ ꓙꓵꓻ ꓦ ꓪ꓾ ꓖꓳ ꓓꓱ ꓔꓲꓹ ꓗꓷ ꓪ꓾ ꓢꓯꓼ ꓟꓬ ꓝꓸ ꓟꓶ ꓡꓰꓳ꓾ ꓠꓴ ꓓꓵꓽ ꓙꓽˍ ꓥ ꓟꓲ ꓬꓰ-ꓢꓴ ꓠꓬ ꓡꓰ ꓐꓯˍ꓾ ꓬꓲ ꓢꓶꓽ ꓟꓽ ꓓꓱꓼˍ ꓟ ꓡꓯꓼ ꓗꓸ ꓠꓲꓹ ꓠꓬ ꓓꓶꓽ ꓩꓴ ꓗꓷˍ ꓥ ꓙꓳ꓿ ꓬꓲ ꓢꓶꓽ ꓟꓽ ꓓꓱꓼ ꓐꓯˍ ꓟ ꓠꓽ ꓠꓲ ꓠꓲꓹ ꓟ ꓟꓽ ꓡꓶꓸ ꓓꓳ ꓡ ꓟ꓾ ꓠꓲꓹ ꓟ ꓕꓱ ꓟ ꓗꓪ ꓠꓲꓹ ꓟ ꓩꓴˍ ꓟ ꓠꓬ ꓠꓲꓹ ꓟ ꓠꓴꓽ ꓡ꓾ ꓠꓲꓹ ꓟ ꓓꓴ ꓓꓴ ꓗꓹ ꓟ ꓠꓬ ꓕꓲ ꓫꓵꓽ ꓫꓵꓽ ꓡ꓾ ꓠꓲꓹ ꓟ ꓟꓽ ꓙꓲˍ ꓟ ꓠꓬ ꓙꓲ ꓡ꓾ ꓫꓱꓸ ꓤ ꓠꓲꓹ ꓟꓽ ꓙꓳˍ ꓟ ꓠꓬ ꓫꓱꓸ ꓤ ꓠꓲꓹ ꓙꓳ ꓡ꓾ ꓖꓽ ꓖꓶ ꓠꓲꓹ ꓟꓽ ꓙꓳˍ ꓟ ꓠꓬ ꓖꓽ ꓖꓶ ꓠꓲꓹ ꓙꓳ ꓡ ꓟ ꓠꓬ ꓬꓲ ꓢꓶꓽ ꓓꓱꓼˍ ꓟ ꓐꓯˍ ꓟ ꓠꓬ ꓕꓱ ꓫꓵꓽ ꓔꓯ ꓐꓯˍ ꓪꓰ꓿ ꓖꓳ ꓡꓱ ꓥ ꓟꓲ ꓬꓲ ꓢꓶꓽ ꓟꓽ ꓓꓱꓼ ꓐꓯ ꓮꓽ ꓠꓲꓹ ꓓꓵ ꓡꓯ꓾ ꓮꓽ ꓠꓲꓹ ꓮꓸ ꓠ ꓞꓲ ꓠꓲꓹ ꓮꓸ ꓠ ꓐꓯ ꓥꓳꓽ ꓟ ꓳ ꓡꓯ ꓕꓲ ꓘꓹ ꓡ ꓪ꓿ ꓬꓲ ꓐꓶꓹ ꓕꓲ ꓟ ꓟꓽ ꓓꓯ ꓡ ꓕꓽ ꓠꓴ ꓠꓽ ꓥ ꓠꓽ ꓬꓰ-ꓢꓴ ꓔꓯ ꓙꓵꓻ ꓬꓰ ꓛꓲ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓐꓱ ꓡꓯ ꓮ ꓡꓲ ꓐꓯ ꓠꓽ ꓠꓬꓲ ꓙꓳ ꓡꓳ ꓚꓵ ꓕꓽ ꓫꓬ ꓬꓲ ꓖꓳ ꓓꓶ ꓩꓴ ꓥ ꓥꓳ ꓝꓸ ꓖꓶ ꓓꓶ ꓩꓴ ꓕꓽ ꓬꓲ ꓢꓶꓽ ꓟꓽ ꓓꓱꓼ ꓟ ꓡꓯꓼ ꓗꓸ ꓔꓯ ꓓꓶ ꓩꓴ ꓢꓲ ꓠꓲ ꓙꓳ ꓕꓽ ꓔꓳꓸ ꓛꓳ ꓥꓳ ꓙꓳ꓿ ꓓꓶ ꓩꓴ ꓟ ꓠꓬ ꓧꓪꓽ ꓗꓴ ꓓꓵꓽ ꓫꓵꓽ ꓟ ꓔꓯ ꓟꓲ ꓐꓯ ꓬꓰ ꓬꓲ ꓙꓳ ꓟ ꓫꓵꓻ ꓗꓷ ꓟ ꓪꓴꓸ ꓥ ꓟꓲ ꓬꓲ ꓟꓶꓽ ꓗꓪ ꓐꓯ ꓟꓴ ꓘꓶꓽ ꓢꓲ ꓮꓸ ꓔꓳ ꓗꓪ ꓛꓳ ꓒ ꓥ꓿ ꓖꓳ ꓡꓱ ꓥ ꓟ ꓑꓶꓸ ꓓꓴ ꓬꓰ-ꓢꓴ ꓔꓯ ꓝꓸ ꓟꓶ ꓡꓰꓳ꓾ ꓢꓯꓼ ꓟꓬ ꓠꓬ ꓥꓪ ꓟꓶ ꓡꓰꓳ꓾ ꓠꓴ ꓓꓵꓽ ꓙꓽˍ ꓡ꓿ ꓢꓯꓼ ꓟꓬ ꓝꓸ ꓟꓶˍ ꓟ ꓕꓱ ꓟ ꓠꓽ ꓠꓴ ꓮꓽ ꓙꓳ ꓬꓰ-ꓢꓴˍ ꓐꓰ ꓮ ꓕꓯꓽ ꓟꓲ ꓕꓱ ꓡꓱ ꓝꓸ ꓡꓯꓽ ꓘꓳ ꓔꓬ ꓟ ꓕꓱ ꓟ ꓠꓬ ꓢꓯꓼ ꓟꓬ ꓝꓸ ꓟꓶ꓿ ꓠꓬꓲꓸ ꓟꓲ ꓣꓳꓽ ꓙꓵꓽ ꓞꓳ ꓗꓷ ꓢꓯꓼ ꓟꓬ ꓝꓸ ꓟꓶ ꓫꓵꓽ ꓥꓳ꓿ ꓖꓳ ꓡꓱ ꓥ ꓟꓲ ꓢꓯꓼ ꓟꓬ ꓝꓸ ꓟꓶ ꓔꓬ ꓥ ꓟꓲ ꓟꓽ ꓑꓶꓸ ꓡꓰ ꓢꓰꓽ ꓟ ꓑꓶꓸ ꓓꓴ ꓠꓬꓲꓸ ꓗꓪ ꓙ ꓟꓳ ꓘꓶꓽ ꓗꓪ ꓠꓬꓲꓸ ꓛꓲ ꓝꓲ ꓠ ꓔꓳꓸ ꓫꓬꓼ ꓠꓯ ꓫꓬꓹ ꓗꓪ ꓛꓲ ꓙꓵꓻ ꓠꓲꓹ ꓙꓳ ꓕꓽ ꓢꓲ ꓠꓲ ꓓꓻ ꓫꓵꓽ ꓠꓯ ꓢꓯꓼ ꓟꓬ ꓟ ꓠꓴ ꓔꓯ ꓡꓳꓸ ꓡꓳꓸ ꓖꓶˍ ꓠꓲ ꓔꓯꓹ ꓗꓽ ꓙꓰ ꓐꓰ ꓡꓳꓸ ꓡꓰ ꓐꓰ ꓠꓴ ꓦꓬꓼ ꓟꓯꓼ ꓗꓽ ꓙꓰ ꓪꓴ-ꓢ ꓟꓽ ꓐꓯ ꓡꓯ꓿ ꓠꓬꓲ ꓮ ꓕꓯꓽ ꓥ ꓟꓬ ꓮꓸ ꓔꓳꓸ ꓙ ꓕꓱ ꓟ ꓙꓳ ꓚꓬ ꓪꓽ ꓔꓽ ꓗꓪ ꓝꓸ ꓔ ꓟ ꓡꓰ ꓐꓰ ꓙꓵꓽ ꓚꓰꓽ ꓟ ꓪꓴꓸ ꓕꓽ ꓢꓲ ꓠꓲ ꓕꓲ ꓗꓪ ꓡꓻ ꓟ ꓡꓰ ꓐꓰ ꓢꓯꓼ ꓟꓬ ꓢꓲ ꓒꓽ ꓬꓰ-ꓢꓴ ꓔꓯ ꓠꓬ ꓟꓽ ꓠꓽ ꓠ ꓪꓽ ꓘꓴ ꓐꓯ ꓠꓴ ꓠꓬ ꓪꓴꓸ ꓟꓽ ꓪꓴꓸ ꓠꓬꓲ ꓐꓯ ꓥ꓿ ꓖꓳ ꓡꓱ ꓠꓬꓲ ꓮ ꓕꓯꓽ ꓟꓲ ꓢꓲ ꓒꓽ ꓐꓰ ꓙꓻ ꓡꓰ ꓧꓪ ꓬꓰ ꓮ ꓕꓯꓽ ꓐꓰ ꓕꓱ ꓡꓱ ꓠꓳꓽ ꓞꓹ ꓕꓽ ꓠꓽ ꓮ ꓕꓯꓽ ꓫꓵꓻ ꓡꓲ ꓫꓵ ꓢꓯꓼ ꓟꓬ ꓝꓸ ꓟꓶ ꓓꓴ ꓕꓲ ꓥ ꓪ꓿ ꓖꓳ ꓡꓱ ꓥ ꓟ ꓑꓶꓸ ꓓꓴ ꓠꓴ ꓠꓽ ꓝꓸ ꓟꓶ ꓡꓰꓳ ꓐꓯ ꓢꓲ ꓦ ꓦ ꓐꓰ ꓔꓯꓹ ꓔꓯꓹ ꓟꓶ ꓔꓯꓹ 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 ꓠꓬ ꓥꓳ ꓐꓯ ꓥꓳ ꓐꓯ ꓠꓽ ꓠꓲ ꓮꓸ ꓫꓵ ꓗꓹ ꓡ ꓬꓲ ꓖꓳ ꓗꓷ ꓡꓰ ꓘꓴ ꓥ꓿ ꓟ-ꓕꓲ 7 ꓕꓱ 21 ꓝꓲꓸ ꓗꓪ ꓡꓳꓸ ꓠꓬꓹ ꓕꓯ ꓥꓪ ꓔꓯ ꓢꓲ ꓒꓽꓳ ꓢꓲ ꓒꓽꓳ ꓐꓰ ꓠꓴ ꓮ ꓟꓬ ꓘꓴ ꓗꓪ ꓥ ꓟꓲ ꓟꓴꓽ ꓗꓪ ꓗꓪ ꓟ ꓐꓹ ꓐ ꓠꓲꓹ ꓡꓶꓽ ꓒꓵꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓꓻ ꓥ꓿ ꓐꓹ ꓐ ꓠꓲꓹ ꓡꓶꓽ ꓠꓬ ꓢꓲꓽ ꓫꓬ ꓕꓳ ꓶ ꓗꓪ ꓠ ꓠꓹ ꓔꓬ ꓟ ꓐꓯ ꓘꓶꓽ ꓕꓱ ꓟ ꓣꓳ ꓛꓳ ꓙꓰ ꓣꓳ ꓠꓲꓹ ꓟ ꓡꓶꓸ ꓙ ꓟ ꓥ ꓪ꓿ ꓬꓲ ꓟꓶ ꓕꓲ ꓘꓶꓽ ꓗꓪ ꓬꓲ ꓟꓶ ꓕꓲ ꓘꓶꓽ ꓗꓪ ꓡꓳꓸ ꓠꓬ ꓕꓯ ꓬꓲ-ꓫꓲ-ꓚꓰ ꓕꓳ ꓶ 18 ꓕꓱ 24 ꓗꓪ ꓬꓲ-ꓫꓲ-ꓚꓰ 18 ꓕꓱ 24 ꓝꓲ 26 ꓗꓪ ꓛꓲ ꓖꓳ ꓡꓱ ꓥ ꓟꓲ ꓙꓵꓻ ꓫꓬꓹ ꓢꓴ ꓕꓲ ꓣꓳ ꓠꓬ ꓬꓲ ꓙꓵꓻ ꓫꓬꓹ ꓟ ꓚꓱꓹ ꓗꓪ ꓐꓰ ꓒꓳꓹ ꓙꓰ ꓢꓲ ꓞꓳ ꓥꓶ ꓬꓰˍ ꓟ ꓞꓳ ꓥꓶ ꓬꓰˍ ꓟ ꓠꓲꓹ ꓒꓳꓹ ꓡꓳ ꓫꓵꓽ ꓬꓰ ꓙꓰ ꓐꓷˍ ꓠꓬ ꓬꓲ ꓠꓽ ꓢꓯꓸ ꓔꓬ ꓟꓶ ꓟꓽ ꓓ꓿ ꓬꓲ ꓬꓰ ꓗꓷ ꓟ ꓙꓵꓻ ꓫꓬꓹ ꓟ ꓟꓬꓱꓽ ꓕꓲ ꓫꓵꓽ ꓔꓯˍ ꓟꓲ ꓮꓸ ꓫꓵ ꓟꓽ ꓢꓪꓸ ꓖꓶ꓿ ꓬꓲ ꓠꓬ ꓬꓲ ꓝꓴꓲ ꓑꓶꓸ ꓓꓴ ꓫꓸ ꓙꓵˍ ꓥꓳ ꓫꓵꓽˍ ꓥꓳ꓿ ꓖꓳ ꓡꓱ ꓥ ꓟꓲ ꓠꓴ ꓪꓽ ꓡꓰ ꓢꓲ ꓒꓽ ꓬꓰˍ ꓟ ꓠꓬ ꓟꓽ ꓜꓳꓽ ꓐꓯˍ ꓡꓳ꓿ ꓬꓲ-ꓢꓷ-ꓡꓰ ꓐꓴ ꓠ ꓠꓹ ꓥꓪ ꓬꓰˍ ꓟ ꓠꓬ ꓜꓳꓽˍ ꓡꓳ꓿ ꓟꓽ ꓜꓳꓽ ꓢꓴ ꓟꓽ ꓜꓳꓽˍ ꓟ ꓬꓰ ꓢꓴ ꓠꓬ ꓠꓴ ꓪꓽ ꓥꓳ꓿ ꓙꓵꓻ ꓫꓬꓹ ꓢꓴ ꓕꓲ ꓣꓳ ꓒꓳꓹ ꓙꓰ ꓢꓲ ꓟꓽ ꓙꓲ ꓟꓽ ꓜꓳꓽˍ ꓟ ꓬꓰ ꓙꓰˍ ꓕꓯ ꓬꓲ ꓫꓵꓽˍ ꓠꓬ ꓬꓲ ꓝꓴꓲ ꓑꓶꓸ ꓓꓴ ꓫꓵꓽˍ ꓟ ꓥ ꓡꓳ꓿ ꓖꓳ ꓡꓱ ꓥ ꓟꓲ ꓞꓳ ꓥꓶ ꓕꓲ ꓣꓳ ꓥꓶˍ ꓟ ꓗꓪ ꓐꓰ ꓒꓳꓹ ꓬꓲꓼ ꓡ ꓢꓲ ꓙꓲˍ ꓟ ꓬꓰˍ ꓠꓬ ꓬꓲ ꓠꓽ ꓚꓲꓸ ꓛꓬ ꓢꓯꓼ ꓟꓬ ꓚꓬꓴ ꓟꓶˍ ꓥꓳ꓿ ꓕꓱ ꓗꓪ ꓠꓬ ꓡꓳꓸ ꓠꓬ ꓕꓯ ꓢꓯꓼ ꓟꓬ ꓞꓷꓹ ꓘꓶꓽ ꓟ ꓔꓯ ꓣꓳ ꓚꓲˍ ꓥ꓿ ꓢꓯꓼ ꓟꓬ ꓞꓷꓹ ꓡ ꓓꓴ ꓬꓰˍ ꓕꓯ ꓞꓳ ꓦ ꓐꓰ ꓧꓪꓽ ꓖꓳ ꓓꓱ ꓧꓹ ꓡꓯꓽ ꓧꓪ ꓔꓯ ꓮꓽ ꓘꓶꓹ ꓣꓳ ꓚꓲ꓿ ꓮꓸ ꓫꓵ ꓪꓴꓸ ꓠꓬꓲ ꓧꓶꓸ ꓕꓯ ꓮ ꓠꓬ ꓙꓲˍ ꓟ ꓬꓰˍ ꓥ ꓟꓲ ꓬꓲ ꓟꓶꓽ ꓫꓵꓻ ꓘꓶꓽ ꓗꓪ ꓟꓽ ꓙꓲˍ ꓟ ꓥꓶˍ ꓟ ꓬꓰˍ ꓠꓬ ꓧꓶꓸ ꓕꓯ ꓕꓯ ꓮ ꓠꓬ ꓙꓳˍ ꓡꓰ ꓠꓲ ꓟꓽ ꓢꓪꓸ ꓖꓶ ꓪ꓿ ꓧꓶꓸ ꓕꓯ ꓥꓶˍ ꓟ ꓬꓰˍ ꓥ ꓟꓲ ꓗꓸ ꓠꓯꓸ ꓟꓶꓽ ꓗꓪ ꓙꓲˍ ꓟ ꓬꓰˍ ꓠꓬ ꓙꓲˍ ꓟ ꓔꓲ ꓢꓪꓸ ꓖꓶˍ ꓥꓳ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟ ꓑꓶꓸ ꓓꓴ ꓟ-ꓕꓲ ꓕꓳ ꓶ 7 ꓕꓱ 22 ꓝꓲꓸ ꓗꓪ ꓐꓯ ꓔꓯ ꓢꓲ ꓒꓽꓳ ꓠꓴ ꓟꓲ ꓗꓪ ꓐꓰ ꓠꓲꓽ ꓖꓼ ꓠꓬꓲ ꓪꓽ ꓠꓬꓲˍ ꓟ ꓟꓲꓽ ꓬꓰ ꓠꓬꓲ ꓟꓸ ꓟꓲ ꓖꓶ ꓚ ꓠꓬꓲ ꓮ ꓡꓲ ꓗꓷ ꓡꓰ ꓪꓯ ꓠꓬꓲꓸ ꓟꓲ ꓟꓽ ꓢꓷꓸ ꓗꓷ ꓡꓰ ꓠꓴ ꓟ ꓐꓯ ꓕꓯ ꓥ ꓠꓴ ꓪꓽ ꓔꓯ ꓕꓯ ꓟꓽ ꓢꓷꓸ ꓟ ꓕꓲ ꓟꓳꓽ ꓟꓸ ꓟꓲ ꓟꓸ ꓔꓬ ꓥ ꓟꓲ ꓕꓲ ꓟꓳꓽ ꓟꓷꓽ ꓠꓷꓹ ꓝꓸ ꓔꓬ ꓥ ꓟꓲ ꓕꓲ ꓟꓳꓽ ꓪꓽ ꓠꓬꓲˍ ꓟ ꓠꓻ ꓫꓬꓹ ꓟꓲꓽ ꓬꓰ ꓔꓬ ꓥ ꓟꓲ ꓪꓴ-ꓢ ꓟꓲꓽ ꓕꓲ ꓜꓶꓻ ꓡꓱꓸ ꓢꓯꓼ ꓕꓵꓼ ꓗꓳꓸ ꓡ ꓥ ꓟꓲ ꓬꓲ ꓟꓶꓽ ꓗꓪ ꓢꓲ ꓠꓲ ꓪꓴ-ꓢ ꓙ ꓖꓴ ꓗꓪ ꓐꓰ ꓡꓱꓸ ꓧꓽ ꓙꓰ ꓐꓯ ꓬꓲ ꓖꓳ ꓛꓲ ꓥ ꓠꓴ ꓪꓽ ꓔꓯ ꓕꓯ ꓟꓽ ꓢꓷꓸ ꓕꓱ ꓡꓱ ꓐꓯ ꓡ꓿ ꓖꓳ ꓡꓱ ꓥ ꓟ ꓑꓶꓸ ꓓꓴ ꓣꓳ ꓠꓽ ꓮ ꓡꓲ ꓥ ꓟꓲ ꓔꓶ ꓙꓱꓽ ꓗꓪ ꓛꓲ ꓗꓪ ꓛꓲ ꓡꓳꓹ ꓬꓰ ꓗꓪ ꓛꓲ ꓣꓳ ꓦ ꓡꓱˍ ꓟ ꓠꓬ ꓮ ꓡꓲ ꓥ ꓟꓲ ꓑꓵꓺ ꓖꓰ ꓠ ꓔ ꓢꓲ ꓒꓽ ꓐꓰ ꓟꓽ ꓣꓳ ꓟꓶ ꓡꓰ ꓔ ꓑꓳꓸ ꓣꓳ ꓠꓬ ꓠꓲꓹ ꓟ ꓙꓰ ꓡꓰ ꓓꓴ ꓟꓽ ꓥ꓿ ꓙ ꓖꓴ ꓫꓱꓽˍ ꓟ ꓠꓯꓸꓼ ꓗꓪ ꓛꓲ ꓕꓲ ꓓꓴ ꓙꓳ ꓡꓰ ꓥ ꓟꓲ ꓠꓲꓹ ꓞ ꓔꓴ ꓡ꓾ ꓫꓱꓽ ꓪꓴꓸ ꓙꓰ ꓓꓴ ꓙꓳˍ ꓥ ꓟꓲ ꓠꓲꓹ ꓞ ꓬꓲꓼ ꓡ꓿ ꓕꓱ ꓟ ꓠꓬ ꓣꓳ ꓚꓲ ꓥ꓿ ꓪꓴ-ꓢ ꓤ ꓠꓱ ꓐꓴ ꓐꓱ ꓖꓳ ꓡꓱ ꓠꓬꓲ ꓣꓳ ꓠꓽ ꓮ ꓡꓲ ꓥ ꓟꓲ ꓬꓲ ꓑꓲꓹ ꓬꓲ ꓑꓲꓹ ꓠꓬ ꓬꓲ ꓑꓲꓹ ꓡꓰ ꓛꓱꓼ ꓝꓲ ꓡꓯ꓾ ꓬꓲ ꓖꓳꓽ ꓠꓲ ꓕꓽ ꓗꓷ ꓡꓰ ꓝꓲ ꓡꓯ꓿ ꓣꓳ ꓥꓳ ꓡꓳꓹ ꓔꓬ ꓟ ꓗꓪ ꓦ ꓦ ꓟꓳꓽ ꓕꓽ ꓬꓰ ꓜꓶ ꓜꓶ ꓡꓰ ꓬꓰ ꓢꓲ ꓠꓬꓲ ꓮ ꓡꓲ ꓥ ꓟꓲ ꓢꓲ ꓒꓽ ꓗꓴꓷꓼ ꓠꓯꓸꓼ ꓗꓪ ꓦ ꓡꓱ ꓐꓳ ꓐꓳ ꓣꓳ ꓢꓯꓸ ꓔꓬ ꓕꓯ ꓠꓬ ꓮ ꓡꓲ ꓥ ꓟꓲ ꓣꓳ ꓬꓲ ꓖꓳꓽ ꓟꓽ ꓗꓷ ꓡꓰ꓿ ꓖꓳ ꓡꓱ ꓥ ꓟꓲ ꓟꓽ ꓣꓱꓽ ꓟꓽ ꓟꓯꓼ ꓬꓲ ꓫꓵꓹ ꓙꓵꓽ ꓦ ꓦ ꓟꓳꓽ ꓗꓹ ꓥꓳ ꓐꓯ ꓠꓬ ꓙꓵꓽ ꓗꓷ ꓢꓲ ꓢꓯꓼ ꓟꓬ ꓝꓸ ꓟꓶ ꓐꓯ ꓥ ꓟꓲ ꓬꓲ ꓠꓲ ꓓꓶ ꓩꓴ ꓡ ꓕꓽ ꓬꓲ ꓖꓳꓽ ꓔꓲ ꓗꓷ ꓡ꓿ ꓖꓳ ꓡꓱ ꓟꓽ ꓗꓷ ꓡꓰ ꓠꓹ ꓟ ꓧꓪꓸ ꓛꓲ ꓡꓯ ꓐꓯ ꓘꓶꓽ ꓠꓬ ꓕꓱ ꓗꓪ ꓛꓲ ꓥ ꓪ꓿ ꓪꓽ ꓘꓴˍ ꓠꓲ ꓐꓯ ꓘꓶꓽ ꓬꓲ ꓢꓲ ꓒꓽ ꓠꓴ ꓔꓯ ꓫꓸ ꓟꓳ꓿ ꓠꓬꓲꓸ ꓟꓲ ꓥꓪ ꓠꓴꓽ ꓟꓲ ꓠꓯ ꓗꓪ ꓢꓯꓸ ꓔꓬ ꓕꓯ ꓧꓪꓸ ꓛꓲ ꓙꓲꓽ ꓙꓳˍ ꓟ ꓠꓬ ꓥ ꓠꓴꓽ ꓠꓲꓹ ꓕꓲ ꓪꓴꓽ ꓦ ꓟ ꓪꓴꓽ ꓪꓴꓸ ꓥꓳ ꓐꓰ ꓓꓵꓽ ꓙˍ ꓥ ꓟꓲ ꓫꓸ ꓠꓯ ꓪ ꓠꓬꓲ ꓐꓳꓼ ꓡꓳ ꓪꓴꓽ ꓖꓶ ꓟꓽ ꓪ ꓡ ꓪꓳ ꓫꓵꓽ ꓟꓲ ꓙꓳ ꓠꓸ ꓪꓳ ꓫꓬꓼ ꓐꓷ꓿ ꓖꓳ ꓠꓬꓲ ꓥꓪ ꓠꓴꓽ ꓧꓪꓸ ꓛꓲ ꓠꓹ ꓟ ꓠꓬꓲꓸ ꓟꓲ ꓠꓴ ꓐꓯ ꓘꓶꓽ ꓗꓪ ꓙꓻ ꓡꓯꓽ ꓘꓳ ꓗꓷ ꓕꓯ ꓬꓲ ꓑꓲꓹ ꓟ ꓬꓲ ꓖꓳꓽ ꓗꓷ ꓡꓰ ꓗꓴꓸ ꓥ꓿ ꓮ ꓡꓲ ꓢꓲ ꓗꓷ ꓡꓰˍ ꓥ ꓐꓯˍ ꓟ ꓬꓲ ꓫꓵꓹ ꓙꓲꓽ ꓗꓪ ꓐꓰ ꓮꓽ ꓟꓬꓹ ꓘꓶꓽ ꓗꓪ ꓐꓰ ꓥꓪ ꓠꓴꓽ ꓙꓻ ꓡꓯꓽ ꓘꓳ ꓗꓷꓳ꓿ ꓥꓪ ꓠꓴꓽ ꓕꓲ ꓣꓳ ꓡꓰ ꓕꓲ ꓣꓳ ꓠꓬ ꓧꓪꓸ ꓛꓲꓽ ꓢꓲ ꓠꓬꓲ ꓜ ꓟꓴ ꓢꓲ ꓠꓬꓲ ꓠꓴ ꓟꓲ ꓓꓳꓽ ꓔꓯ ꓛꓲ ꓔꓴ ꓢꓴ ꓥꓪ ꓠꓴꓽ ꓠꓬ ꓦ ꓗꓪ ꓬꓲ ꓑꓲꓹ ꓬꓲ ꓘꓴ ꓣꓴ ꓟꓶ ꓡꓰˍ ꓟ ꓟꓽ ꓙꓲ ꓫꓬ ꓟ ꓒꓵꓽ ꓤ ꓫꓵ ꓤ ꓗꓪ ꓐꓰ ꓟꓴꓽ ꓗꓪ ꓗꓪ ꓛꓳꓽ ꓑꓸ ꓟ ꓗꓪ ꓦ ꓡꓱ ꓐꓳ ꓐꓳ ꓐꓰ ꓑꓸ ꓐ ꓡ ꓠꓹ ꓟ ꓥꓪ ꓠꓴꓽ ꓥꓳ ꓡꓳꓹ ꓟ ꓗꓪ ꓢꓯꓼ ꓪꓽ ꓧꓳꓽ ꓖꓶ ꓙ ꓡꓯ꓿ ꓐꓹ ꓐꓳ ꓥꓪ ꓠꓴꓽ ꓚꓲꓸ ꓛꓬ ꓢꓯꓼ ꓗꓪ ꓐꓰ ꓠꓬ ꓛꓳ ꓟꓽ ꓐ ꓡ꓿ ꓠꓴ ꓢꓲꓽ ꓫꓬ ꓟ ꓦ ꓠꓴ ꓟꓲꓽ ꓠꓴ ꓬꓰ ꓢꓲ ꓠꓴ ꓦ ꓡꓰ ꓥꓪ ꓠꓴꓽ ꓔꓯ ꓧꓳꓽ ꓙ ꓢꓲ ꓠꓬꓲ ꓠꓴ ꓚꓱꓹ ꓗꓪ ꓥꓪ ꓠꓴꓽ ꓠꓬ ꓮꓸ ꓓꓲꓽ ꓠꓲꓹ ꓗꓪ ꓫꓸ ꓟ ꓠꓴ ꓔꓯ ꓠꓲꓹ ꓠꓵ ꓗꓪ ꓟ ꓦ ꓗꓪ ꓬꓲ ꓢꓶꓽ ꓮꓽ ꓘꓶꓸ ꓓꓵꓽ ꓗꓪ ꓟ ꓢꓲ ꓒꓽ ꓠꓴ ꓔꓯ ꓪꓺ ꓜꓲ ꓟꓲ ꓓꓳꓽ ꓖꓶ ꓗꓪ ꓟ ꓮꓸ ꓐꓲꓽ ꓮꓸ ꓟꓲꓽ ꓐꓴ ꓒꓬꓱꓼ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿